ꓮꓽ ꓙꓵ ꓢꓴ ꓔꓯ ꓧꓪꓸ ꓧꓪ꓿ Good morning. ꓠꓲꓹ ꓟꓲ ꓕꓲ ꓐꓱ ꓢꓴ ꓠꓽ ꓠꓲ ꓠꓱꓸ ꓐꓯꓼ ꓕꓲ ꓫꓵꓽ ꓫꓵꓽ ꓬꓰˍ ꓟ ꓗꓪ ꓐꓰ ꓟꓲ ꓠꓯ ꓢꓲꓽ ꓒ ꓐꓴ ꓔꓯ ꓟꓳꓸ ꓙ ꓖꓴ ꓗꓪ ꓔ ꓠ ꓗꓹ ꓟ ꓑꓶꓸ ꓓꓴ ꓠꓲ ꓬꓲ ꓙꓵꓻ ꓠꓬ ꓔꓯ ꓞꓰꓻ ꓢꓴ ꓖꓶ ꓙꓳˍ ꓥꓳ ꓥ꓿ ꓖꓳ ꓡꓱ ꓠꓬꓲ ꓠꓲꓹ ꓟꓲ ꓣꓳ ꓕꓲ ꓗꓪ ꓔꓬ ꓢꓴ ꓥ ꓟꓲ ꓪꓴ-ꓢ ꓦꓲ ꓗꓪ ꓫꓵꓻ ꓡ ꓕꓯ ꓪꓴ-ꓢ ꓔꓯ ꓠꓲꓹ ꓟ ꓟ ꓟꓳꓸ ꓔ ꓢꓲ ꓠꓲ ꓪꓴ-ꓢ ꓔꓯ ꓟꓳꓸ ꓓꓵꓽ ꓙꓽ ꓓꓴ ꓬꓰ ꓡꓯ꓿ ꓠꓲꓹ ꓟꓲ ꓬꓲ ꓫꓵꓼ ꓠꓽ ꓠꓲ ꓖꓳ ꓘꓶꓸ ꓟꓽ ꓥ ꓛꓳꓽ ꓒꓯꓹ ꓐꓴ꓿ ꓖꓳ ꓡꓱ ꓟꓲ ꓢꓲ ꓒꓽ ꓬꓰ-ꓢꓴ ꓡꓰ ꓟꓸ ꓔ ꓟ ꓐꓯ ꓘꓶꓽ ꓗꓪ ꓔꓯ ꓣꓴ ꓢꓲ ꓠꓲ ꓢꓲ ꓒꓽ ꓬꓰ-ꓢꓴ ꓐꓯˍ ꓟ ꓗꓪ ꓐꓰ ꓣꓳ ꓢꓳ ꓟꓶ ꓓꓴ ꓣꓳ ꓧꓪꓸ ꓛꓲꓽ ꓓꓴ ꓢꓷꓸ ꓠꓽ ꓢꓷꓸ ꓔ ꓖꓶ ꓟꓲ ꓡꓲ ꓡꓲ ꓮꓽ ꓗ ꓣꓳ ꓫꓵꓽ ꓖꓶ ꓙꓳˍ꓿ ꓖꓳ ꓡꓱ ꓟꓲ ꓜꓱꓻ ꓒ ꓓꓽ ꓟ ꓕꓲ ꓟ ꓟ ꓮꓽ ꓟꓴ ꓜꓴ ꓕꓱ ꓡꓱ ꓙꓱ ꓠꓬꓹ ꓔ ꓮꓽ ꓘꓶꓸ ꓓꓵꓽ ꓙ ꓟꓶˍ꓿ ꓮ ꓣꓳ ꓟ ꓕꓲ ꓪꓴꓸ ꓕꓲ ꓟ ꓟ ꓔꓯ ꓖꓶ ꓖꓳ ꓡꓱ ꓟꓳꓻ ꓘꓴꓽˍ꓿ ꓪ ꓕꓽ ꓬꓲ ꓡꓺꓳ ꓐꓯ ꓕꓽ ꓠꓽ ꓮꓽ ꓢꓳꓸ ꓡꓰ ꓚꓳ ꓒꓳꓹ ꓕꓲ ꓙꓱ ꓡꓱ ꓙꓱ ꓡ ꓢꓲ ꓠꓲ ꓮ ꓣꓳ ꓟ ꓠꓬꓲ ꓔꓯꓹ ꓖꓬ ꓬꓲ ꓠꓬ ꓢꓶꓽ ꓟ ꓠꓬ ꓧ ꓠ ꓬꓲ ꓔꓯ ꓟꓽ ꓢꓷ꓿ ꓮꓽ ꓘꓶꓸ ꓓꓵꓽ ꓙ ꓟꓶˍ꓿ ꓖꓳ ꓡꓱ ꓟꓲ ꓬꓲ ꓟꓳꓻˍ ꓟ ꓠꓽ ꓠꓲ ꓮꓽ ꓟꓴ ꓗꓪ ꓚꓳ ꓟꓳꓻˍ ꓕꓽ ꓮꓽ ꓟꓬꓹ ꓫꓵꓽ ꓟꓳꓻˍ ꓐꓷ꓿ ꓛꓳꓽ ꓒꓯꓹ ꓐꓴ ꓠꓲꓹ ꓟꓲ ꓥ ꓟꓲ ꓣꓳ ꓜꓱꓻ ꓒ ꓓꓳ ꓡꓯꓼ ꓗꓪ ꓕꓲ ꓑꓹ ꓤ ꓕꓱ ꓡꓰ ꓙꓳˍ ꓪ ꓡꓰ ꓮ ꓔꓯ ꓮꓽ ꓟꓴ ꓖꓰ ꓢꓲ ꓠꓲ ꓮꓽ ꓙꓵ ꓪꓴꓸ ꓓꓵ ꓗꓪ ꓬꓲ ꓫꓱꓹ ꓟ ꓬꓲ ꓟꓳꓻ ꓡꓱꓽ ꓟ ꓬꓲ ꓧꓶꓹ ꓚ ꓟ ꓟꓳꓻ ꓠꓹ ꓟ ꓐꓱ ꓶ ꓓꓵꓽ ꓙ ꓢꓲ ꓠꓬꓲ ꓟꓸ ꓟꓲ ꓕꓲ ꓟ ꓣꓳ ꓕꓱ ꓡꓰ ꓓꓵꓽ ꓙ ꓠꓬꓲ ꓓꓴ ꓬꓰ ꓡꓯ꓿ ꓬꓲ ꓧꓶꓹ ꓚ ꓐꓯ ꓥꓳ ꓐꓯ ꓠꓽ ꓠꓲ ꓬꓰ-ꓢꓴ ꓶꓼ ꓘꓶꓽ ꓫꓱꓹ ꓘꓶꓽ ꓟꓸ ꓟꓲ ꓚ ꓪꓴꓸ ꓔꓴˍ ꓟ ꓐꓯ ꓠ꓿ ꓪ ꓕꓯ ꓬꓰ-ꓢꓴ ꓡꓰ ꓟꓸ ꓟꓲ ꓚ ꓓꓴ ꓟ ꓬꓲ ꓧꓶꓹ ꓚ ꓟ ꓠꓽ ꓠꓲ ꓟ-ꓕꓲ ꓕꓳ ꓶ 4 ꓕꓱ 17 ꓝꓲꓸ ꓗꓪ ꓡꓰ ꓐꓯˍ ꓐꓯ ꓕꓯ ꓠꓬ ꓠꓲꓹ ꓟ ꓡꓶꓸ ꓛꓳꓽ ꓒꓯꓹ ꓐꓴ ꓪꓴ-ꓢ ꓗꓴꓷꓼ ꓛꓲ ꓡꓳ꓿ ꓒ ꓕꓲ ꓠꓶꓽ ꓡꓳ ꓟ ꓠꓴ ꓪꓽ ꓠꓲꓹ ꓟ ꓐꓯ ꓡꓰ ꓡꓶꓸ ꓕꓱ ꓡꓱ ꓐꓱ ꓫꓵꓽ꓿ ꓪꓴꓸ ꓕꓯ ꓮꓽ ꓘꓶꓸ ꓓꓵꓽ ꓙ ꓟꓶ ꓓꓴ ꓟ ꓠꓽ ꓠꓲ ꓬꓰ-ꓢꓴ ꓖꓳ ꓓꓱ ꓔꓲꓹ ꓗꓷꓳ꓿ ꓔꓲꓹ ꓗꓷ ꓕꓯ ꓢ-ꓓꓯ ꓠꓲ ꓜꓻ ꓠꓬꓲ ꓟ ꓕꓲ ꓝꓲꓸ ꓗ ꓡꓰꓳ꓿ ꓖꓳ ꓗꓪ ꓐꓰ ꓡ ꓢꓲ ꓠꓲ ꓮ ꓟꓶ ꓠꓽ ꓠꓲ ꓣꓲ ꓑ ꓣꓷ ꓓꓰ ꓥꓳ ꓐꓯ ꓓꓴ ꓟ ꓛꓲ ꓡ ꓕꓯ ꓬꓲ ꓪꓴꓸ ꓟꓸ ꓟꓲ ꓚ ꓟ ꓠꓬ ꓐꓯ ꓢꓲ ꓟ-ꓕꓲ ꓗꓪ ꓐꓯ ꓔ꓾ ꓟ-ꓕꓲ 4 ꓕꓱ 17 ꓝꓲꓸ ꓗꓪ ꓬꓲ ꓪꓴꓸ ꓟꓸ ꓟꓲ ꓚ ꓓꓴ ꓟ ꓕꓲ ꓘꓶꓽ ꓟ ꓜꓱꓽ ꓢꓲ ꓠꓲ ꓚ ꓪꓴꓸ ꓔꓴˍ ꓙꓳ꓿ ꓕꓲ ꓠꓲꓹ ꓟ ꓡꓶꓸ ꓠꓬꓲ ꓪꓴ-ꓢ ꓗꓴꓷꓼ ꓟ ꓒ ꓕꓲ ꓛꓲ ꓡꓳ꓿ ꓧꓪꓸ ꓛꓲˍ ꓮ ꓠꓲꓹ ꓟ ꓡꓶꓸ ꓐꓯ ꓓꓴ ꓟ ꓔꓯ ꓕꓲ ꓘꓶꓽ ꓤ ꓐꓯ ꓠꓲꓹ ꓫꓵˍ ꓛꓳ ꓒꓯꓹ ꓐꓴ ꓧꓪ ꓒꓴ ꓥꓳ ꓗꓪ ꓣꓲ-ꓒꓯꓸ ꓐꓯˍ꓿ ꓣꓲ-ꓒꓯꓸ ꓐꓯ ꓕꓯ ꓠꓲꓹ ꓟ ꓡꓶꓸ ꓐꓯ ꓥꓳ꓿ ꓳ ꓡꓲ ꓥ ꓖꓶ ꓬꓲ ꓚꓰ ꓟ ꓗꓪ ꓚꓳꓸ ꓠꓬꓲ ꓕꓽ ꓠꓽ ꓠꓲ ꓧꓶꓸ ꓕꓯ ꓓꓵꓽ ꓙ ꓚꓱꓹ ꓟ ꓡꓳ ꓦ ꓢꓲꓽ ꓢꓲ ꓬꓲ ꓫꓵꓼ ꓟ ꓖꓶ ꓕꓲ ꓧꓪꓸ ꓓꓵꓽ ꓙ ꓠꓬꓲ ꓐꓯˍ ꓟ ꓬꓲ ꓟꓸ ꓟꓲ ꓖꓶ ꓒꓶꓻ ꓓꓳ ꓡ ꓠꓹ ꓡꓳ ꓛꓳ ꓒꓯꓹ ꓐꓴ꓿ ꓬꓲ ꓐꓲꓽ ꓟ ꓠꓽ ꓗꓷ ꓔ ꓢꓲ ꓠꓬꓲ ꓬꓲ ꓫꓵꓼ ꓟ ꓥ ꓟꓲ ꓘꓳ ꓣꓴ ꓓꓴ ꓬꓰ ꓡꓯ ꓓꓵꓽ ꓙ ꓡꓯ ꓐꓯˍ ꓟ ꓝꓴꓲ ꓬꓰ ꓗꓷ ꓔ ꓟ ꓥ ꓟꓲ ꓠꓲꓹ ꓟ ꓡꓶꓸ ꓢꓲ ꓠꓽ ꓗꓷ꓿ ꓓꓵꓽ ꓙ ꓚꓱꓹ ꓡꓱ ꓟ ꓥ ꓟꓲ ꓝꓴꓲ ꓟꓽ ꓥ ꓐꓯ ꓖꓶ ꓠꓲ ꓓꓵꓽ ꓙ ꓚꓱꓹ ꓟ ꓛ ꓢꓲ ꓬꓲ ꓫꓵꓼ ꓟ ꓧꓪꓸ ꓛꓲ ꓡꓯ꓿ ꓮ ꓕꓯ ꓢꓲ ꓒꓽ ꓬꓰ-ꓢꓴ ꓠꓲ ꓐꓯ ꓠꓲꓹ ꓫꓵˍ ꓓꓴ ꓟ ꓟꓴꓽ ꓗꓪ ꓗꓴꓷꓼ ꓕꓱ ꓟ ꓠꓽ ꓠꓲ ꓠꓱꓸ ꓐꓯꓼ ꓡꓰ ꓟꓽ ꓔ ꓐꓱ ꓫꓵꓽ ꓟꓲ ꓠꓯ ꓗꓪ ꓬꓲ ꓫꓵꓻ ꓟ ꓡꓰ ꓔ ꓓꓴ ꓟ ꓠꓽ ꓠꓲ ꓮ ꓟꓶ ꓟꓴꓽ ꓗꓪ ꓗꓴꓷꓼ ꓗꓪ ꓜꓱꓽ ꓟꓽ ꓠ꓿ ꓕꓯ ꓟꓵꓽ ꓗꓪ ꓠꓬ ꓧꓪꓸ ꓧꓪ ꓐꓯ ꓕꓽ ꓕꓱ ꓡꓱ ꓐꓯ ꓥꓳ ꓟꓽ ꓥ꓿ ꓮꓽ ꓘꓶꓸ ꓗꓸ ꓘꓳˍ ꓟ ꓘꓳ-ꓪꓲ ꓦꓬꓼ ꓠꓬꓲ ꓗꓪ ꓡꓯꓼ ꓒꓯꓹ ꓧꓪꓸ ꓖꓴ ꓟꓽ ꓓ ꓐꓯ ꓡꓯꓼ ꓧꓪꓸ ꓕꓱ ꓡꓱ ꓐꓯ ꓒꓴ ꓕꓽ ꓮꓽ ꓙꓵ ꓢꓴ ꓔꓯ ꓧꓪꓸ ꓧꓪ ꓐꓯ ꓪꓽ ꓡꓰ ꓗꓹ ꓣꓳ ꓫꓵꓽ꓿ ꓧꓪꓽ ꓒꓴ ꓟꓵꓽ ꓖꓰ ꓢꓴ ꓡꓰ ꓬꓲꓼ ꓠꓬ ꓡꓰ ꓗ ꓡ ꓢꓶ꓿ ꓮꓸ ꓫꓵ ꓬꓰ ꓥ ꓐꓯ ꓡꓳ ꓫꓬ ꓟ ꓠꓴ ꓫꓵꓻ ꓥ ꓫꓵꓻ ꓟꓽ ꓢꓷ ꓔ꓿ ꓬꓰ-ꓢꓴ ꓠꓲ ꓐꓯ ꓠꓲꓹ ꓫꓵˍ ꓓꓴ ꓟ ꓟꓴꓽ ꓗꓪ ꓗꓴꓷꓼ ꓗꓪ ꓠꓬ ꓟꓲ ꓠꓯ ꓫꓵꓻ ꓟ ꓠꓽ ꓟꓽ ꓪꓽ ꓡ ꓟ ꓟꓽ ꓫꓱꓸ ꓧꓪ ꓟ ꓧꓪꓽ ꓒꓴ ꓟꓵꓽ ꓗꓪ ꓠꓴ ꓖꓰ ꓥꓳ ꓐꓯ ꓠꓲꓹ ꓟꓲ ꓕꓯ ꓟꓵꓽ ꓗꓪ ꓔꓬ ꓢꓴ ꓖꓰ ꓠꓬꓲ ꓥꓳ ꓐꓯ ꓠꓯ ꓠꓲ ꓟꓳꓸ ꓓꓳ ꓟ ꓟꓽ ꓥ ꓕꓲ ꓛꓱꓼ ꓡꓰ ꓫꓵꓸ ꓔ ꓐꓯ ꓠꓽ ꓔ ꓬꓲ ꓪꓴꓸ ꓕꓽ ꓥꓪ ꓠꓴꓽ ꓡꓰ ꓕꓲ ꓧꓪꓹ ꓧꓪ ꓖꓳ ꓡꓱ ꓘꓴ ꓜꓲ ꓞꓳ ꓒꓴ ꓔꓯ ꓙꓻ ꓡꓯꓽ ꓧꓪ ꓟ ꓗꓪ ꓙꓰ ꓕꓽ ꓪꓴꓸ ꓡꓰ ꓗ ꓡ ꓐꓷˍ꓿ ꓬꓲ ꓪꓴꓸ ꓠꓬꓲꓽ ꓠꓬꓲ ꓛꓲ ꓟ ꓠꓽ ꓠꓲ ꓟꓳꓻ ꓓꓳ ꓟ ꓫꓵꓸ ꓔ ꓕꓽ ꓙꓬ ꓖꓴ ꓗꓯ ꓟ ꓗꓪ ꓛꓲ ꓡꓳ ꓐꓯ ꓕꓽ ꓡꓯꓼ ꓶꓸ ꓕꓲ ꓖꓴ ꓕꓲ ꓛꓱꓽ ꓢꓲ ꓟꓳꓻ ꓓꓳ ꓟ ꓫꓵꓸ ꓓꓵꓽ ꓬꓲ ꓓꓴ ꓥ꓾ ꓕꓲ ꓛꓱꓽ ꓢꓲ ꓫꓵꓸ ꓓꓵꓽ ꓬꓲ ꓓꓴ ꓥ ꓐꓯ ꓮ ꓮ ꓟꓶ ꓮ ꓗꓷ ꓡ ꓟ ꓠꓱꓸ ꓐꓯꓼ ꓣꓳ ꓟꓶ ꓕꓯ ꓟꓳꓻ ꓓꓳ ꓕꓲ ꓗꓸ ꓗꓸ ꓙꓳˍ ꓐꓯ ꓪꓴꓸ ꓕꓯ ꓕꓯ ꓟꓽ ꓪꓳꓹ ꓕꓱ ꓡꓰ ꓖꓼ ꓖꓰ ꓖꓼ ꓔ꓿ ꓪꓴꓸ ꓡꓰ ꓖꓶ ꓣꓳ ꓢꓲ ꓠꓲ ꓟꓶ ꓕꓯ ꓗꓷ ꓕꓽ ꓠꓽ ꓮ ꓡꓲ ꓕꓲ ꓛꓱꓽ ꓖꓰ ꓔ ꓧꓪ ꓛꓲ ꓟꓽ ꓢꓷꓸ ꓐꓯ ꓠꓲ ꓕꓯ ꓟꓵꓽ ꓠꓲ ꓡꓯꓼ ꓶꓸ ꓕꓲ ꓛꓱꓽ ꓢꓲ ꓠꓲ ꓕꓱ ꓡꓰ ꓖꓬ ꓐꓷ꓿ ꓧꓪ ꓒꓴ ꓟꓵꓽ ꓠꓲ ꓡꓯꓼ ꓘꓳ ꓕꓲ ꓛꓱꓽ ꓗꓪ ꓢꓲ ꓕꓱ ꓡꓰ ꓖꓬ ꓐꓷ꓿ ꓮ ꓕꓽ ꓡꓳ ꓟꓲ ꓟꓵꓽ ꓥ ꓟꓲ ꓡꓯꓼ ꓘꓳ ꓕꓲ ꓛꓱꓽ ꓗꓪ ꓖꓬ ꓐꓷ꓿ ꓠꓴ ꓟꓵꓽ ꓥ ꓟꓵꓽ ꓟꓽ ꓫꓱꓸ ꓡꓯꓽ ꓘꓳ ꓥ꓿ ꓐꓯ ꓠꓲꓹ ꓫꓵˍ ꓓꓴ ꓟ ꓢꓲ ꓒꓽ ꓬꓰ-ꓢꓴ ꓠꓲ ꓐꓯ ꓠꓲꓹ ꓫꓵˍ ꓓꓴ ꓟ ꓠꓲ ꓟꓴꓽ ꓗꓪ ꓗꓴꓷꓼ ꓛꓲ ꓡꓳ꓿ The kingdom of heaven has come ꓐꓱ ꓫꓵ꓿ ꓪꓴꓸ ꓡꓰ ꓠꓲ ꓟꓸ ꓖꓶ ꓓꓴ ꓙꓳˍ ꓥ꓿ ꓬꓰ-ꓢꓴ ꓐꓯ ꓠꓬ ꓐꓹ ꓐ ꓗꓪ ꓐꓰ ꓡ ꓢꓲ ꓠꓬꓲ ꓠꓴ ꓪꓽ ꓔꓯ ꓥꓪ ꓕꓱ ꓡꓰ ꓟꓸ ꓖꓶ ꓡ ꓥꓳ ꓐꓯꓳ ꓫꓵ꓿ ꓐꓹ ꓐ ꓗꓪ ꓐꓰ ꓡ ꓢꓲ ꓠꓴ ꓪꓽ ꓥ ꓟꓲ ꓐꓹ ꓐ ꓔꓬ ꓗꓪ ꓛꓲ ꓠꓹ ꓟ ꓐꓱ ꓮꓽ ꓘꓶꓸ ꓠꓲꓹ ꓫꓵˍ ꓥ꓿ ꓳ ꓡꓱ ꓠꓲ ꓟꓲ ꓠꓯ ꓗꓪ ꓡ ꓢꓲ ꓠꓲ ꓠꓴ ꓪꓽ ꓔꓯ ꓕꓱ ꓡꓱ ꓟꓸ ꓖꓶ ꓡ ꓥꓳ꓿ ꓬꓲ ꓟꓶꓽ ꓬꓲ ꓟꓶꓽ ꓗꓪ ꓠꓽ ꓫꓵꓻ ꓠꓴ ꓔ ꓖꓶ ꓫꓵꓻ ꓙ ꓥꓳ ꓐꓯ ꓕꓲ ꓫꓵꓽ ꓟ꓾ ꓫꓴꓻ ꓠꓴ ꓔ ꓖꓶ ꓫꓴꓻ ꓙ ꓓꓴ ꓥꓳ꓿ ꓚꓲ ꓛꓬ ꓢꓲꓽ ꓗꓪ ꓚꓳ ꓫꓴꓻ ꓠꓴ ꓔ ꓖꓶ ꓫꓴꓻ ꓖꓶ ꓓꓴ ꓥꓳ ꓐꓯꓳ ꓫꓵꓽ꓿ ꓖꓳ ꓡꓯ ꓟꓲ ꓬꓲ ꓪꓴꓸ ꓟꓸ ꓟꓲ ꓚ ꓕꓯ ꓠꓬ ꓬꓲ ꓮꓽ ꓡ ꓢ ꓞꓲ ꓘꓳꓼ ꓛꓲ ꓙꓳ ꓓꓴ ꓟ ꓣꓳ ꓮꓽ ꓙꓵ ꓢꓴ ꓢꓷꓸ ꓔ ꓥꓳ ꓥ꓿ ꓖ ꓡꓯ ꓖ ꓙꓰ ꓗꓪ ꓬꓰ-ꓢꓴ ꓟꓲ ꓠꓯ ꓗꓪ ꓢ ꓘꓳꓼ ꓟꓽ ꓞꓲ ꓞꓲ ꓖꓳ ꓡꓱ ꓟꓸ ꓟꓲ ꓚ ꓗꓷ ꓕꓯ ꓠꓬ ꓬꓲ ꓔꓯ ꓕꓯ ꓔꓶꓸ ꓟ ꓗꓷ ꓡꓰ ꓢꓲ ꓠꓬꓲ ꓫꓵꓻ ꓢꓲ ꓠꓬꓲ ꓢꓯꓸ ꓬꓲꓼ ꓡ ꓓꓴ ꓟ ꓥꓳ꓿ ꓖꓳ ꓡꓱ ꓟꓲ ꓒ ꓪꓴꓸ ꓕꓲ ꓘꓶꓽ ꓟ ꓠꓬ ꓠꓲꓹ ꓟ ꓡꓶꓸ ꓬꓲ ꓫꓵꓼ ꓓꓵꓽ ꓙꓽ ꓐꓯꓳ ꓫꓵꓽ꓿ ꓝꓴꓲ ꓬꓰ ꓟ ꓟꓽ ꓢꓷꓸ ꓕꓯ ꓠꓽ ꓝꓴꓲ ꓗꓪ ꓚꓳ ꓠꓲꓹ ꓟ ꓡꓶꓸ ꓐꓯ ꓓꓴ ꓟ ꓖꓶ ꓐꓯ ꓟꓽ ꓠ ꓠꓹ ꓔꓳ ꓫꓵꓽ꓿ ꓤ ꓠꓱ ꓕꓲ ꓣꓳ ꓔꓯ ꓖꓶ ꓡꓱ ꓥꓳ ꓛꓳ ꓒꓯꓹ ꓐꓳ꓿ ꓠꓲꓹ ꓟ ꓡꓶꓸ ꓐꓯ ꓠꓽ ꓖꓶ ꓥ ꓮꓸ ꓫꓵ ꓕꓲ ꓟ ꓬꓲ ꓛꓬ ꓢꓲ ꓡꓶꓸ ꓐꓯ ꓥ ꓐꓯꓳ ꓫꓵꓽ꓿ ꓳ ꓡꓱ ꓕꓽ ꓬꓰ ꓟ ꓐꓯ ꓠꓲ ꓟꓸ ꓦ ꓕꓽ ꓢꓲ ꓳ ꓡꓱ ꓕꓽ ꓬꓰ ꓥ ꓬꓲ ꓫꓵꓼ ꓕꓲ ꓟ ꓕꓱ ꓡꓱ ꓬꓰ ꓢꓴ ꓡꓯ ꓐꓯ ꓕꓽ ꓢꓲ ꓳ ꓐꓯꓳ ꓫꓵꓽ꓿ ꓖꓳ ꓕꓯ ꓦꓯꓸ ꓑ ꓮꓽ ꓢꓳ ꓐꓯ ꓦ ꓥꓳ ꓡꓰ ꓮꓽ ꓟꓲ ꓐꓯ ꓦ ꓥꓳ ꓡꓰ ꓕꓽ ꓟꓲ ꓞꓲ ꓥ ꓐꓯ ꓓꓴ ꓟ ꓬꓲꓼ ꓠꓬꓲꓸ ꓖꓶ ꓡꓯꓽ ꓘꓳ ꓙꓲˍ꓿ ꓬꓰ-ꓢꓴ ꓠꓲ ꓥ ꓟꓲ ꓡꓯꓽ ꓫꓵ ꓡꓯꓽ ꓫꓵ ꓬꓲꓼ ꓠꓬꓲꓸ ꓖꓶ ꓡ ꓟ ꓙꓳˍ ꓛꓳ ꓒꓯꓹ ꓐꓳ꓿ ꓖꓳ ꓡꓱ ꓠꓬꓲ ꓬꓰ-ꓢꓴ ꓠꓲ ꓐꓯ ꓔ ꓟ ꓠꓽ ꓠꓲ ꓮꓽ ꓟꓯꓹ ꓫꓵꓽ ꓙꓳˍ꓿ ꓟ-ꓕꓲ-ꓕꓳ 7 ꓕꓱ 24 ꓝꓲꓸ ꓗꓪ ꓐꓯ ꓓꓴ ꓟ ꓠꓽ ꓕꓲ ꓐꓯˍ꓿ 24 ꓝꓲꓸ ꓗꓪ ꓖꓳ ꓡꓱ ꓠꓬꓲ ꓮꓽ ꓟ ꓥ ꓟꓲ ꓥꓪ ꓐꓯ ꓘꓶ ꓕꓱ ꓟꓬ ꓟ ꓑ ꓙꓽ ꓢꓲ ꓛꓳ ꓬꓰ ꓢꓴ ꓠꓽ ꓮꓸ ꓫꓵ ꓡꓰ ꓔ ꓡꓳ ꓓꓰ ꓕꓯꓽ ꓢꓲ ꓗꓪ ꓦꓲ ꓫꓬꓹ ꓢꓴ ꓢꓷꓸ ꓠꓲꓹ ꓙꓳ ꓢꓴ ꓕꓲ ꓣꓳ ꓡꓰ ꓐꓰ ꓗꓹ ꓡꓳ꓿ ꓥ ꓕꓱ ꓟ ꓔꓯ ꓥꓳ ꓟ ꓣꓳ ꓠꓱꓸ ꓐꓯ ꓖꓶ ꓑ ꓙꓽ ꓠꓬꓲ ꓥꓳ ꓥ꓿ ꓐꓯ ꓠꓲꓹ ꓫꓵ ꓓꓴ ꓟ ꓑ ꓟꓲ ꓑ ꓙꓽ ꓛꓳ ꓟꓲ ꓛꓳ ꓕꓽ ꓠꓽ ꓠꓲ ꓮꓸ ꓫꓵ ꓡꓰ ꓔ ꓠꓴ ꓪꓽ ꓟꓽ ꓐꓬꓱꓽ ꓙꓲꓹ ꓫꓵꓽ ꓦꓲ ꓗꓪ ꓠꓬꓹ ꓪ ꓓꓴ ꓥꓳ꓿ ꓠꓴ ꓪꓽ ꓠꓬ ꓕꓶꓻ ꓡꓰ ꓥꓳ ꓐꓯ ꓟꓽ ꓬꓲ ꓟꓸ ꓟꓲ ꓕꓱ ꓡꓰ ꓙꓳ ꓐꓷ꓿ ꓖꓳ ꓡꓱ ꓠꓬꓲ ꓦꓯꓸ ꓑꓸ ꓦꓯꓸ ꓑꓸ ꓟꓸ ꓟꓲ ꓟ ꓔꓲ ꓚ ꓩꓴ ꓡ ꓔꓯ ꓬꓲ ꓟꓶ ꓟ-ꓕꓲ-ꓕꓳ ꓶ 7 ꓕꓱ 28 ꓝꓲꓸ ꓗꓪ ꓛꓲ ꓣꓳ꓿ ꓮꓽ ꓢꓳ ꓑ 7 ꓕꓱ 24 ꓝꓲꓸ ꓥ꓿ ꓮ ꓕꓯ ꓦꓲ ꓟ ꓢꓷꓸ ꓠꓲꓹ ꓙꓳ ꓢꓴ ꓮ ꓡꓲ ꓫꓬꓹ ꓔ꓾ ꓢꓷꓸ ꓠꓲꓹ ꓟꓽ ꓙꓳ ꓢꓴ ꓮ ꓡꓲ ꓔ ꓐꓯ ꓟ ꓐꓯ ꓓꓳ ꓐꓯ ꓕꓽ ꓢꓷꓸ ꓠꓲꓹ ꓬꓲ ꓟꓶ ꓗꓪ ꓬꓰ-ꓢꓴ ꓡꓰ ꓕꓱ ꓟꓬ ꓫꓵꓽ ꓟꓸ ꓖꓶˍ ꓟ ꓞꓳ ꓜꓴꓻ ꓠꓬ ꓮꓽ ꓘꓶꓸ ꓓꓵꓽ ꓙ ꓟꓶ ꓡꓰꓳ ꓙꓳ꓿ ꓮ ꓕꓽ ꓡꓰ ꓕꓱ ꓡꓱ ꓫꓬꓼ ꓟꓽ ꓑ ꓙꓽ ꓠꓬꓲ ꓟꓽ ꓐꓯˍ꓿ ꓮ ꓡꓲꓳ ꓐꓯ ꓠꓬ ꓬꓲ ꓡꓰ ꓬꓲ ꓪꓽ ꓔꓯ ꓟꓸ ꓖꓶˍ ꓟ ꓠꓬ ꓙꓵꓽ ꓪ ꓚꓳ ꓚꓳ ꓡꓰ ꓟꓸ ꓖꓶ ꓟ ꓥ ꓢꓲ ꓠꓲ ꓙꓵꓽ ꓗ ꓟꓸ ꓒ ꓐꓴ ꓠꓲ ꓟꓸ ꓖꓶˍ ꓓꓴ ꓟ ꓡꓰ ꓐꓰ ꓟꓽ ꓗꓹ ꓙꓳ꓿ ꓙꓵꓽ ꓗ ꓗꓪ ꓕꓱ ꓡꓱ ꓙꓳˍ ꓐꓯ ꓢꓲ ꓒꓶꓻ ꓟꓸ ꓓꓴ ꓟ ꓕꓲ ꓫꓵꓽ ꓙꓵꓽ ꓗ ꓟ ꓔꓯ ꓟꓽ ꓐꓯ ꓐꓯ ꓕꓱ ꓪꓴ-ꓢ ꓠꓲ ꓕꓱ ꓡꓱ ꓐꓯ ꓥ꓾ ꓪꓴ-ꓢ ꓗꓪ ꓛꓳ ꓥ ꓕꓲ ꓑꓹ ꓢꓲ ꓕꓱ ꓡꓱ ꓠꓴ ꓪꓽ ꓔꓯ ꓫꓵꓽ ꓟꓸ ꓖꓶˍ ꓥꓳ ꓐꓯ ꓕꓽ ꓠꓸ ꓠꓹ ꓢꓴ ꓕꓲ ꓛꓱꓽ ꓗꓪ ꓠꓽ ꓫꓵꓸ ꓫꓵꓸ ꓗꓷ ꓣꓳ ꓟꓽ ꓬꓲ ꓫꓵꓼ ꓙꓳ ꓙꓳ ꓠꓸ ꓑꓳ ꓓꓵꓽ ꓙꓽ ꓖꓶ꓿ ꓮ ꓕꓽ ꓬꓰ-ꓢꓴ ꓠꓲ ꓠꓽ ꓠꓲ ꓗꓪ ꓠꓬꓲ ꓖꓶ ꓟꓽ ꓐꓯ꓿ ꓮ ꓠꓲ ꓟꓳ-ꓫꓲ ꓠꓲ ꓕꓲ ꓡꓰ ꓐꓯ꓾ ꓬꓲ-ꓡꓲ-ꓟꓲ ꓠꓲ ꓕꓲ ꓐꓯ꓾ ꓬꓲ-ꓢ-ꓬ ꓠꓲ ꓕꓲ ꓐꓯ ꓟꓽ ꓐꓯ ꓬꓲ ꓪꓴꓸ ꓔ꓿ ꓗꓸ ꓠꓯꓸ ꓠꓬ ꓐꓯ ꓥꓳ꓿ ꓪꓴꓸ ꓡꓰ ꓐꓯ ꓓꓴ ꓟ ꓕꓱ ꓠꓲꓹ ꓟꓲ ꓐꓲ ꓡꓳ꓿ ꓪꓴꓸ ꓡꓰ ꓐꓯ ꓓꓴ ꓟ ꓕꓱ ꓡꓰ ꓛꓱꓼ ꓡ ꓪ ꓐꓯ ꓓꓴ ꓟ ꓖꓴ ꓟꓴ ꓖꓴ ꓟ ꓠꓬ ꓙꓳ꓿ ꓖꓳ ꓡꓱ ꓬꓲ ꓟꓸ ꓟꓲ ꓚ ꓕꓯ ꓠꓬ ꓬꓲ ꓚꓰ ꓗꓪ ꓛꓳ ꓕꓱ ꓡꓰ ꓚ ꓐꓷ꓿ ꓖꓳ ꓡꓱ ꓠꓬ ꓠꓲꓹ ꓟꓲ ꓐꓯ ꓠꓲꓹ ꓫꓵ ꓟ ꓠꓬ ꓬꓰ-ꓢꓴ ꓶꓼ ꓘꓶꓽ ꓫꓱꓸ ꓘꓶꓽ ꓟꓸ ꓟꓲ ꓕꓱ ꓟ ꓮꓸ ꓫꓵ ꓥ ꓐꓷˍ꓿ ꓮꓽ ꓢꓳ ꓑ ꓕꓱ ꓡꓱ ꓐꓯ ꓥꓳ꓿ 28 ꓝꓲꓸ ꓗꓪ꓾ ꓟ-ꓕꓲ 7 ꓕꓱ 28 ꓝꓲꓸ ꓗꓪ ꓬꓰ-ꓢꓴ ꓡꓰ ꓕꓱ ꓟꓬ ꓫꓵꓽ ꓟꓸ ꓖꓶˍ ꓟ ꓔꓯ ཚོ་ꓜꓴꓻ ꓐꓴ ꓠꓬ ꓮꓽ ꓘꓶꓸ ꓓꓵꓽ ꓙ ꓟꓶ ꓡꓰꓳ ꓙꓳ꓿ ꓕꓲ ꓘꓶꓽ ꓠ ꓠꓬꓲ ꓠꓯ ꓔꓳꓸ ꓫꓵꓽ ꓪꓴ-ꓢ ꓕꓳ ꓶ ꓟꓲ ꓬꓲ ꓔ ꓥ꓿ ꓠꓴ ꓚꓲ ꓛꓲ ꓛꓳꓽ ꓗꓷ ꓕꓱ ꓡꓱ ꓛꓳꓽ ꓠꓬꓲ ꓠꓯ ꓕꓱ ꓟꓬ ꓫꓵꓽ ꓙꓳ꓿ ꓮ ꓡꓯꓼ ꓮ ꓠꓬ ꓫꓵꓽ ꓥ꓿ ꓫꓵꓽ ꓕꓱ ꓟ ꓬꓲ ꓟꓶ ꓕꓱ ꓟꓬ ꓫꓵꓽ ꓐꓯ ꓕꓽ ꓕꓱ ꓟꓬ ꓫꓵꓽ ꓟꓸ ꓖꓶ ꓓꓴ ꓟ ꓮ ꓠꓬ ꓫꓵꓽ ꓟ ꓟꓸ ꓓꓳ ꓦ ꓓꓴ ꓟ ꓔꓯ ꓕꓱ ꓟꓬ ꓫꓵꓽ ꓐꓯ ꓠꓬꓲ ꓣꓳ ꓫꓵꓽ ꓥ꓿ ꓥꓳ ꓡꓰ ꓕꓱ ꓟꓬ ꓫꓵꓽ ꓐꓯ ꓓꓴ ꓟ ꓪ ꓕꓯ ꓦꓲ ꓕꓱ ꓟ ꓚꓳ ꓑꓴ ꓕꓲ ꓝꓲꓸ ꓗꓪ ꓖꓰ ꓕꓯ ꓬꓰ-ꓢꓴ ꓠꓬ ꓪꓽ ꓚꓲ ꓗꓪ ꓐꓰ ꓬꓲꓼ ꓡ ꓕꓯ ཚོ་ꓜꓴꓻ ꓞꓳ ꓟꓯꓼ ꓟꓲ ꓬꓲ ꓔꓯ ꓛꓳ ꓙꓰˍ ꓡꓳ ꓙꓳ꓿ ꓚꓳ ꓑꓴ ꓖꓶ ꓛꓳꓽ ꓠꓴ ꓔ ꓐꓰ ꓡꓰ ꓪꓴ-ꓢ ꓕꓳ ꓶ ꓗꓪ ꓪꓴꓸ ꓕꓲ ꓝꓲꓸ ꓟ ꓕꓲ ꓕꓽ ꓣꓳ ꓐꓱ ꓫꓬ ꓠꓯ ꓬꓰ-ꓢꓴ ꓠꓲ ꓕꓱ ꓟꓬ ꓫꓵꓽ ꓐꓯ ꓓꓴ ꓕꓽ ꓪꓽ ꓚꓲ ꓚꓳ ꓑꓴ ꓬꓯꓼ ꓡꓳ ꓙꓳ꓿ ꓳ ꓐꓯ ꓪꓽ ꓚꓲ ꓗꓪ ꓓꓯ ꓓꓴ ꓟ ꓡꓰ ꓮ ꓡꓲ ꓘꓴˍ ꓥ꓿ ꓐꓯ ꓘꓶ ꓕꓱ ꓟꓬ ꓫꓵꓽ ꓐꓯ ꓓꓴ ꓟ ꓡꓰ ꓮ ꓠꓬ ꓘꓶꓽ ꓐꓯ ꓦ ꓓꓴ ꓟ ꓔꓯ ꓕꓱ ꓟꓬ ꓫꓵꓽ ꓐꓱ ꓫꓬ꓿ ꓳ ꓟ ꓟꓽ ꓢꓷꓸ ꓕꓽ ꓣꓳ ꓐꓱ ꓶ ꓟꓸ ꓟꓲ ꓟꓽ ꓙꓳˍ ꓡꓯ꓿ ꓥ ꓪꓯꓼ ꓥ ꓮꓽ ꓟꓲ ꓕꓽ ꓪꓴꓸ ꓠꓬꓲ ꓘꓶꓽ ꓕꓱ ꓦ ꓓꓴ ꓐꓯ ꓥ ꓠꓴꓽ ꓮꓽ ꓟꓲ ꓕꓽ ꓟꓽ ꓠꓬꓲ ꓪꓴꓸ ꓫꓵꓽ ꓠꓲ ꓟꓽ ꓢꓷꓸ ꓐꓯ ꓓꓴ ꓕꓲ ꓫꓵꓽ ꓟ ꓠꓲ ꓟꓽ ꓥ꓿ ꓬꓰ-ꓢꓴ ꓠꓲ ꓕꓱ ꓟꓬ ꓫꓵꓽ ꓐꓯ ꓕꓽ ꓳ ꓡꓱ ꓐꓯ ꓮꓽ ꓢꓳ ꓑ ꓫꓵꓽ ꓕꓱ ꓟ ꓬꓲ ꓟꓶ ꓚꓳ ꓗ ꓑꓳꓸ ꓗ ꓑꓳꓸ ꓗ ꓑꓳꓸ ꓛꓳ ꓠꓬꓲ ꓕꓽ ꓠꓽ ꓠꓲ ꓮꓸ ꓫꓵ ꓕꓲ ꓟ ꓗꓪ ꓛꓲ ꓡ꓿ ꓟ-ꓕꓲ ꓕꓳ ꓶ 5 ꓕꓱ 1 ꓝꓲꓸ ꓗꓪ ꓛꓲ ꓣꓳ꓿ ꓟ-ꓕꓲ ꓕꓳ ꓶ 5 ꓕꓱ ꓗꓪ ꓮ ꓡꓲ ꓐꓯˍ꓾ ꓪꓴ-ꓢ ꓐꓯ ꓘꓶ ꓢꓪꓸ ꓠꓬꓲ ꓕꓱ ꓡꓱ ꓥꓳ ꓬꓲꓼ ꓤ ꓠꓬꓲ ꓤ ꓐꓴ ꓟꓽ ꓢꓷꓸ ꓔꓳꓸ ꓫꓵꓽ ꓟꓽ ꓥ꓿ ꓪꓴꓸ ꓡꓯ ꓟꓲ ꓜꓱꓻ ꓠꓬ ꓢꓶꓽ ꓟ ꓗꓪ ꓛꓳ ꓛꓳ ꓕꓽ ꓙꓱꓽ ꓘꓴˍ ꓖꓶ ꓕꓲ ꓘꓶꓽ꓾ ꓠꓬꓲꓽ ꓘꓴˍ ꓖꓶ ꓕꓲ ꓘꓶꓽ꓾ ꓮ ꓡꓲ ꓝꓲꓸ ꓮꓽ ꓧꓪꓽ ꓐꓷˍ꓿ ꓕꓱ ꓟꓬ ꓘꓶꓽ ꓐꓯ ꓓꓴ ꓟ ꓠꓽ ꓮ ꓗꓪ ꓚꓳ ꓐꓯ ꓪꓴꓸ ꓔꓴ ꓐꓷˍ ꓐꓯ ꓕꓽ ꓥꓪꓽ ꓕꓱ ꓕꓲ ꓝꓲꓸ ꓗꓪ ꓕꓱ ꓡꓱ ꓐꓯˍ꓿ ꓬꓰ-ꓢꓴ ꓠꓬ ꓞꓳ ꓜꓴꓻ ꓞꓳ ꓟꓯꓼ ꓔꓯ ꓟꓳꓻˍ ꓕꓯ ꓪꓽ ꓚꓲ ꓗꓪ ꓓꓯ ꓬꓰ ꓢꓲ ꓠꓬꓲ ꓠꓬꓲꓸ ꓠꓸ ꓗꓷ ꓠꓬ ꓬꓲ ꓛꓳꓽ ꓒꓯꓹ ꓐꓴ ꓬꓲ ꓔꓬ ꓗꓪ ꓜꓲꓼ ꓡ ꓡꓳ꓿ ꓬꓲ ꓔꓯ ꓛꓳ ꓢꓴ ꓕꓲ ꓜꓴꓻ ꓟ ꓟꓳ꓿ ꓬꓲ ꓠꓬ ꓘꓶꓽ ꓒꓴ ꓢꓲ ꓬꓲ ꓪꓽ ꓔꓯ ꓕꓱ ꓡꓱ ꓟꓸ ꓖꓶˍ ꓡꓳ꓿ ꓳ' ꓟ ꓗꓪ ꓓꓶꓽ ꓚꓲꓸ ꓚ ꓛꓲ ꓫꓬꓼ ꓠꓯ ꓟꓲ ꓟꓲ ꓢꓲ ꓕꓱ ꓡꓱ ꓧꓪ ꓠꓬꓲ ꓧꓪ ꓠꓬꓲ ꓧꓪ ꓠꓬꓲ ꓕꓽ ꓫꓵꓽ ꓕꓱ ꓟ ꓬꓲ ꓟꓶꓽ ꓚꓳ ꓠꓬ ꓥꓪꓽ ꓕꓱ ꓟ ꓬꓲ ꓪꓴꓸ ꓕꓲ ꓝꓲꓸ ꓚꓲꓸ ꓚ ꓛꓲ ꓬꓲ ꓪꓽ꓿ ꓕꓱ ꓟꓬ ꓫꓵꓽ ꓐꓯ ꓓꓴ ꓟ ꓕꓱ ꓟ ꓔꓯ ꓐꓯ ꓐꓷ ꓡꓰ꓾ ꓕꓲ ꓗꓪ ꓚꓳ ꓪꓴꓸ ꓔꓴˍ ꓐꓷ ꓡꓰ꓿ ꓠꓲꓹ ꓟꓲ ꓦ ꓙꓳ ꓢ ꓕꓱ ꓦ ꓙꓳ ꓟ ꓔꓯ ꓣꓳ ꓟꓸ ꓟꓲ ꓠꓬ ꓠ ꓠꓹ ꓖꓴ ꓟꓽ ꓓ꓿ ꓳ ꓡꓱ ꓖꓶ ꓬꓲ ꓧꓶꓹ ꓚ ꓟ ꓕꓱ ꓡꓰ ꓮ ꓔꓯ ꓤ ꓓꓵꓽ ꓙ ꓠꓬꓲ ꓓꓴ ꓬꓰ ꓡꓯ꓿ ꓣꓳ ꓢꓷꓸˍ ꓟ ꓡꓰ ꓐꓰ ꓟ-ꓕꓲ-ꓕꓳ ꓶ 5 ꓕꓱ ꓗꓪ ꓠꓯꓼ ꓠꓲ ꓶꓼ ꓘꓶꓽ ꓫꓱꓹ ꓘꓶꓽ ꓐꓯ ꓢꓲ ꓠꓬꓲ ꓮꓽ ꓟꓬꓹ ꓫꓵꓽ ꓙꓳˍ ꓥ꓿ ꓮ ꓕꓽ ꓕꓲ ꓕꓷˍ ꓠ ꓠꓬ ꓐꓯ ꓠꓲ ꓢꓷꓸ ꓢꓲ ꓟ ꓢꓷꓸ ꓔ꓿ ꓶꓼ ꓘꓶꓽ ꓫꓱꓹ ꓘꓶꓽ ꓟ ꓠꓬ ꓘꓶꓽ ꓙꓳˍ ꓐꓯ ꓕꓯ ꓕꓯꓹ ꓢꓲ ꓟ ꓟꓽ ꓐꓯ ꓢꓳ ꓠꓬꓲ ꓢꓲ ꓟ ꓠꓲ ꓗꓹ ꓐꓯ ꓐ ꓡ꓿ ꓬꓲ ꓚꓰ ꓓꓽ ꓟ ꓦꓰꓼ ꓘꓶꓽ ꓠꓽ ꓠꓲ ꓐꓯ ꓦ ꓐꓷˍ꓿ ꓳ ꓟ ꓓꓰꓽ ꓟꓽ ꓥ ꓠꓱꓸ ꓐꓯ ꓖꓶ ꓙꓳˍ ꓡꓰ ꓖꓶ ꓳ ꓘꓴꓽ ꓐꓳ ꓥ ꓓꓴ ꓟ ꓠꓽ ꓠꓲ ꓦꓰꓼ ꓘꓶꓽ ꓙꓳˍ꓿ ꓶꓼ ꓘꓶꓽ ꓫꓱꓹ ꓘꓶꓽ ꓮ ꓟꓬ ꓘꓶꓽ ꓙꓳˍ꓾ ꓦꓰꓼ ꓘꓶꓽ ꓙꓳˍ ꓡꓳ꓿ ꓮ ꓕꓽ ꓪ ꓟ ꓦꓰꓼ ꓘꓶꓽ ꓟ ꓔꓯ ꓔꓱꓹ ꓠꓬꓲ ꓕꓽ ꓗꓷ ꓡꓰ ꓮꓽ ꓟꓴ ꓗꓪ ꓚꓳ ꓔꓱꓹ ꓠꓬꓲ ꓕꓽ ꓬꓰ-ꓢꓴ ꓠꓲ ꓪꓴꓸ ꓠꓬꓲ ꓫꓵꓽ ꓐꓯ ꓓꓴ ꓟ ꓠꓽ ꓮꓸ ꓫꓵ ꓔꓯ ꓐꓯˍ ꓥ ꓢꓶ ꓠꓬꓲ ꓠꓹ ꓥꓳ ꓐꓯ ꓠꓲ ꓠꓲ ꓕꓲ ꓮ ꓡꓲ ꓕꓲ ꓘꓶꓽ ꓟ ꓖꓶ ꓠꓲ ꓠꓲꓹ ꓟ ꓫꓸ ꓢꓲ ꓠꓽ ꓠꓲ ꓕꓱ ꓡꓱ ꓕꓱ ꓡꓱ ꓥ ꓪ ꓶꓼ ꓙꓳ ꓫꓱꓹ ꓙꓳˍ ꓡꓳ ꓕꓲ ꓘꓶꓽ ꓐꓯ ꓫꓵ꓿ ꓮ ꓐꓶ ꓶꓼ ꓙꓳ ꓫꓱꓹ ꓙꓳ ꓓꓴ ꓟ ꓔꓯ ꓓꓰꓽ ꓖꓯ ꓪꓴꓸ ꓠꓬꓲ ꓘꓶꓽ ꓐꓯ ꓓꓴ ꓙꓳˍ ꓐꓷ ꓡꓯ꓿ ꓪꓴꓸ ꓐꓯ ꓡꓯ ꓮ ꓡꓲ ꓔꓳꓸ ꓫꓵꓽ ꓔꓯ ꓠꓬꓲ ꓠꓹ ꓔ꓿ ꓮ ꓡꓲ ꓔꓳꓸ ꓠꓲ ꓦ ꓗꓪ ꓞꓳ ꓫꓸ ꓥ ꓟ ꓚꓬꓹ ꓟꓶ ꓢꓴ ꓠꓽ ꓶꓼ ꓙꓳ ꓫꓱꓹ ꓙꓳ ꓡ꓿ ꓮ ꓐꓶ ꓖꓯ ꓣꓱꓽ ꓟꓲ ꓠꓯ ꓞꓳ ꓤ ꓪꓴꓸ ꓡꓰ ꓐꓯ ꓟꓽ ꓚꓰꓼ ꓡꓯ ꓖꓯ꓿ ꓠꓲꓹ ꓟ ꓫꓸ ꓔꓳꓸ ꓫꓵꓽ ꓠꓲ ꓫꓸ ꓠꓬꓲ ꓤ ꓪꓴꓸ ꓥ꓿ ꓠꓲꓹ ꓟ ꓕꓽ ꓫꓸ ꓟꓽ ꓢꓲ ꓘꓶꓸ ꓖꓶ ꓧꓪ ꓟ ꓬꓰ-ꓢꓴ ꓠꓲ ꓪꓴꓸ ꓡꓰ ꓐꓯ ꓟꓴꓽ ꓗꓪ ꓗꓴꓷꓼ ꓛꓲ ꓡꓳ ꓠꓸ ꓠꓹ ꓥ꓿ ꓠꓴ ꓪꓽ ꓓꓵꓽ ꓙꓽ ꓚꓱꓹ ꓟ ꓗꓪ ꓚꓳ ꓬꓲ ꓫꓵꓽ ꓓꓵꓽ ꓙꓽ ꓡꓯꓼ ꓐꓯ ꓫꓵꓽ꓿ ꓮ ꓡꓲ ꓙꓽ ꓟꓶ ꓡꓰ ꓐꓯ ꓪꓴ-ꓢ ꓕꓲ ꓒꓳꓹ ꓗꓪ ꓚꓳ ꓠꓬꓲ ꓠꓹ ꓕꓽ ꓕꓱ ꓡꓰ ꓟꓳꓻ ꓡꓰ ꓐꓯ ꓫꓵꓽ꓿ ꓮ ꓡꓲ ꓟꓳꓻ ꓶꓼ ꓙꓳ ꓫꓱꓹ ꓙꓳ ꓙꓳ꓿ ꓟꓲ ꓠꓯ ꓓꓵꓽ ꓙꓽ ꓚꓱꓹ ꓟ ꓗꓪ ꓚꓳ ꓕꓱ ꓡꓰ ꓑ ꓩꓴ ꓡ ꓢꓲ ꓠꓲ ꓪꓴꓸ ꓔꓲ ꓑꓸ ꓪꓽ ꓡꓰ ꓥ꓿ ꓪꓴꓸ ꓡꓰ ꓫꓵꓽ ꓖꓶ ꓮꓽ ꓟꓯꓹ ꓙꓳ ꓐꓷ꓿ ꓬꓰ-ꓢꓴ ꓠꓲ ꓐꓯ ꓠꓲꓹ ꓫꓵ ꓓꓴ ꓟ ꓟꓴꓽ ꓗꓪ ꓗꓴꓷꓼ ꓬꓲ ꓚꓱꓹ ꓟ ꓠꓽ ꓠꓲ ꓣꓳ ꓟꓲ ꓠꓯ ꓞꓳ ꓤ ꓚꓱꓹ ꓔꓯ ꓟꓽ ꓫꓱꓸ ꓫꓵꓽ ꓮꓽ ꓟꓬ ꓙꓳ ꓡ ꓥ꓿ ꓖꓳ ꓕꓯ ꓮ ꓡꓲ ꓗꓷ ꓡꓰ ꓐꓷˍ ꓐꓯ ꓕꓯ ꓦ ꓗꓪ ꓞꓳ ꓫꓸ ꓥ ꓢꓴ ꓟ ꓠꓯꓼ ꓡꓰ ꓬꓲ ꓚꓲ ꓛꓬ ꓖꓶ ꓮ ꓐꓶ ꓥ ꓠꓽ ꓕꓱ ꓡꓰ ꓔ ꓐꓳ ꓐꓯ ꓢꓲ ꓧꓪꓸ ꓛꓲꓽ ꓡ ꓥꓳ ꓐꓯ ꓠꓴ ꓶꓼ ꓙꓳ ꓫꓵꓸ ꓙꓳ ꓐꓱ ꓫꓵꓽ ꓮ ꓡꓲ ꓔ ꓠꓲ ꓥ ꓖꓶ ꓬꓲ ꓐꓶꓹ ꓢꓳ ꓢꓲꓽ ꓠꓴ ꓔ ꓐꓷ ꓢꓯꓼ ꓕꓵꓼ ꓠꓴ ꓔ ꓐꓷ ꓠꓲꓹ ꓟ ꓡꓶꓸ ꓠꓴ ꓔ ꓐꓷ ꓧꓪꓸ ꓛꓲꓽ ꓡ ꓕꓽ ꓪꓴ-ꓢ ꓕꓲ ꓒꓳꓹ ꓗꓪ ꓠꓴ ꓛꓲ ꓕꓽ ꓠꓴ ꓠꓽ ꓶꓼ ꓙꓳ ꓫꓵꓸ ꓙꓳ ꓥꓳ ꓐꓱ ꓫꓬ ꓠꓯ ꓠꓱꓸ ꓐꓯ ꓖꓶ ꓒꓶꓻ ꓓꓴ ꓙꓳ ꓪꓴꓸ ꓟ ꓓꓰꓽ ꓒꓶꓻ ꓫꓵꓽ ꓟꓽ ꓥ꓿ ꓮ ꓠꓽ ꓕꓱ ꓡꓱ ꓕꓲ ꓟ ꓕꓲ ꓟ ꓐꓯ ꓐꓯ ꓠꓲꓹ ꓟꓲ ꓠꓽ ꓡꓰ ꓙꓲ ꓟ ꓔꓯ ꓢꓪꓽ ꓐꓯ ꓠꓯ ꓮ ꓡꓲ ꓗꓷ ꓠꓲ ꓟꓽ ꓖꓴ ꓡ ꓠ ꓔ ꓟꓳ꓿ ꓳ ꓡꓱ ꓠꓲ ꓬꓲ ꓧꓶꓹ ꓚ ꓟ ꓓꓰꓽ ꓐꓯ ꓠꓲ ꓠꓴ ꓪꓽ ꓕꓳ ꓶ ꓙꓳ ꓐꓯ ꓖꓴ ꓡꓰ ꓚ ꓠꓬꓲ ꓓꓴ ꓬꓲ ꓡꓯ꓿ ꓟ-ꓕꓲ ꓕꓳ ꓶ 5 ꓕꓱ ꓠꓲꓹ ꓟꓲ ꓐ ꓡ ꓐꓯ ꓗꓳ ꓑꓳ ꓗꓳ ꓑꓳ ꓖꓴ ꓡꓰ ꓮ ꓡꓲ ꓶ ꓛꓲ ꓠꓬ ꓖꓴ ꓶ ꓕꓱ ꓡꓱ ꓢꓯꓼ ꓕꓲ ꓓꓴ ꓥꓳ ꓥ꓿ ꓬꓲ ꓪꓴꓸ ꓕꓲ ꓘꓶꓽ ꓶꓼ ꓘꓶꓽ ꓫꓱꓹ ꓘꓶꓽ ꓟ ꓦ ꓗꓪ ꓞꓳ ꓫꓸ ꓥ ꓢꓴ ꓠꓽ ꓠꓲ ꓶꓼ ꓙꓳ ꓫꓵꓸ ꓙꓳ ꓙꓳ꓿ ꓠꓬꓲ ꓟ ꓕꓲ ꓟ ꓟ ꓠꓲꓹ ꓥꓳ ꓢꓴ ꓖꓶ ꓠꓲ ꓶꓼ ꓙꓳ ꓫꓵꓸ ꓙꓳ ꓙꓳ꓿ ꓠꓲꓹ ꓟ ꓠꓴꓽ ꓢꓴ ꓖꓶ ꓠꓲ ꓶꓼ ꓙꓳ ꓫꓵꓸ ꓙꓳ ꓡꓳ꓿ ꓖꓶ ꓟꓲ ꓠꓯ ꓞꓳ ꓤ ꓠꓲ ꓐꓯ ꓠꓲꓹ ꓟ ꓟ ꓠꓴꓽ ꓠꓬꓽ ꓜꓲꓼ ꓢꓲ ꓠꓲ ꓛꓳꓽ ꓒꓯꓹ ꓠꓲ ꓢꓲ ꓠꓴ ꓔꓯ ꓢꓲ ꓕꓱ ꓡꓱ ꓕꓯꓼ ꓢꓰꓼ ꓡ ꓥꓳ ꓡꓯ ꓐꓱ ꓫꓵ꓿ ꓠꓴ ꓠꓲꓹ ꓟ ꓟ ꓩꓴ ꓠ ꓔ ꓟ ꓜꓽ ꓘꓹ ꓬꓰ ꓠ ꓔ ꓟ ꓡꓯ ꓧꓪ ꓕꓲ ꓠꓬꓲ ꓙꓳ ꓕꓽ ꓥ ꓟꓽ ꓪꓳꓸ ꓠ ꓠꓹ ꓠꓬ ꓠꓯ ꓕꓲ ꓫꓵꓽ ꓪꓴꓸ ꓓꓵ ꓛꓳ ꓖꓴ ꓟ ꓗꓪ ꓪꓴꓸ ꓗꓪ ꓜꓽ ꓠꓲꓹ ꓟ ꓬꓲ ꓬꓲ ꓪꓴꓸ ꓡꓰ ꓔ ꓐꓴ ꓢꓲ ꓠꓲ ꓦꓯꓸ ꓑꓸ ꓠꓽ ꓓꓶꓽ ꓧꓳꓹ ꓫꓬꓼ ꓠꓯ ꓓꓶꓽ ꓧꓳꓹ ꓕꓽ ꓠꓲ ꓬꓲ ꓒꓽ ꓟ ꓠꓬ ꓮ ꓡꓲ ꓟꓽ ꓐꓯ ꓥ ꓜꓽ ꓓꓻ ꓐꓯ ꓙꓳ ꓗꓷ ꓟ ꓐꓱ ꓫꓵꓽ ꓬꓲ ꓠꓽ ꓮ ꓐꓶ ꓮ ꓡꓲ ꓟꓶ ꓫꓵ ꓠꓲ ꓠꓴ ꓜꓽ ꓟ ꓠꓲ ꓢꓳ ꓜꓽ ꓠꓱ ꓟ ꓔꓯ ꓮ ꓔꓳ ꓔꓳ ꓔꓲ ꓔ ꓓꓴ ꓟ ꓔꓯ ꓓꓻ ꓒ ꓕꓽ ꓐꓯ ꓠꓲ ꓗꓷ ꓜꓽ ꓠꓱ ꓟ ꓔꓯ ꓟꓽ ꓐꓯ ꓟ ꓮꓲ ꓥꓪ ꓕꓲ ꓪꓽ ꓟ ꓠꓬ ꓧꓪ ꓬꓰ ꓠ ꓔ ꓥ꓿ ꓠꓲꓹ ꓟ ꓠꓴꓽ ꓠꓽ ꓟꓽ ꓐꓯ ꓪꓴꓸ ꓘꓴ ꓠꓽ ꓬꓰ-ꓢꓴ ꓠꓬ ꓡꓰ ꓐꓯ ꓠꓲꓹ ꓟ ꓠꓴꓽ ꓢꓴ ꓠꓽ ꓶꓼ ꓙꓳ ꓫꓵꓸ ꓙꓳ ꓡꓳ ꓙꓳ꓿ ꓠꓲꓹ ꓟ ꓠꓴꓽ ꓐꓯ ꓗꓷ ꓞꓳ ꓛꓵꓽ ꓬꓰ ꓐꓱ ꓫꓵꓽ ꓟꓽ ꓥ꓿ ꓧꓪ ꓛꓲ ꓢꓲ ꓪꓴꓸ ꓡꓰ ꓔ ꓐꓯ ꓟꓽ ꓗꓪ ꓥ ꓠꓽ ꓜꓲꓽ ꓢꓲ ꓠꓲ ꓥ ꓔꓶ ꓙꓱꓽ ꓟ ꓠꓲ ꓟꓴꓽ ꓗꓪ ꓕꓯ ꓢ ꓟꓳꓸ ꓦ ꓥ ꓐꓯ ꓢꓲ ꓠꓬꓲ ꓡꓯꓼ ꓫꓵ ꓢꓯꓼ ꓕꓵꓼ ꓡꓰ ꓐꓯ ꓓꓴ ꓟ ꓬꓲ ꓟꓸ ꓟꓲ ꓒꓶꓻ ꓓꓴ ꓙꓳ ꓥ꓿ ꓙꓵꓻ ꓫꓬꓹ ꓟ ꓔꓯ ꓟꓶꓼ ꓢꓲꓼ ꓢꓴ ꓙꓳ꓿ ꓙꓵꓻ ꓫꓬꓹ ꓟ ꓓꓰꓽ ꓗꓷ ꓮꓸ ꓫꓵ ꓗꓹ ꓛꓲ ꓓꓴ ꓟꓽ ꓙꓳ ꓬꓰ ꓗꓷ ꓐꓱ ꓫꓵ꓿ ꓮ ꓟꓶ ꓘꓶ ꓖꓬ ꓐꓯ ꓠꓬꓲ ꓕꓲ ꓖ ꓖ ꓓꓳ ꓫꓵ ꓙꓳ ꓮꓸ ꓫꓵ ꓫꓵ ꓕꓱ ꓡꓱ ꓙꓳ ꓕꓯ ꓠꓲ ꓟꓽ ꓥ꓿ ꓟꓽ ꓙꓵꓻ ꓫꓬꓹ ꓟ ꓔꓯ ꓕꓽ ꓠꓲꓹ ꓥꓳ꓾ ꓟꓽ ꓙꓵꓻ ꓫꓬꓹ ꓟ ꓔꓯ ꓕꓽ ꓑꓯꓹ ꓐꓱ ꓫꓵ꓿ ꓠꓲꓹ ꓟ ꓟ ꓗꓪ ꓪꓴꓸ ꓗꓪ ꓕꓽ ꓐ ꓬꓲ ꓝꓲ꓿ ꓪꓴ-ꓢ ꓐꓱ ꓶ ꓥꓳ꓾ ꓪꓴ-ꓢ ꓠꓲꓹ ꓒꓴˍ ꓟ ꓔꓯ ꓥꓪ ꓗꓷ ꓛꓳ ꓓꓴ ꓥꓳ ꓐꓯ ꓕꓯ ꓙꓵꓻ ꓫꓬꓹ ꓢꓴ ꓗꓷ ꓠꓲ ꓟꓶ ꓢꓲ ꓠꓬ ꓮ ꓠꓯ ꓥ ꓠꓽ ꓢꓯꓼ ꓐꓽ ꓢꓴ ꓥ ꓐꓯ ꓟꓽ ꓘꓪ꓿ ꓥ ꓪꓴ-ꓢ ꓔꓶ ꓙꓱꓼ ꓟ ꓔꓯ ꓔꓲ ꓟꓶ ꓢꓲ ꓠꓬ ꓥ ꓐꓯ ꓕꓯ ꓠꓲ ꓙꓳ ꓫꓵꓸ ꓙꓳˍ ꓥ ꓙꓳ꓿ ꓛꓳ ꓒꓯꓹ ꓐꓴ ꓣꓳ ꓮ ꓡꓲ ꓕꓲ ꓣꓳ ꓖꓶ ꓠꓲ ꓢꓷꓸ ꓠꓽ ꓢꓷꓸ ꓔ ꓥꓳ꓿ ꓳ ꓡꓱ ꓖꓶ ꓡꓯꓼ ꓫꓵ ꓧꓪꓸ ꓛꓲ ꓡꓯꓼ ꓔꓯ ꓡꓯ ꓐꓯ ꓓꓴ ꓟ ꓙꓽ ꓖꓴ ꓡꓳ ꓚ ꓖꓰ ꓕꓽ ꓖꓶ ꓣꓱꓽ ꓕꓱ ꓟ ꓟꓳꓻ ꓡ ꓥꓳ꓿ ꓢꓴ ꓔꓯ ꓫꓱꓸ ꓤ ꓢꓴ ꓠꓽ ꓶꓼ ꓙꓳ ꓫꓱꓸ ꓙꓳˍ ꓡꓳ ꓙꓳ꓿ ꓫꓱꓸ ꓤ ꓐꓯ ꓓꓴ ꓟ ꓒꓴ ꓫꓵꓻ ꓔꓯ ꓡꓰ ꓟꓽ ꓐꓯ ꓛꓳ ꓒꓯꓹ ꓐꓴ꓿ ꓠꓲꓹ ꓟ ꓠꓻ ꓙ ꓓꓴ ꓟ ꓒꓴ ꓫꓵꓻ ꓟ ꓖꓶ ꓟꓽ ꓥ ꓟꓽ ꓐꓯ꓿ ꓳ ꓡꓱ ꓖꓶ ꓠꓲ ꓮ ꓡꓲ ꓕꓲ ꓚꓱꓹ ꓗꓪ ꓖꓶ ꓬꓲꓻ ꓙ ꓓꓴ ꓙꓳˍ ꓢꓲ ꓬꓲ ꓪꓽ ꓢꓯꓼ ꓐꓽ ꓢꓲ ꓚꓲ ꓛꓬ ꓔꓯ ꓢꓯꓼ ꓖꓶ ꓟꓽ ꓐ ꓡ ꓕꓽ ꓠꓽ ꓠꓲ ꓣꓳ ꓖꓶ ꓠꓲ ꓫꓱꓸ ꓤ ꓟ ꓠꓲꓹ ꓟ ꓙꓳ ꓠꓽ ꓔ ꓙꓳ꓿ ꓫꓱꓸ ꓤ ꓠꓲꓹ ꓥ ꓟꓲ ꓪꓴ-ꓢ ꓗꓪ ꓐꓰ ꓡ ꓥꓳ꓿ ꓪꓴ-ꓢ ꓦ ꓣꓳ ꓠꓯꓸꓼ ꓗꓪ ꓓꓯꓹ ꓟ ꓪꓴ-ꓢ ꓠꓵꓻ ꓠꓲꓹ ꓣꓳ ꓠꓯꓸꓼ ꓗꓪ ꓓꓯꓹ ꓥꓳ ꓐꓯ ꓠꓬ ꓫꓱꓸ ꓤ ꓟ ꓖꓶ ꓙꓳˍ ꓥꓳ ꓐꓱ ꓫꓵ꓿ ꓢꓴ ꓔꓯ ꓫꓱꓸ ꓤ ꓢꓴ ꓠꓬ ꓶꓼ ꓙꓳ ꓫꓱꓹ ꓙꓳˍ ꓡꓳ꓿ ꓠꓲꓹ ꓟ ꓢꓲꓽ ꓫꓬ ꓢꓴ ꓔꓲ ꓟ ꓟ ꓖꓶ ꓠꓲ ꓛꓳ ꓒꓯꓹ ꓐꓴ ꓘꓶꓸ ꓫꓸ ꓔꓳ ꓫꓵ ꓕꓲ ꓘꓶꓽˍ ꓟ ꓮ ꓡꓲ ꓫꓸ ꓕ ꓠꓴ ꓫꓵꓽ ꓓꓵꓽ ꓙꓽˍ ꓟ ꓠꓴ ꓟꓽ ꓥ ꓕꓯ ꓟꓽ ꓢꓷꓸ ꓕꓱ ꓡꓱ ꓓꓵꓽ ꓙꓽ ꓠꓬꓹ ꓥꓳ ꓡꓰ꓿ ꓳ ꓡꓱ ꓖꓶ ꓠꓴ ꓮꓽ ꓓꓲꓽ ꓟꓽ ꓥ ꓐꓷˍ ꓟ ꓥ ꓮꓽ ꓓꓲꓽ ꓟꓽ ꓥ ꓐꓷˍ ꓟ ꓠꓲꓹ ꓢꓲꓼ ꓠꓬꓹ ꓖꓶ ꓪꓴ-ꓢ ꓢꓲ ꓠꓴ ꓖꓶ ꓢꓲ꓾ ꓗꓹ ꓛꓲ ꓠꓬꓹ ꓖꓶ ꓪꓴ-ꓢ ꓢꓲ ꓠꓴ ꓢꓲ꓿ ꓖꓳ ꓟ ꓔꓯ ꓫꓬꓹ ꓖꓶ ꓓꓴ ꓥ ꓟꓶ ꓪꓽ ꓛꓴ ꓝꓱꓹ ꓓꓴ ꓥꓳ ꓐꓱ ꓫꓵ꓿ ꓠꓲꓹ ꓟ ꓗꓶꓸ ꓓꓴ ꓟ ꓠꓲꓹ ꓟ ꓩꓴ ꓓꓴ ꓟ ꓖꓶ ꓠꓴ ꓢꓴ ꓟꓽ ꓢꓷꓸ ꓔ ꓔꓲ ꓑ ꓠꓽ ꓛꓱꓽ ꓟ ꓐꓲ ꓐꓲ ꓬꓰ ꓖꓶ ꓢꓲ ꓠꓲ ꓮ ꓟꓶ ꓘꓶꓽ ꓥ ꓠꓴ ꓙꓬ ꓖꓴ ꓢ ꓘꓪ ꓔ ꓡꓯꓼ ꓠꓬꓲ ꓠꓯꓸ ꓮ ꓡꓲ ꓗ ꓡ ꓢꓲ ꓐꓯ ꓠꓴ ꓟ ꓳ ꓡꓱ ꓫꓵꓽ ꓢꓴ ꓤ ꓙꓳˍ ꓡꓯ꓿ ꓖꓳ ꓟ ꓪꓴ-ꓢ ꓬꓲ ꓦ ꓠꓬ ꓳ ꓡꓱ ꓟꓽ ꓥ ꓐꓯ ꓫꓵꓽ ꓬꓰ-ꓢꓴ ꓠꓲ ꓐꓯ ꓟ꓿ ꓬꓰ-ꓢꓴ ꓠꓲ ꓐꓯ ꓓꓴ ꓟ ꓠꓲ ꓠꓲꓹ ꓟ ꓢꓲꓽ ꓫꓬ ꓢꓴ ꓪꓴ-ꓢ ꓠꓲꓹ ꓒꓴˍ ꓟ ꓝꓴꓲ ꓔꓯ ꓢꓲ ꓗꓪ ꓖꓶ ꓟꓽ ꓕꓳꓼ ꓢꓴ꓿ ꓮꓽ ꓢꓳ ꓑ ꓮꓽ ꓘꓶꓸ ꓫꓸ ꓟꓳ ꓕꓱ ꓗꓪ ꓮ ꓡꓲ ꓥ ꓡꓶꓸ ꓑ ꓵ ꓖꓶ ꓡ ꓢꓴ ꓔꓯ ꓥ ꓟꓲ ꓫꓸ ꓟꓳ ꓖꓳ ꓟ ꓖꓶ ꓟꓳ ꓬꓲ ꓓꓱꓼ ꓝꓲꓸ ꓗꓪ ꓢꓷꓸ ꓢꓷꓸ ꓓꓱꓼ ꓥ ꓙꓳ꓿ ꓢꓲ ꓛꓬ ꓖꓶ ꓠꓲ ꓠꓲꓹ ꓛꓵ ꓛꓵ ꓗꓹ ꓙꓳ꓿ ꓮ ꓡꓲ ꓔ ꓪꓴ-ꓢ ꓠꓯꓸꓼ ꓗꓪ ꓔꓬ ꓢꓴ ꓠꓽ ꓕꓱ ꓡꓱ ꓥ ꓙꓳ꓿ ꓖꓳ ꓡꓱ ꓠꓬꓲ ꓠꓲꓹ ꓟ ꓢꓲꓽ ꓫꓬ ꓟ ꓠꓬ ꓪꓴ-ꓢ ꓠꓯꓸꓼ ꓗꓪ ꓔꓬ ꓥꓳ ꓐꓯ ꓠꓬ ꓬꓲ ꓢꓶꓽ ꓖꓶ ꓢꓲꓽ ꓫꓬ ꓟ ꓔꓲ ꓓꓱꓼ ꓓꓳ ꓡ ꓓꓴ ꓥꓳ꓿ ꓠꓸ ꓐ ꓫꓵꓽ ꓗꓪ ꓛꓲ ꓣꓳ ꓢꓴ ꓔꓯ ꓧꓳꓹ ꓡꓯꓽ ꓘꓳ ꓝꓲ ꓢꓴ ꓖꓶ ꓶꓼ ꓙꓳ ꓫꓵꓸ ꓙꓳˍ ꓙꓳ꓿ ꓖꓶ ꓧꓳꓹ ꓡꓯꓽ ꓘꓳ ꓐꓯ ꓓꓴ ꓟ ꓛꓳ ꓒꓯꓹ ꓐꓴ ꓕꓲ ꓘꓶꓽ ꓟ ꓖꓼ ꓘꓶꓸ ꓬꓯꓼ ꓪꓳ ꓫꓵꓽ ꓕꓲ ꓘꓶꓽˍ ꓟ ꓟꓽ ꓬꓰ ꓟꓴ ꓢꓲ ꓕꓲ ꓘꓶꓽ ꓕꓱ ꓗꓷ ꓐꓯ ꓖꓳ ꓟ ꓠꓲꓹ ꓟ ꓫꓸ ꓬꓰ ꓪ꓿ ꓟꓽ ꓥ ꓐꓯ ꓟꓽ ꓬꓰ ꓟꓴ ꓢꓲ ꓕꓲ ꓘꓶꓽ ꓕꓱ ꓐꓯ ꓢꓴ ꓣꓳ ꓔꓯ ꓟꓴ ꓟꓽ ꓥ ꓔꓯ ꓫꓵꓽ ꓟꓽ ꓥ ꓫꓵꓽ ꓕꓲ ꓫꓵꓽ ꓚꓵ ꓫꓬꓹ ꓬꓰ ꓫꓬꓹ ꓠꓯ ꓚꓵ ꓫꓬꓹ ꓓꓴ ꓟ ꓟꓲ ꓠꓯ ꓞꓳ ꓤ ꓢꓯꓼ ꓐꓽ ꓖꓳ ꓬꓲ ꓓꓽ ꓟ ꓕꓲ ꓟ ꓥꓳ꓿ ꓖꓳ ꓕꓯ ꓧꓳꓹ ꓡꓯꓽ ꓘꓳ ꓠꓹ ꓟ ꓠꓽ ꓠꓲ ꓮꓽ ꓘꓶꓸ ꓢꓯꓼ ꓖꓴ ꓠꓽ ꓔ꓿ ꓪꓴ-ꓢ ꓕꓳ ꓶ ꓗꓪ ꓐꓯ ꓧꓳꓹ ꓡꓯꓽ ꓘꓳ ꓟ ꓗꓪ ꓚꓳ ꓝꓴꓲ ꓔꓯ ꓡꓰ ꓑꓲꓸ ꓟꓶ ꓓꓻ ꓫꓵꓽ ꓒꓬꓱꓼ ꓡ ꓐꓯˍ ꓟ ꓧꓳꓹ ꓡꓯꓽ ꓘꓳ ꓟ ꓗꓪ ꓚꓳ ꓐꓯ ꓡꓯꓽ ꓘꓳ ꓢꓰꓼ ꓡꓯꓽ ꓘꓳ ꓟ ꓠꓽ ꓗꓷ ꓢꓲ ꓠꓬꓲ ꓪꓴ-ꓢ ꓕꓲ ꓒꓳꓹ ꓗꓪ ꓢꓲ ꓡꓲ ꓐꓰ ꓡ ꓘꓴ ꓕꓯ ꓖꓳ ꓟ ꓥ ꓟꓲ ꓚꓬꓴ ꓟꓶˍ ꓟ ꓟꓲꓽ ꓕꓲ ꓟ ꓔꓲ ꓥꓳ ꓡꓯ꓿ ꓣꓳ ꓬꓰ ꓟꓴ ꓟꓽ ꓜꓳꓽ ꓗꓪ ꓚꓳ ꓣꓳ ꓔꓯ ꓓꓰꓽ ꓖꓶ ꓟꓽ ꓥ ꓠꓯ ꓬꓲ ꓢꓴ ꓬꓲ ꓘꓶꓻ ꓡꓶꓽˍ ꓟ ꓗꓪ ꓣꓳ ꓗꓷ ꓠꓲ ꓐ ꓡ ꓕ ꓑꓳꓸ ꓠꓬ ꓢꓲ ꓡꓲ ꓟ ꓙꓳ ꓝꓲ ꓕꓽ ꓐꓯ ꓕꓽ ꓐꓯ ꓐꓯ ꓓꓴ ꓟ ꓣꓳ ꓗꓷ ꓐꓯ ꓗꓴˍ ꓥꓳ ꓡꓯ꓿ ꓣꓳ ꓚꓲ ꓛꓬ ꓥꓳ ꓐꓯ ꓠꓲꓹ ꓟ ꓦꓶ ꓕꓲ ꓑ ꓟ ꓕꓲ ꓡꓰ ꓐꓯ ꓪꓳ ꓐꓯ ꓐꓯ ꓦꓲ ꓢꓲ ꓒ ꓟ ꓠꓲꓹ ꓟ ꓦꓶ ꓐꓯ ꓦꓲ ꓢꓲ ꓟ ꓟ ꓠꓲ ꓕꓽ ꓐꓯ ꓮ ꓑ ꓟ ꓟ ꓪꓳ ꓠꓬ ꓳ ꓘꓶꓽ ꓟ ꓕꓽ ꓕꓱ ꓮ ꓡꓲ ꓢꓯꓼ ꓖꓶ ꓦꓳ ꓫꓬ ꓠꓯ ꓪ ꓕꓯ ꓣꓳ ꓦ ꓡꓱ ꓢꓴ ꓐꓴ ꓘꓴꓽ ꓪ ꓥ ꓟꓲ ꓢꓯꓼ ꓖꓶ ꓡꓯꓽ ꓘꓳ ꓠ ꓔ ꓓꓴ ꓟ ꓠꓬꓲ ꓕꓱ ꓠꓹ ꓟꓽ ꓔ ꓟ ꓕꓽ ꓕꓱ ꓥ꓿ ꓧꓳꓹ ꓡꓯꓽ ꓘꓳ ꓚꓱꓹ ꓟ ꓕꓱ ꓡꓱ ꓥꓳ꓿ ꓪ ꓕꓯ ꓫꓸ ꓕꓱ ꓓꓴ ꓟ ꓡꓰ ꓟꓽ ꓥ꓾ ꓬꓰ ꓓꓴ ꓟ ꓖꓶ ꓥ ꓐꓷ꓿ ꓠꓻ ꓐꓽ ꓦꓰꓼ ꓗꓪ ꓛꓲ ꓣꓳ ꓙꓵꓻ ꓫꓬꓹ ꓟ ꓪꓴꓸ ꓠꓬꓲ ꓗꓸ ꓧꓪ ꓟꓶ ꓢꓴ ꓮ ꓐꓶ ꓥ ꓕꓱ ꓡꓱ ꓙꓵꓻ ꓠ ꓬꓲ ꓖꓶ ꓥ ꓕꓯ ꓕꓱ ꓡꓱ ꓕꓱ ꓡꓱ ꓕꓲ ꓛꓸ ꓠꓲ ꓐꓯ ꓡ ꓢꓴ ꓐꓯ ꓢꓴ ꓐꓱ ꓫꓬ ꓠꓯ ꓮ ꓕꓯ ꓣꓳ ꓐꓯ ꓟꓽ ꓛꓲ ꓗꓴꓷꓼ ꓕꓲ ꓟ ꓟ ꓘꓴꓽ ꓗꓪ ꓣꓳ ꓦ ꓡꓱ ꓢꓴ ꓐꓴ ꓬꓰ ꓠꓬꓹ ꓕꓯ ꓣꓳ ꓠꓽ ꓙꓲˍ ꓟ ꓟꓲꓽ ꓬꓰ ꓖꓶ ꓕꓯꓽ ꓢꓲ ꓗꓪ ꓚꓳ ꓙꓵꓽ ꓢꓲ ꓠꓲ ꓠꓲ ꓣꓳ ꓔꓯ ꓗꓸ ꓧꓪ ꓟꓽ ꓙꓲˍ ꓟ ꓚꓵ ꓫꓬꓹ ꓙꓲˍ ꓟ ꓔꓯ ꓠꓲ ꓟꓽ ꓙꓲ ꓐꓯ ꓕꓱ ꓡꓱ ꓫꓵꓽ ꓙꓳ ꓡ ꓥ꓾ ꓗꓸ ꓧꓪ ꓢꓴ ꓙꓳ ꓡ ꓥ꓿ ꓕꓲ ꓐꓱ ꓠꓽ ꓠꓬ ꓢꓶꓽ ꓠ ꓗꓪ ꓚꓳ ꓖꓶ ꓠꓲ ꓣꓳ ꓔꓯ ꓗꓸ ꓧꓪ ꓫꓵꓽ ꓙꓳˍ ꓙꓲˍ ꓟ ꓪꓴꓸ ꓠꓬꓲ ꓗꓸ ꓧꓪ ꓟꓶ ꓢꓴ ꓠꓽ ꓠꓲ ꓶꓼ ꓙꓳ ꓫꓵꓸ ꓙꓳˍ ꓡꓳ ꓐꓯ꓿ ꓣꓳ ꓟꓲ ꓠꓲ ꓞꓳ ꓤ ꓪꓴꓸ ꓡꓰ ꓟꓽ ꓐꓯ ꓠꓯ ꓠꓴ ꓔꓯ ꓪꓴꓸ ꓡꓰ ꓐꓯ ꓡ ꓠꓴ ꓖꓶ ꓕꓱ ꓡꓰ ꓐꓯ ꓠꓯ ꓮꓸ ꓫꓵ ꓔꓳ ꓫꓵꓽ ꓐꓯ ꓢꓴ ꓠꓲ ꓬꓰ-ꓢꓴ ꓠꓲ ꓐꓯ ꓠꓲꓹ ꓫꓵˍ ꓓꓴ ꓟ ꓠꓽ ꓠꓲ ꓛꓳ ꓒꓯꓹ ꓐꓴ ꓟꓴꓽ ꓗꓪ ꓗꓴꓷꓼ ꓬꓲ ꓡꓲꓽ ꓬꓲ ꓫꓵꓹ ꓠꓽ ꓕꓱ ꓡꓰˍ ꓟ ꓟꓴꓽ ꓗꓪ ꓗꓴꓷꓼ ꓑ ꓫꓬꓼ ꓐꓴ ꓠꓽ ꓕꓱ ꓡꓰ ꓕꓱ ꓡꓰ ꓕꓱ ꓡꓰ ꓬꓰ ꓠ ꓔ ꓟ ꓖꓳ ꓕꓯ ꓠꓬꓲ ꓟꓴꓽ ꓗꓪ ꓗꓴꓷꓼ ꓗꓪ ꓓꓵꓽ ꓕꓯ ꓠꓴ ꓪꓽ ꓐꓱ ꓶ ꓠꓬ ꓙꓵꓽ ꓫꓸ ꓟꓽ ꓛꓲ ꓪꓴ-ꓢ ꓠꓲ ꓡꓳꓸ ꓙ ꓥꓳ꓿ ꓕꓲ ꓞꓲꓼ ꓕꓲ ꓑ ꓢꓯꓼ ꓟꓬ ꓔꓯ ꓟꓳꓸ ꓥ ꓟꓲ ꓙ ꓖꓴ ꓝꓲꓸ ꓗꓷ ꓪ꓿ ꓪꓴ-ꓢ ꓠꓲꓹ ꓒꓴˍ ꓟ ꓗꓪ ꓥ ꓟꓲ ꓣꓳ ꓫꓱꓽ ꓟꓶ ꓪ꓿ ꓟꓽ ꓞꓲ ꓮ ꓟꓶ ꓟ ꓜꓶꓻ ꓗꓪ ꓥ ꓟꓲ ꓶꓻ ꓤ ꓫꓱꓸ ꓤ ꓪꓴ-ꓢ ꓠꓲ ꓖꓶ ꓓꓴ ꓥꓳ꓿ ꓶꓼ ꓙꓳ ꓫꓱꓹ ꓙꓳˍ ꓡꓳ ꓐꓯ ꓕꓽ ꓪ ꓟ ꓔꓯ ꓐꓯ ꓥꓳ ꓛꓳ ꓒꓯꓹ ꓐꓴ꓿ ꓪꓴꓸ ꓡꓰ ꓠꓬꓲ ꓬꓰ-ꓢꓴ ꓠꓲ ꓪꓴꓸ ꓟ ꓦꓰꓼ ꓘꓶꓽ ꓟ ꓟꓸ ꓗꓷ ꓡ ꓕꓽ ꓮꓳ ꓔꓲ ꓑ ꓠꓽ ꓬꓲ ꓖꓰ ꓓꓳ ꓙꓽ ꓟꓶ ꓕꓽ ꓟꓽ ꓥ ꓢꓲ ꓐꓷˍ ꓟ ꓟꓽ ꓥ ꓢꓲꓽ ꓐꓷˍ꓿ ꓮ ꓟ ꓟꓸ ꓟꓲ ꓬꓲ ꓪꓴꓸ ꓕꓲ ꓟ ꓟ ꓓꓬ ꓠ ꓠꓬꓲˍ ꓠꓲ ꓠꓴ ꓧꓪ ꓠꓬꓲ ꓦ ꓥ ꓢꓲ ꓟ-ꓕꓲ-ꓕꓳ ꓥꓪ ꓕꓱ ꓛꓳ ꓕꓱ ꓫꓵꓽ ꓕꓱ ꓟ ꓬꓲ ꓘꓴꓽ ꓗꓪ ꓟꓸ ꓟꓲ ꓬꓲ ꓓꓵ ꓬꓲ ꓧꓶꓹ ꓚ ꓟ ꓮ ꓠꓬꓲ ꓟ ꓙꓳˍ꓿ ꓮ ꓡꓲ ꓟ ꓖꓶ ꓞꓼ ꓠꓽ ꓐꓯ ꓟꓽ ꓐ ꓡ ꓟ ꓥ ꓖꓶ ꓕꓱ ꓟ ꓟꓽ ꓙꓽ ꓖꓶ ꓧꓶꓸ ꓕꓯ ꓥ ꓖꓶ ꓐꓯ ꓟꓽ ꓐ ꓡ꓿ ꓮ ꓔꓲ ꓐꓯ ꓟꓸ ꓖꓴˍ ꓠꓲ ꓥ ꓠꓬꓲ ꓞꓲ ꓟ ꓙꓳˍ꓿ ꓮ ꓠꓬꓲ ꓟ ꓠꓬꓲ ꓞꓲ ꓟ ꓪ ꓕꓽ ꓙꓽ ꓟꓶ ꓠꓬꓲ ꓢꓲ ꓮ ꓠꓯ ꓬꓰ-ꓢꓴ ꓠꓽ ꓪꓽ ꓙꓱ ꓖꓳ ꓡꓱ ꓓꓯ ꓖꓶ ꓢꓲ ꓟꓸ ꓟꓲ ꓟ ꓪꓴꓸ ꓡꓰ ꓚꓸ ꓕꓽ ꓞꓳ ꓤ ꓞꓳ ꓤ ꓞꓳ ꓟꓯꓼ ꓟ ꓠꓽ ꓕꓲ ꓠꓬꓲ ꓒ ꓟꓲ ꓕꓲ ꓪꓴꓸ ꓡꓰ ꓠ ꓠꓹ ꓠꓬꓲ ꓪꓴꓸ ꓫꓬꓼ ꓐꓴ ꓡꓯ ꓪꓴ-ꓢ ꓐꓯ ꓘꓶ ꓟ ꓔꓯ ꓟꓶ ꓢꓲꓼ ꓢꓲ ꓠꓲ ꓬꓳ-ꓠ ꓠꓸ ꓡꓰ ꓕꓲ ꓙꓵꓹ ꓟ ꓗꓳꓸ ꓬꓲ ꓕꓯ ꓡꓰ ꓠꓬꓲ ꓟꓽ ꓘꓱ ꓡꓳ ꓐꓯ ꓠꓬꓹ ꓕꓽ ꓬꓲ ꓪꓽ ꓠꓽ ꓟꓶ ꓞꓹ ꓟꓶ ꓡ ꓥꓳ꓿ ꓜꓽ ꓟꓽ ꓙꓳ ꓡꓰ ꓟꓽ ꓛꓵ꓿ ꓬꓰ-ꓢꓴ ꓠꓽ ꓪꓴꓸ ꓡꓰ ꓔ ꓢꓲ ꓪꓽ ꓔꓯ ꓫꓸ ꓠꓬꓲ ꓤ ꓢꓲ ꓕꓲ ꓧꓪꓹ ꓧꓪ ꓟ ꓜꓽ ꓓꓴ ꓖꓶ ꓖꓶ ꓜꓽ ꓓꓴ ꓟ ꓥꓳ ꓥ꓿ ꓠꓬꓲ ꓟ ꓕꓲ ꓟ ꓟꓸ ꓫꓵ ꓟꓸ ꓟꓲ ꓥ꓿ ꓞꓼ ꓐꓳ ꓐꓰ ꓠꓬꓲ ꓟꓳꓻ ꓓꓴ ꓟꓸ ꓟꓲ꓿ ꓞꓼ ꓐꓳ ꓗꓪ ꓚꓳ ꓔꓯ ꓥꓳ ꓜꓱꓽ ꓢꓲ ꓠꓲ ꓕꓱ ꓡꓱ ꓕꓱ ꓡꓱ ꓥ꓿ ꓞꓼ ꓐꓳ ꓟ ꓛꓵ ꓠꓹ ꓔ ꓥ꓾ ꓟꓽ ꓛꓵ ꓕꓽ ꓮ ꓡꓲ ꓔ꓿ ꓠꓴ ꓪꓽ ꓠꓽ ꓞꓼ ꓐꓳ ꓥꓳ ꓐꓱ ꓫꓵ꓿ ꓬꓲ ꓟꓸ ꓟꓲ ꓮ ꓡꓲ ꓙꓳ꓿ ꓠꓴ ꓪꓽ ꓠꓬꓹ ꓐꓯ ꓓꓳ ꓠꓲ ꓞꓳ ꓤ ꓘꓴꓽ ꓗꓪ ꓠꓬꓹ ꓐꓯ ꓓꓳ ꓠꓲ ꓞꓳ ꓤ ꓪꓴꓸ ꓕꓲ ꓚꓳ ꓡꓳ ꓗꓪ ꓙꓲ ꓖꓴ ꓙꓳ ꓬꓰ ꓪ꓿ ꓧꓪꓸ ꓛꓲ ꓓꓴ ꓙꓳ ꓬꓰ ꓪ꓿ ꓮꓽ ꓢꓳ ꓑꓸ ꓕꓲ ꓘꓶꓽ ꓐꓯ ꓓꓴ ꓟ ꓠꓯ ꓙꓲ ꓫꓵ ꓮ ꓡꓲ ꓥ꓾ ꓢꓴ ꓔꓯ ꓧꓳꓹ ꓡꓯꓽ ꓘꓳ ꓝꓲˍ ꓙꓳ꓾ ꓢꓴ ꓔꓯ ꓫꓱꓸ ꓤˍ ꓙꓳ ꓐꓯ ꓓꓴ ꓟ ꓣꓳ ꓥ ꓟꓲ ꓖꓳ ꓡꓱ ꓬꓰ ꓟꓸ ꓠ ꓔꓳꓸ ꓫꓵ꓾ ꓐꓯ ꓟꓸ ꓠ ꓔꓳꓸ ꓫꓵ꓾ ꓘꓶꓸ ꓟꓸ ꓠ ꓔꓳꓸ ꓫꓵ꓿ ꓪ ꓕꓽ ꓣꓳ ꓠꓬꓹ ꓐꓯ ꓓꓳ ꓠꓲ ꓚꓳ ꓡꓳ ꓡꓳ ꓢꓴ ꓥ ꓟꓲ ꓧꓪꓸ ꓛꓲ ꓓꓴ ꓙꓳ ꓡ ꓕꓽ ꓞꓼ ꓐꓳ ꓟ ꓕꓲ ꓡꓳꓽ ꓔꓯ ꓛꓵꓽ ꓬꓰ ꓟ ꓡꓰ ꓐꓰ ꓕꓲ ꓘꓪ ꓟꓸ ꓟꓲ ꓕꓲ ꓟ ꓤ ꓐꓯ ꓠꓲ ꓥ꓿ ꓕꓲ ꓐꓱ ꓟ ꓕꓲ ꓐꓱ ꓫꓬ ꓠꓯ ꓮ ꓠꓯ ꓥ ꓕꓲ ꓣꓳ ꓤ ꓟ ꓠꓯ ꓖꓯ ꓮꓸ ꓫꓵ ꓙꓲ ꓖꓴ ꓟꓽ ꓙꓳ ꓠꓯ ꓙꓳ ꓟ ꓒ ꓪꓴꓸ ꓠꓬꓹ ꓓꓴ ꓟ ꓐꓱ ꓫꓬ ꓠꓯ ꓥ ꓠ ꓠꓬꓲ ꓢꓯꓼ ꓠꓲ ꓞꓼ ꓐꓳ ꓕꓲ ꓒꓲꓹ ꓟ ꓮ ꓡꓳ ꓕꓲ ꓪꓴ ꓕꓲ ꓟ ꓟ ꓔꓯ ꓘꓶꓸ ꓕꓽ ꓮ ꓡꓲ ꓗ ꓡ ꓐꓱ ꓫꓬ ꓠꓯ ꓮ ꓕꓲ ꓕꓲ ꓛꓵꓽ ꓬꓰ ꓡꓰ ꓠꓴ ꓕꓲ ꓣꓳ ꓟ ꓖꓶ ꓟꓲ ꓠꓯ ꓟ ꓗꓪ ꓛꓲ ꓢꓯꓼ ꓟ ꓙꓳ ꓠꓹ ꓐꓱ ꓫꓬ ꓠꓯ ꓬꓰ-ꓢꓴ ꓠꓲ ꓐꓯ ꓓꓴ ꓟ ꓥ ꓕꓲ ꓫꓸ ꓤ ꓟ ꓢꓲ ꓥꓪ ꓕꓼ ꓐꓯ ꓐꓱ ꓫꓵ꓿ ꓥꓪ ꓖꓶ ꓪꓴ-ꓢ ꓐꓱ ꓐꓯ ꓕꓽ ꓪꓴ-ꓢ ꓐꓱ ꓮꓸ ꓫꓵ ꓬꓰ ꓖꓶ ꓬꓲ ꓖꓳ ꓟꓽ ꓗ ꓡꓰ꓿ ꓞꓼ ꓐꓳ ꓮ ꓔꓳ ꓬꓲ ꓟꓸ ꓟꓲ ꓠꓬ ꓒ ꓕꓲ ꓒ ꓛꓳ ꓗꓳ ꓑꓳ ꓢꓴ ꓐꓱ ꓙꓲ ꓖꓴ ꓙꓳ ꓓꓴ ꓟ ꓟꓸ ꓟꓲ ꓕꓱ ꓡꓱ ꓙꓳ ꓐꓷ꓿ ꓟꓸ ꓟꓲ ꓢ ꓟ ꓕꓲ ꓟ ꓙꓵꓽ ꓗ ꓕꓳ ꓶ ꓐꓬ ꓡꓰ ꓟꓽ ꓓ ꓟ ꓟꓸ ꓟꓲ ꓕꓱ ꓡꓱ ꓟꓸ ꓖꓶ꓿ ꓙꓵꓽ ꓗ ꓟ ꓕꓱ ꓡꓱ ꓥ ꓐꓯ ꓕꓽ ꓪꓴ-ꓢ ꓙꓵꓽ ꓗ ꓙꓳˍ꓿ ꓙꓵꓽ ꓗ ꓞꓲ ꓚꓳꓽ ꓟ ꓠꓲꓹ ꓟꓲ ꓖꓶ ꓠꓲ ꓟꓽ ꓙꓳˍ ꓟꓽ ꓐꓯˍ꓿ ꓬꓰ-ꓢꓴ ꓠꓲ ꓖꓶ ꓪꓴꓸ ꓡꓰ ꓐꓯˍ ꓠꓴ ꓦ ꓡꓱ ꓞꓳ ꓐꓳ ꓒ ꓕꓲ ꓟ ꓟ ꓡ ꓢꓲ ꓮ ꓟꓸ ꓒ ꓥ ꓫꓵꓽ ꓬꓰ ꓠꓴ ꓔ ꓐꓯ ꓡ ꓕꓽ ꓠꓴ ꓮ ꓡꓲ ꓡꓰ ꓬꓰˍ ꓐꓯ ꓤ ꓠꓱ ꓕꓽ ꓡꓰ ꓕꓲ ꓛꓳ ꓠꓬꓹ ꓥꓳ ꓟ ꓐꓯ ꓫꓵꓽ꓿ ꓪꓴꓸ ꓡꓰ ꓖꓶ ꓪꓴꓸ ꓟ ꓕꓯꓽ ꓢꓯꓼ ꓬꓰ-ꓢꓴ ꓠꓲ ꓐꓯˍ ꓟ ꓠꓲ ꓙꓳˍ ꓢꓲꓽ ꓥ ꓐꓯ ꓫꓵꓽ꓿ ꓬꓲ ꓡꓱ ꓟ ꓖꓶ ꓡꓳ ꓩꓴ ꓓꓴ ꓟꓽ ꓥ꓿ ꓖꓳ ꓡꓯ ꓟꓲ ꓣꓳ ꓧꓪꓸ ꓛꓲ ꓢꓲ ꓠꓲ ꓠꓲꓹ ꓟ ꓟ ꓓꓵꓽ ꓙ ꓚꓱꓹ ꓟ ꓬꓲ ꓐꓶ ꓧꓪꓸ ꓛꓲ ꓗꓴꓸ ꓠꓽ ꓔ ꓙꓵꓽ ꓗ ꓕꓳ ꓐꓬ ꓡꓰ ꓟꓽ ꓓ ꓙꓳ꓿ ꓔꓱꓹ ꓚꓵˍ ꓟ ꓗꓪ ꓣꓳ ꓢꓯꓼ ꓕꓵꓼ꓾ ꓫꓱꓸ ꓤ ꓠꓲꓹ ꓙꓳˍ ꓟ ꓗꓪ ꓣꓳ ꓢꓯꓼ ꓕꓵꓼ꓾ ꓪꓴ-ꓢ ꓔꓯ ꓟꓳꓸ ꓟ ꓕꓲ ꓠꓬ ꓫꓵꓽ ꓙꓳˍ ꓢꓲꓽ ꓥ ꓐꓯ ꓢꓴ ꓠꓲꓹ ꓕꓽ ꓠꓽ ꓬꓲ ꓝꓲ ꓙꓳ꓿ ꓮ ꓕꓽ ꓮ ꓡꓲ ꓔ ꓠꓲ ꓬꓰ-ꓢꓴ ꓕꓲ ꓘꓶꓽ ꓟ ꓐꓯ ꓟꓽ ꓢꓷ ꓬꓲ ꓪꓽ ꓦꓬꓼ ꓠꓬ ꓗꓸ ꓗꓷ ꓗꓸ ꓧꓪ ꓡꓯꓽ ꓧꓪ ꓛꓲ ꓐꓯ ꓢꓯ ꓠꓻ ꓐꓽ ꓡꓲ ꓟ ꓕꓲ ꓟ ꓟ ꓞꓳ ꓕꓽ ꓢꓰꓼ ꓙꓳ꓿ ꓠꓲꓹ ꓟ ꓦꓶ ꓡꓯꓽ ꓘꓳ ꓟꓽ ꓓ ꓙꓳ꓿ ꓮ ꓕꓽ ꓕꓱ ꓡꓱ ꓐꓱ ꓫꓬꓼ ꓠꓯ ꓥ ꓮꓽ ꓞꓳ ꓤ ꓮ ꓕꓽ ꓬꓲ ꓟꓽ ꓢꓰꓼ ꓠꓬꓲ ꓠꓽ ꓠꓬꓲ ꓠꓲ ꓪꓴꓸ ꓐꓯ ꓬꓰ-ꓢꓴ ꓠꓲ ꓐꓯ ꓡꓳ ꓫꓬꓼ ꓠꓯ ꓠꓴ ꓠꓲꓹ ꓟ ꓘꓴꓽ ꓙꓽ ꓟꓶ ꓓꓳ ꓕꓽ ꓠꓴ ꓝꓴꓲ ꓬꓰ ꓗꓷ ꓕꓲ ꓡꓰ ꓥꓳ ꓐꓱ ꓫꓵꓽ ꓪꓴ-ꓢ ꓟꓽ ꓔꓯ ꓗꓪ ꓥ ꓠꓽ ꓠꓲꓽ ꓤ ꓢꓲ ꓤ ꓔꓯ ꓪꓴꓸ ꓓꓵ ꓟꓽ ꓕꓱ ꓠꓬꓲ ꓐꓯ꓿ ꓪꓴꓸ ꓡꓰ ꓖꓶ ꓠꓴ ꓦꓲ ꓘꓴꓽ ꓪꓴ-ꓢ ꓔꓯ ꓬꓲ ꓙꓵꓹ ꓖꓶ ꓠꓴ ꓔ ꓟ ꓔꓯ ꓕꓲ ꓫꓵꓽ ꓠꓲ ꓦꓴ ꓔꓯꓹ ꓙꓰ ꓕꓽ ꓪꓴꓸ ꓟ ꓖꓶ ꓠꓲꓽ ꓤ ꓪꓴꓸ ꓙꓴꓽ ꓟꓽ ꓥ ꓐꓱ ꓫꓵꓽ꓿ ꓪꓴꓸ ꓕꓽ ꓥ ꓠꓽ ꓞꓳ ꓤ ꓟꓽ ꓢꓰꓼ ꓠꓬꓲ ꓐꓯ ꓖꓶ ꓮ ꓣꓳ ꓪꓴꓸ ꓟ ꓔꓯ ꓕꓱ ꓡꓱ ꓫꓬꓹ ꓖꓴ ꓓꓴ ꓥꓳ ꓐꓯ ꓢꓲ ꓠꓲꓹ ꓟ ꓦꓶꓻ ꓫꓬꓼ ꓠꓯ ꓠꓲꓹ ꓟ ꓦꓶꓻ ꓓꓴ ꓟ ꓐꓰ ꓡꓽ ꓞꓳ ꓢꓰꓼ ꓟ ꓒ ꓕꓲ ꓒ ꓕꓲ ꓖꓼ ꓡꓯꓽ ꓧꓪ ꓐꓷˍ꓿ ꓮ ꓕꓯ ꓖꓶ ꓦꓶꓻ ꓠꓲꓹ ꓟ ꓠꓲ ꓣꓳ ꓔꓯ ꓕꓽ ꓙꓵꓽ ꓧꓪꓸ ꓬꓲ ꓝꓲ ꓬꓰ-ꓢꓴ ꓠꓲ ꓐꓯ ꓓꓴ ꓟ ꓦꓶꓻ ꓠꓲꓹ ꓡꓰ ꓣꓳ ꓔꓯ ꓕꓽ ꓙꓵꓽ ꓧꓪꓸ ꓬꓲ ꓝꓲ꓿ ꓟꓽ ꓙꓵꓽ ꓧꓪꓸ ꓠꓹ ꓟ ꓐꓱ ꓬꓰ-ꓢꓴ ꓠꓲ ꓟꓸ ꓔ ꓟ ꓟꓲꓽ ꓕꓯꓽ ꓢꓲ ꓗꓪ ꓚꓪ ꓡꓰ ꓓꓵꓽ ꓙ ꓞꓷꓹ ꓢꓲ ꓠꓬꓲ ꓥꓪ ꓠꓬ ꓢꓲ ꓒꓽ ꓔꓯ ꓛꓳꓺ ꓥꓳ ꓐꓯ ꓠꓬ ꓐꓯ ꓢꓲ ꓠꓬꓲ ꓣꓳ ꓢꓯꓼ ꓪꓽ ꓟ ꓖꓳ ꓗꓪ ꓚꓪ ꓡꓰ ꓟꓶˍ ꓥ꓿ ꓔꓳꓹ ꓜꓳꓽ ꓡ ꓕꓲ ꓑ ꓟ ꓠꓽ ꓗꓷ ꓬꓲ ꓫꓸ ꓫꓵꓽ ꓛꓳ ꓒꓯꓹ ꓐꓴ ꓔꓳꓹ ꓜꓳꓽ ꓡ ꓕꓲ ꓑ ꓟ ꓮꓽ ꓢꓳꓸ ꓠꓯꓼ ꓠꓴ ꓕꓲ ꓗꓪ ꓡ ꓕꓽ ꓦꓯꓸ ꓟꓳ ꓡꓳ ꓥꓪ ꓠꓬ ꓮꓲ ꓢꓲ ꓘꓲ ꓟꓽ ꓜꓽ ꓓꓵꓽ ꓙ ꓞꓷꓹ ꓦ ꓥꓳ ꓐꓯ ꓠꓲ ꓕꓲ ꓑ ꓔꓲ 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 ꓟꓶˍ ꓔꓽ ꓠꓯ ꓠꓲ ꓥ ꓟꓽ ꓜꓽ ꓐꓯ ꓦ ꓪꓴꓸ ꓫꓬꓼ ꓠꓲ ꓠꓲꓸ ꓟꓲ ꓠꓲ ꓟꓽ ꓜꓽ ꓢꓴ ꓦꓯꓸ ꓑ ꓦꓯꓸ ꓑ ꓐꓯ ꓞꓹ ꓠꓲ ꓟꓽ ꓓ ꓦ ꓔꓯ ꓤ ꓔꓯ ꓜꓽ ꓓ ꓓꓳ ꓮ ꓕꓲ ꓓꓵꓽ ꓙ ꓞꓷꓹ ꓦ ꓥꓳ ꓐꓯ ꓠꓲ ꓟꓽ ꓜꓽ ꓖꓶ ꓬꓰ ꓠꓳ ꓫꓵꓽ꓿ ꓮꓽ ꓢꓳꓸ ꓠꓯꓼ ꓗꓪ ꓚꓳꓸ ꓡꓰ ꓟꓽ ꓓꓵꓽ ꓙ ꓞꓷꓹ ꓦ ꓒꓴ ꓧꓶꓽ ꓖꓶ ꓟꓽ ꓔꓯꓹ ꓠꓲꓹ ꓟꓬ ꓔꓲ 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 ꓟꓶ ꓥ ꓟꓽ ꓜꓽ ꓐꓯ ꓦꓳ ꓫꓬꓼ ꓠꓲ ꓐꓯ ꓢꓴ ꓡꓰ ꓬꓰ ꓠꓳ ꓫꓵ ꓜꓽ ꓓꓴ ꓚꓲꓸ ꓓꓴ ꓟ ꓖꓶ ꓕꓱ ꓡꓰ ꓥꓳ꓿ ꓠꓱꓸ ꓐꓯ ꓕꓲ ꓫꓵꓽ ꓫꓵꓽ ꓥ ꓟꓲ ꓪꓴ-ꓢ ꓐꓱ ꓶ ꓢꓯꓼ ꓕꓵꓼ ꓕꓯ ꓠꓬ ꓟꓶꓸ ꓕꓯ ꓗꓪ ꓚꓳꓸ ꓡꓰ ꓓꓵꓽ ꓙꓽ ꓓꓴ ꓔ ꓐꓷ꓿ ꓠꓲꓹ ꓟ ꓦꓶ ꓓꓴ ꓟ ꓟꓲ ꓥꓪ ꓠꓬ ꓪꓴ-ꓢ ꓔꓯ ꓡꓰ ꓠꓲꓹ ꓟ ꓦꓶ ꓔꓴ ꓡ ꓕꓽ ꓠꓲꓹ ꓞꓲ ꓪꓴ-ꓢ ꓬꓲꓼ ꓙ ꓡꓯ ꓐꓰ ꓥꓪ ꓪꓽ ꓘꓴ ꓢꓲ ꓠꓬꓲ ꓠꓽ ꓗꓷ ꓥꓳ ꓐ ꓡ ꓡꓰ ꓛꓲ꓿ ꓠꓸ ꓐ ꓥꓪ ꓗꓪ ꓛꓲ ꓣꓳ ꓦꓬꓼ ꓛꓳꓽ ꓧꓪ ꓢꓴ ꓔꓯ ꓙꓳ ꓗꓽ ꓖꓶ ꓟ ꓙꓳ꓿ ꓮ ꓥ ꓪꓴꓸ ꓫꓵꓽ ꓠꓽ ꓮ ꓕꓽ ꓡꓰ ꓟꓽ ꓬꓰ ꓐꓯ ꓖꓶ ꓠꓴ ꓠꓲꓹ ꓟ ꓗꓪ ꓓꓵꓽ ꓙ ꓠꓬ ꓬꓰ ꓗꓷ ꓟ ꓪꓴꓸ ꓙꓳ ꓥꓳ ꓙꓳ꓿ ꓬꓽ ꓟꓳꓽ ꓐꓱ ꓫꓵꓽ ꓗꓪ ꓕꓯ ꓦꓬꓼ ꓛꓳꓽ ꓧꓪ ꓟ ꓬꓲ ꓟꓸ ꓟꓲ ꓠꓬ ꓧꓪ ꓒꓴ ꓥꓳꓽ ꓗꓪ ꓕꓲ ꓘꓶꓽ ꓐꓯ ꓖꓶ ꓬꓲ ꓟꓸ ꓟꓲ ꓟꓲ ꓓꓳ ꓡ ꓠꓬꓲ ꓫꓵꓽ ꓙꓳ꓿ ꓦꓬꓼ ꓛꓳꓽ ꓧꓪ ꓟ ꓮꓸ ꓫꓵ ꓥ ꓡ ꓞꓳ ꓠꓬꓲ ꓪꓽ ꓠꓬꓲ ꓗꓴ ꓚꓬꓼ ꓗꓪ ꓙꓵꓻ ꓠꓲꓹ ꓐꓰ ꓦ ꓡꓱ ꓐꓳ ꓠꓲꓹ ꓐꓬ ꓡꓰ ꓟ ꓔꓯ ꓐꓱ ꓫꓵꓽ ꓥ ꓟ ꓥ꓿ ꓳ ꓟ ꓦ ꓡꓱ ꓟꓽ ꓐꓳ ꓣꓳ ꓐꓯ ꓕꓽ ꓦ ꓡꓱ ꓐꓳ ꓠꓲꓹ ꓕꓲ ꓧꓪ ꓫꓬꓹ ꓓꓯ ꓠꓹ ꓟ ꓐꓱ ꓠꓹ ꓟꓶ ꓟꓶ ꓫꓸ ꓪꓳ ꓫꓵꓽ꓿ ꓝꓴꓲ ꓔꓯ ꓟꓳꓸ ꓡꓰ ꓕꓽ ꓐꓯ ꓢꓲ ꓡ ꓞꓳ ꓙ ꓡꓯꓽ ꓘꓳ ꓚꓱꓹ ꓟ ꓗꓪ ꓳ ꓡꓰ ꓗꓹ ꓬꓰ꓿ ꓪꓴ-ꓢ ꓐꓰ ꓢꓳ ꓤ ꓠꓬꓲ ꓗꓴ ꓚꓬꓼ ꓗꓪ ꓦ ꓡꓱ ꓐꓳ ꓠꓲꓹ ꓙꓬ ꓕꓽ ꓡꓰ ꓐꓱ ꓫꓵꓽ꓿ ꓳ ꓟ ꓖꓶ ꓳ ꓡꓰ ꓟꓽ ꓥ꓿ ꓓ-ꓪꓵ ꓟꓴꓽ ꓗꓪ ꓕꓳ ꓶ ꓗꓪ ꓖꓶ ꓐꓳ ꓦ ꓠꓱꓸ ꓐꓰ ꓗꓪ ꓖꓶ ꓐꓳ ꓠꓴ ꓪꓽ ꓠꓽ ꓦꓬꓼ ꓛꓳꓽ ꓧꓪ ꓢꓴ ꓕꓲ ꓡꓰ ꓥꓳ ꓐꓱ ꓫꓵꓽ꓿ ꓮ ꓟꓶ ꓮꓸ ꓫꓵ ꓐꓯ ꓪꓴ-ꓢ ꓐꓯ ꓦ ꓡꓱ ꓐꓳ ꓠꓲꓹ ꓟ ꓙꓬ ꓬꓰ ꓪ꓿ ꓪꓴ-ꓢ ꓕꓲ ꓒꓳꓹ ꓗꓪ ꓠꓴ ꓪꓽ ꓪꓴ-ꓢ ꓔꓯ ꓡꓰ ꓦ ꓡꓱ ꓟꓽ ꓐꓳ꓾ ꓪꓴ-ꓢ ꓟꓲ ꓠꓴ ꓪꓽ ꓔꓯ ꓦ ꓡꓱ ꓟꓽ ꓐꓳ ꓕꓯ ꓬꓲ ꓬꓰ ꓢꓲ ꓟ ꓠꓽ ꓖꓳ ꓡꓱ ꓔꓯ ꓢꓲ ꓖꓰ ꓡ ꓐꓷ꓿ ꓕꓲ ꓑ ꓟꓸ ꓟꓲ ꓪꓴꓸ ꓫꓵꓽ ꓔꓯ ꓮꓽ ꓙꓵ ꓗꓷ ꓚꓲ ꓚ ꓖꓴ ꓟꓽ ꓓ꓿ ꓳ ꓡꓱ ꓖꓶ ꓕꓱ ꓡꓱ ꓐꓳ ꓪ ꓔꓯ ꓬꓲ ꓟꓸ ꓟꓲ ꓙꓳ ꓡꓰ ꓐꓯ ꓟ ꓣꓳ ꓚꓲ ꓛꓲ ꓥ ꓟꓲ ꓧꓪ ꓛꓲ ꓢꓲ ꓠꓬꓲ ꓕꓲ ꓘꓶꓽ ꓟ ꓠꓬ ꓬꓲ ꓟꓸ ꓟꓲ ꓠꓬꓲ ꓢ ꓫꓵꓽ ꓖꓶ ꓙꓳ ꓐꓷ꓿ ꓳ ꓟ ꓒ ꓕꓲ ꓗꓪ ꓠ ꓐ ꓛꓳ ꓒꓯꓹ ꓡꓰ ꓘꓪ ꓟ ꓔꓯ ꓟꓳꓸ ꓙꓳ꓿ ꓕꓱ ꓟ ꓖꓶ ꓕꓲ ꓣꓳ ꓛꓳ ꓕꓲ ꓣꓳ ꓙ ꓡꓯꓽ ꓘꓳ ꓟꓽ ꓠ ꓠꓬ ꓕꓲ ꓧꓪ ꓧꓪ ꓠꓬ ꓟꓳ ꓮ ꓡꓲ ꓡꓲ ꓟꓽ ꓠ ꓟ ꓕꓱ ꓟ ꓠꓽ ꓮ ꓔꓳ ꓔ ꓕꓲ ꓮ ꓙꓬ ꓟ ꓫꓳꓹ ꓟꓽ ꓠ ꓪ ꓡꓰ ꓕꓲ ꓗ ꓣꓳ ꓟꓽ ꓐꓱ ꓫꓵ꓿ ꓮ ꓡꓲ ꓟꓽ ꓠ ꓕꓯ ꓟꓳ ꓫꓵ ꓠꓲ ꓠꓲ ꓠꓲꓹ ꓟ ꓟ ꓫꓵ ꓖꓴ ꓢꓲ ꓪꓴꓸ ꓡꓰ ꓐꓯ ꓠꓴ ꓒꓲ ꓡꓯꓽ ꓘꓳ ꓕꓲ ꓗ ꓥꓳ꓿ ꓳ ꓡꓰ ꓖꓶ ꓗꓳ ꓑꓳ ꓕꓲ ꓚ ꓟ ꓠꓬ ꓧꓪ ꓧꓳ ꓟꓽ ꓓ꓿ ꓳ ꓡꓰ ꓐꓱ ꓫꓵ꓿ ꓳ ꓡꓰ ꓐꓯ ꓦ ꓪꓴ-ꓢ ꓕꓳ ꓶ ꓥ ꓠꓲ ꓐꓱ ꓫꓵ ꓟꓽ ꓥ ꓠꓴ ꓔꓱꓹ ꓔꓱꓹ ꓖꓶ ꓟꓲ ꓠꓬꓲ꓿ ꓳ ꓕꓯ ꓬꓰ-ꓢꓴ ꓠꓲ ꓐꓯ ꓓꓴ ꓟ ꓠꓲ ꓖꓳ ꓗꓪ ꓟꓽ ꓗꓷ ꓡꓰ ꓠꓹ ꓟ ꓐꓱ ꓶ ꓠꓬ ꓟꓴꓽ ꓗꓪ ꓗꓴꓷꓼ ꓟꓸ ꓟꓲ ꓕꓲ ꓟ ꓠꓲꓹ ꓟ ꓘꓴꓽ ꓗꓪ ꓗꓷ ꓥꓳ ꓐꓯ ꓠꓬ ꓮ ꓡꓲ ꓔ ꓖꓶ ꓞꓳ ꓤ ꓔꓯ ꓠꓲ ꓫꓬꓹ ꓔꓱꓹ ꓠ ꓥ꓿ ꓮꓸ ꓫꓵ ꓑꓶꓸ ꓓꓴ ꓚꓰꓼ ꓢꓴ ꓠꓬ ꓪꓴ-ꓢ ꓥꓳ꓿ ꓣꓳ ꓗꓽ ꓑꓬꓴ ꓕꓲ ꓟ ꓬꓰ ꓗꓽ ꓑꓬꓴ ꓫꓬꓹ ꓖꓴ ꓗꓪ ꓔꓯꓹ ꓬꓲ ꓪꓽ ꓫꓬꓹ ꓐ ꓡ꓿ ꓣꓳ ꓥ ꓟꓲ ꓪꓴ-ꓢ ꓔꓯ ꓡꓯꓼ ꓙꓱ ꓢꓲ ꓕꓯ ꓦ ꓑꓶ ꓢꓯꓼ ꓬꓲ ꓔꓯ ꓥꓳ ꓡꓳꓸ ꓥꓳ ꓐꓯ ꓬꓲ ꓥ ꓟꓲ ꓣꓳ ꓔꓯ ꓦ ꓕꓲ ꓒꓳꓹ ꓗꓪ ꓫꓬꓹ ꓓꓻ ꓐ ꓡ ꓙꓳ꓿ ꓙꓵꓻ ꓠꓲꓹ ꓙꓳˍ ꓟꓽ ꓙꓳˍ ꓐꓯ ꓫꓵ ꓪꓴꓽ ꓒꓲ ꓫꓵꓸ ꓕꓲ ꓢꓶ ꓤ ꓖꓶ ꓟꓽ ꓙꓳˍ ꓐꓯ ꓮ ꓡꓲ ꓟꓽ ꓬꓰ ꓪꓴꓽ ꓐꓯ ꓕꓲ ꓧꓪ ꓟ ꓠꓯꓸ ꓥ꓿ ꓳ ꓡꓱ ꓖꓶ ꓥꓳ ꓡꓳꓸ ꓓꓴ ꓙꓳˍ ꓟ ꓐꓯ ꓢꓲ ꓬꓰ-ꓢꓴ ꓠꓯ ꓠꓲ ꓥꓳ ꓡꓳꓸ ꓓꓴ ꓟꓸ ꓟꓲ ꓚ ꓠꓬꓲ ꓣꓳ ꓫꓵ꓿ ꓫꓵꓽ ꓘꓶꓽ ꓕꓲ ꓘꓶꓽ ꓗꓪ ꓛꓲ ꓣꓳ ꓢ ꓕꓱ ꓟ ꓪꓴꓸ ꓓꓵ ꓗꓪ ꓫꓵꓽ ꓘꓶꓽ ꓕꓲ ꓘꓶꓽ ꓗꓪ ꓡꓰ ꓐꓯˍ ꓐꓯ ꓕꓯ ꓠꓬ yes, no ꓪꓴꓸ ꓡꓯꓸ ꓡꓰ ꓐꓯ ꓙꓳ꓿ ꓙꓱꓽ ꓠꓲ ꓪꓵꓼ ꓠꓲ ꓮꓸ ꓫꓵ ꓪꓴꓸ ꓫꓵ ꓕꓽ ꓬꓰ ꓙꓳ꓿ ꓪꓴ-ꓢ ꓟꓽ ꓠꓲꓹ ꓒꓴˍ ꓐꓱ ꓫꓵ꓿ ꓮꓸ ꓫꓵ ꓑꓶꓸ ꓓꓴ ꓠꓴ ꓪꓽ ꓠꓬ ꓗꓪ ꓪꓵꓼ ꓓꓴ ꓟ ꓔꓯ ꓗꓪ ꓫꓵꓽ ꓟꓽ ꓠ ꓦꓯꓸ ꓑ ꓠꓴ ꓪꓽ ꓞꓳ ꓗꓶꓸ ꓛꓱꓼ ꓡ ꓥ꓿ ꓟꓽ ꓥ ꓐꓯ ꓠꓴ ꓪꓽ ꓔꓯ ꓠꓻ ꓓꓴ ꓡ ꓥ꓾ ꓠꓴ ꓪꓽ ꓫꓸ ꓬꓰ ꓡ ꓥ꓿ ꓕꓽ ꓬꓰ ꓪꓴꓸ ꓟ ꓪꓴ-ꓢ ꓔꓯ ꓢꓲ ꓠꓲ ꓦ ꓡꓱ ꓡꓯꓽ ꓘꓳ ꓡꓯ꓿ ꓠꓸ ꓐ ꓦꓲ ꓗꓪ ꓛꓲ ꓣꓳ ꓙꓲˍ ꓟ ꓡꓰ ꓟꓽ ꓙꓲˍ ꓟ ꓔꓯ ꓧꓪꓸ ꓡꓰ ꓝꓲ ꓙꓳ꓿ ꓮ ꓠꓱ ꓕꓽ ꓡꓰ ꓐꓯˍ ꓐꓯ ꓞꓲ ꓡꓯꓽ ꓘꓳ ꓢꓲ ꓠꓬꓲ ꓬꓲ ꓠꓬꓲ ꓢꓶꓽ ꓟ ꓕꓲ ꓐꓽ ꓟ ꓑꓳ ꓬꓰ ꓐꓯ ꓕꓲ ꓣꓳ ꓟ ꓗꓷ ꓬꓲ ꓠꓬꓲ ꓢꓶꓽ ꓕꓲ ꓐꓽ ꓟ ꓑꓳ ꓩꓴ ꓐꓱ ꓫꓬ ꓠꓯ ꓬꓲ ꓪꓽ ꓮ ꓠꓱ ꓙꓲꓽ ꓗ ꓟ ꓠꓯ ꓟꓽ ꓥ꓿ ꓮ ꓕꓽ ꓪꓴ-ꓢ ꓠꓲ ꓐꓯ ꓕꓽ ꓠꓳ ꓪꓴꓸ ꓡꓰ ꓕꓽ ꓬꓰ ꓥꓪ ꓠꓴ ꓪꓽ ꓔꓯ ꓐꓯ ꓖꓶ ꓠꓲ ꓐꓯ ꓢꓲ ꓬꓰ-ꓢꓴ ꓠꓲ ꓟꓴꓽ ꓗꓪ ꓗꓴꓷꓼ ꓗꓪ ꓮ ꓡꓲ ꓥ ꓟ ꓣꓳ ꓔꓯ ꓜꓲ ꓜꓲ ꓟꓲ ꓟꓲ ꓒꓶꓽ ꓟ ꓔ ꓐꓷ꓿ ꓠꓲꓹ ꓟ ꓕꓽ ꓗꓷ ꓡꓯꓽ ꓘꓳ ꓥꓪ ꓬꓲ ꓔꓯ ꓗꓸ ꓧꓪ ꓢꓲ ꓥꓪ ꓧꓪ ꓬꓲ ꓝꓲ ꓐꓯ ꓟ ꓖꓶ ꓠꓽ ꓗꓷ꓿ ꓮ ꓡꓲ ꓥ ꓟꓲ ꓙꓵꓽ ꓚꓱꓹ ꓠꓽ ꓪꓴ-ꓢ ꓠꓯꓸꓼ ꓗꓪ ꓥꓳ ꓐꓱ ꓫꓵ꓿ ꓠꓸ ꓐꓽ ꓗꓴꓸ ꓗꓪ ꓛꓲ ꓡꓳ꓿ ꓠꓸ ꓐꓽ ꓗꓴꓸ ꓟ ꓮꓸ ꓓꓰꓽ ꓫꓸ ꓟ ꓕꓲ ꓟꓽ ꓟ꓿ ꓠꓸ ꓐꓽ ꓗꓴꓸ ꓮ ꓡꓲ ꓕꓲ ꓟꓽ ꓟ ꓛꓴꓽ ꓙꓳ ꓢꓴ ꓔꓯ ꓠꓲꓹ ꓠꓵ ꓠꓯꓹ ꓙꓳ꓿ ꓳ ꓟꓽ ꓟ ꓣꓳ ꓠ ꓡꓲ ꓢ ꓙꓵ ꓚ ꓖꓴ ꓟꓽ ꓓ꓿ ꓥ ꓔꓯ ꓕꓲ ꓡꓰ ꓗ ꓡ ꓕꓽ ꓮ ꓡꓲ ꓖꓽ ꓖꓶ ꓟꓽ ꓓ ꓙꓳ꓿ ꓟ-ꓕꓲ ꓕꓳ ꓶ 6 ꓕꓱ ꓗꓪ ꓡꓰ ꓐꓯˍ꓾ ꓥꓪ ꓠꓴꓽ ꓢꓴ ꓔꓯ ꓖꓽ ꓖꓶˍ ꓟ ꓡꓰ ꓐꓰ ꓮ ꓡꓲ ꓐꓯˍ ꓐꓯ꓾ ꓠꓴ ꓪꓽ ꓖꓶ ꓪꓴ-ꓢ ꓠꓴ ꓖꓶ ꓖꓽ ꓖꓶ ꓡꓰˍ ꓟ ꓙꓳ꓿ ꓮ ꓠꓽ ꓪꓴꓸ ꓘꓶꓽ ꓟ ꓐꓯ ꓡ ꓕꓽ ꓬꓰ-ꓢꓴ ꓡꓰ ꓟꓸ ꓔ ꓟ ꓪꓽ ꓘꓴ ꓓꓴ ꓠꓽ ꓮ ꓡ ꓡ ꓘꓴ ꓟꓽ ꓑꓶꓸ ꓑꓶꓸ ꓔ ꓟꓽ ꓔꓲ ꓐꓱ ꓟ ꓠꓽ꓿ ꓠꓴ ꓮꓸ ꓫꓵ ꓐꓯˍ ꓟ ꓠꓴ ꓢꓷꓸ ꓠꓯ ꓪꓴ-ꓢ ꓟꓴꓽ ꓗꓪ ꓕꓯ ꓢꓯꓸ ꓔꓬ ꓟ ꓐꓹ ꓐꓽꓳ꓿ ꓥꓳ ꓡꓰ ꓦꓯꓸ ꓑ ꓦꓯꓸ ꓑ ꓛꓲ ꓕꓽ ꓢꓴ ꓥ ꓠꓴ ꓔꓯ ꓛ ꓡ ꓟ ꓥ ꓠꓴ ꓖꓶ ꓖꓽ ꓖꓶ ꓗꓷ ꓟ ꓡꓰ ꓐꓰ ꓥ ꓠꓴ ꓛ ꓬꓰ ꓓꓴ ꓟ ꓖꓶ ꓪꓴ-ꓢ ꓠꓴ ꓖꓽ ꓖꓶ ꓡꓰ ꓟ ꓑꓯ꓿ ꓳ ꓡꓰ ꓠꓽ ꓮ ꓕꓽ ꓡꓰ ꓟꓽ ꓐꓯ ꓠꓬꓲ ꓐꓯˍ ꓟ ꓬꓲ-ꓢꓷ-ꓡꓰ ꓟꓵꓽ ꓗꓪ ꓮ ꓟꓶ ꓦꓬꓼ ꓠꓬꓲ ꓡꓰ ꓪꓴꓸ ꓟ ꓘꓳ ꓣꓴ ꓟꓽ ꓓ ꓓ ꓔ ꓐꓯˍ ꓥ꓿ ꓥ ꓒꓲ ꓢꓯꓼ ꓐꓯ ꓢꓯꓼ ꓬꓲ ꓮ ꓞꓳ ꓛꓲ ꓐꓯ ꓢꓯꓼ ꓐꓯ ꓫꓵ ꓢꓴ ꓠꓽ ꓥ ꓡꓰ ꓬꓲ ꓓꓻ ꓖꓶ ꓬꓲ ꓬꓰ ꓟꓽ ꓓ꓿ ꓡꓯꓼ ꓧꓪ ꓬꓲ ꓔꓯ ꓖꓽ ꓖꓶ ꓪ ꓡꓰ ꓥ ꓔꓯ ꓖꓶ ꓖꓽ ꓖꓶ ꓡꓯ꓿ ꓬꓲ ꓔꓯ ꓥ ꓙꓲˍ ꓟ ꓡꓰ ꓬꓰ ꓠꓬꓲ ꓖꓶ ꓬꓰˍ ꓟ ꓡꓰ ꓐꓰ ꓢꓴ ꓖꓶ ꓥ ꓔꓯ ꓙꓲˍ ꓟ ꓬꓰ ꓖꓶ ꓡꓯ ꓐꓯ ꓕꓽ ꓮ ꓐꓶ ꓝꓮꓲ ꓤ ꓮꓽ ꓘꓶꓸ ꓡꓲꓽ ꓣꓳ ꓫꓵꓽ ꓟꓸ ꓟꓲ ꓕꓲ ꓟ ꓙꓳˍ ꓐꓷ꓿ ꓳ ꓡꓱ ꓖꓶ ꓳ ꓡꓲ ꓐꓯˍ ꓛꓴꓽ ꓙꓳ ꓢꓴ ꓔꓯ ꓠꓲꓹ ꓠꓵ ꓠ ꓔ ꓙꓳ꓿ ꓠꓲꓹ ꓠꓵ ꓐꓯ ꓓꓴ ꓟ ꓪꓴ-ꓢ ꓠꓲ ꓐꓳ ꓖꓳ ꓠꓲ ꓟꓽ ꓐꓯˍ꓿ ꓠꓲꓹ ꓠꓵ ꓐꓯ ꓕꓯ ꓠꓽ ꓠꓲ ꓪꓴ-ꓢ ꓠꓲ ꓬꓲ ꓪꓽ ꓔꓯ ꓮ ꓡꓲ ꓟꓳˍ꓾ ꓥꓪ ꓔꓯ ꓮ ꓡꓲ ꓟꓳˍ꓿ ꓬꓲ ꓗꓷ ꓞꓳ ꓤ ꓕꓲ ꓣꓳ ꓥꓪ ꓖꓶ ꓪꓴ-ꓢ ꓤ ꓠꓱ ꓕꓲ ꓣꓳ꓿ ꓳ ꓡꓱ ꓐꓯ ꓪꓴ-ꓢ ꓬꓰ-ꓢꓴ ꓠꓬꓹ ꓚꓬ ꓐꓯ ꓬꓰ-ꓢꓴ ꓠꓲ ꓮ ꓡꓲ ꓬꓰ ꓡ ꓠ ꓔ꓿ ꓳ ꓕꓲ ꓙꓳ ꓟ ꓬꓰ ꓡꓯ ꓐꓱ ꓫꓬ ꓠꓯ ꓬꓰ-ꓢꓴ ꓔꓯ ꓔꓲ ꓙꓵ ꓔꓲ ꓠꓲ ꓓꓶꓽ ꓠꓲ ꓬꓰ ꓕꓽ ꓬꓰ-ꓢꓴ ꓮ ꓡꓲ ꓐꓯˍ꓿ ꓕꓲ ꓘꓶꓻ ꓡꓰ ꓬꓲ ꓟꓷꓽ ꓠꓷꓹ ꓟꓽ ꓒꓴˍ꓿ ꓣꓳ ꓔꓯ ꓬꓰ ꓟꓸ ꓦꓲ ꓡ ꓓꓴ ꓟ ꓬꓲ ꓟꓷꓽ ꓠꓷꓹ ꓟꓸ ꓟꓲ ꓚ ꓟ ꓡꓰ ꓟꓽ ꓞꓲ ꓬꓰ-ꓢꓴ ꓬꓲ ꓚꓲ ꓛꓲ ꓥ ꓟꓲ ꓣꓳ ꓔꓯ ꓟꓸ ꓦꓲ ꓡ ꓪ꓿ ꓠꓸ ꓐ ꓞꓲ ꓗꓪ ꓛꓲ ꓣꓳ ꓫꓱꓸ ꓤ ꓓꓴ ꓟꓲꓽ ꓐꓰ ꓔꓲ ꓖꓶˍ ꓟ ꓔꓯ ꓟꓳꓸ꓿ ꓮꓽ ꓢꓳ ꓖꓶ ꓣꓳ ꓕꓲ ꓧꓪ ꓐꓯ ꓗꓳ ꓡꓳ ꓥ꓿ ꓫꓱꓸ ꓤ ꓐꓯˍ ꓟ ꓠꓬꓲꓽ ꓢ ꓫꓵꓽ ꓙꓳˍ꓿ ꓠꓲꓹ ꓟꓲ ꓟꓸ ꓟꓬꓽ ꓟꓬꓹ ꓫꓵꓽ ꓥꓳ ꓥ꓿ ꓳ ꓡꓱ ꓖꓶ ꓢꓲ ꓒꓽ ꓬꓰ-ꓢꓴ ꓡꓰ ꓕꓲ ꓠꓬꓲ ꓮꓽ ꓗꓪ ꓟꓸ ꓩꓴ ꓡ ꓣꓳ ꓬꓲ ꓠꓬꓲ ꓕꓽ ꓐꓯ ꓡꓯ ꓠꓻ ꓡꓰ ꓮ ꓟꓶ ꓔꓲ ꓤ ꓬꓲ ꓙꓵꓻ ꓟ ꓗꓪ ꓓꓻ ꓠꓹ ꓟ ꓕꓱ ꓡꓱ ꓥꓳ ꓡꓳꓸ ꓠꓬꓹ ꓥꓳ꓿ ꓠꓬꓲˍ ꓟ ꓠꓲ ꓠꓬꓲ ꓠꓹ ꓕꓽ ꓮ ꓠꓬꓲ ꓫꓵꓽ ꓟ ꓟꓳꓻˍ ꓐꓷˍ꓿ ꓮ ꓖ ꓤ ꓤ ꓟ ꓮ ꓠꓬꓲ ꓟ ꓠꓬꓲ ꓐꓷˍ ꓐꓯ ꓓꓴ ꓟ ꓣꓳ ꓡꓰ ꓠꓬꓲ ꓠꓹ ꓔꓳ ꓫꓵꓽ ꓫꓱꓸ ꓤ ꓓꓴ ꓟꓬꓽ ꓐꓰ ꓔꓲ ꓖꓶˍ ꓟ ꓔꓯ ꓟꓳꓸ ꓕꓱ ꓡꓱ ꓟꓸ ꓖꓶ ꓡꓳ꓿ ꓕꓱ ꓟ ꓥ ꓟꓲ ꓟꓴꓽ ꓗꓪ ꓗꓴꓷꓼ ꓗꓪ ꓠꓬꓲ ꓠꓹ ꓕꓽ ꓪꓴ-ꓢ ꓠꓲꓹ ꓟ ꓟ ꓮ ꓡꓲ ꓫꓵꓽ ꓙꓳˍ ꓐꓯˍ ꓟ ꓠꓬ ꓣꓳ ꓔꓯ ꓖꓶ ꓙꓳ ꓐꓱ ꓫꓵꓽ꓿ ꓠꓴ ꓪꓴ-ꓢ ꓤ ꓠꓱ ꓥꓳ ꓐꓯ ꓠꓽ ꓠꓲ ꓟꓴꓽ ꓗꓪ ꓗꓴꓷꓼ ꓢꓴ ꓑ ꓫꓬꓼ ꓟ ꓥꓳ ꓐꓯ ꓠꓽ ꓠꓲ ꓠꓴ ꓪꓽ ꓫꓱꓹ ꓟ ꓕꓱ ꓡꓱ ꓙꓳ ꓟ ꓐꓯ ꓢꓲ ꓬꓰ-ꓢꓴ ꓠꓲ ꓟꓸ ꓠꓬꓲ ꓪꓴ ꓫꓬꓼ ꓐꓷ꓿ ꓫꓱꓸ ꓤ ꓐꓯ ꓕꓽ ꓗꓷ ꓒꓴ ꓕꓲ ꓒꓱ ꓒꓯꓼ ꓔꓯ ꓗꓷ ꓟꓽ ꓞꓲ ꓟꓳ ꓠꓱꓸ ꓐꓯ ꓚꓱꓹ ꓗꓪ ꓚꓳ ꓗꓷ ꓫꓱꓸ ꓤ ꓠꓲꓹ ꓟꓳꓸ ꓖꓶ ꓠ ꓫꓸ ꓕꓱ ꓗꓪ ꓚꓳ ꓗꓷ ꓥꓳ꓾ ꓮꓸ ꓫꓸ ꓫꓵꓽ ꓗꓪ ꓚꓳ ꓗꓷ ꓥꓳ꓿ ꓠꓽ ꓐ ꓞꓲ ꓕꓲ ꓪꓽ ꓘꓴˍ ꓕꓯ ꓟ ꓟꓲ ꓓꓳꓽ ꓕꓽ ꓧꓪ ꓠꓯꓹ ꓟ ꓙꓳ꓿ ꓕꓲ ꓟ ꓟ ꓣꓱ-ꓓꓲ-ꓳ ꓕꓲ-ꓪꓲ ꓗꓪ ꓛꓳ ꓕꓽ ꓛꓳ ꓒꓯꓹ ꓐꓴ ꓠꓴ ꓪꓽ ꓖꓶ ꓟꓳꓻ ꓝꓲˍ ꓥꓳ ꓥ꓿ ꓮ ꓠꓽ ꓕꓳ ꓟ ꓟꓸ ꓒ ꓓꓽ ꓟ ꓥꓳ ꓟ꓿ ꓮ ꓠꓽ ꓬꓲ ꓠꓲ ꓪꓴꓸ ꓓꓵ ꓕꓲ ꓕꓶꓻ ꓔꓲꓸ ꓩꓴ ꓡ ꓕꓽ ꓪꓴꓸ ꓡꓰ ꓓꓳꓽ ꓢꓲ ꓠꓹ ꓟ ꓓꓻ ꓣꓳ ꓙꓳ ꓐꓯ꓿ ꓮ ꓡꓲ ꓟ ꓟꓲ ꓓꓳꓽ ꓥ ꓕꓳ ꓟ ꓪꓴ-ꓢ ꓠꓲ ꓪꓴꓸ ꓓꓵ ꓕꓲ ꓕꓶꓻ ꓔꓲꓸ ꓐꓯ ꓐꓯ ꓓꓻ ꓬꓰ ꓐꓯ ꓗꓷ ꓞꓳ ꓤ ꓟ ꓠꓲ ꓓꓻ ꓬꓰ ꓝꓲ ꓫꓵꓽ ꓥ꓿ ꓠꓬꓲ ꓣꓳ ꓠꓬ ꓮꓽ ꓞꓳ ꓤ ꓟ ꓬꓰ-ꓢꓴ ꓠꓲ ꓔꓯ ꓥꓳ ꓙꓱ ꓢꓲ ꓢꓲꓽ ꓫꓬ ꓦꓲ ꓗꓪ ꓔꓲ ꓙꓬ ꓙꓰ ꓕꓽ ꓕꓲ ꓣꓳ ꓟ ꓠꓲ ꓪꓽ ꓤ ꓪꓽ ꓙꓲ ꓢꓴ ꓑ ꓙꓽ ꓟ ꓗꓪ ꓠꓯꓹ ꓪꓴ-ꓢ ꓥ ꓠꓽ ꓠꓱꓸ ꓐꓯꓼ ꓢꓴ ꓮ ꓡꓲ ꓟꓽ ꓔ ꓠꓲ ꓠꓴ ꓔꓯ ꓫꓸ ꓟꓳ ꓟ ꓐꓱ ꓫꓵ ꓘꓶꓽ ꓘꓹ ꓠꓲ ꓚꓲ ꓛꓲ ꓔꓯ ꓛꓲ ꓔꓴ ꓟ ꓖꓪ ꓕꓲ ꓣꓳ ꓟ ꓠꓽ ꓜꓲ ꓘꓴ ꓑ ꓕꓬ ꓬꓲ ꓗꓴ ꓤ ꓗꓪ ꓠꓬ ꓤ ꓠꓯ ꓪꓴ-ꓢ ꓥ ꓡꓰ ꓔꓳ ꓫꓵꓽ ꓠꓽ ꓠꓴ ꓟꓲ ꓕꓬ ꓡ ꓖꓶ ꓡ ꓟ ꓟꓽ ꓓꓳ ꓥ ꓛꓱꓽ ꓟ ꓡꓰ ꓟꓳꓸ ꓟꓽ ꓑꓶꓸ ꓳ ꓡꓱ ꓖꓶ ꓪꓴ-ꓢ ꓮ ꓡꓲ ꓟꓽ ꓬꓰ ꓫꓱꓸ ꓤ ꓡꓰ ꓟꓽ ꓮ ꓡꓲ ꓕꓲ ꓟ ꓟ ꓢꓲ ꓪꓴ-ꓢ ꓟꓽ ꓕꓯ ꓒꓵꓽ ꓙꓳ ꓐꓯ ꓪꓽ ꓘꓴ ꓕꓽ ꓐꓯ ꓞꓲꓽ ꓟ ꓖꓪ ꓠꓲ ꓕꓲ ꓫꓵꓽ ꓬꓰ ꓠꓲ ꓬꓲ ꓪꓽ ꓦꓬꓼ ꓠꓬꓲ ꓗꓪ ꓘꓶꓸ ꓬꓰ ꓫꓵꓹ ꓚꓬ ꓐꓷ ꓟꓸ ꓒ ꓓꓽ ꓟ ꓡꓺꓳ ꓔꓲ ꓒ ꓓꓽ ꓟ ꓡꓺꓳ ꓐꓯ ꓕꓽ ꓐꓯ ꓞꓲꓽ ꓟ ꓫꓬꓼ ꓡ ꓫꓬꓼ ꓡ ꓐꓯ ꓞꓲꓽ ꓟꓶꓽ ꓗꓪ ꓠꓽ ꓔꓲ ꓡꓲ ꓔꓲ ꓡꓲ ꓟꓶ ꓓꓴ ꓕꓲ ꓗꓷ ꓡꓰ ꓗꓷ ꓦ ꓐꓷ ꓢꓲ ꓠꓲ ꓬꓲ ꓡꓺꓳ ꓫꓬꓼ ꓟꓽ ꓢꓷꓸ ꓐꓯ ꓟꓽ ꓠ ꓠꓹ ꓛꓲ ꓡꓰ ꓬꓰ ꓦ ꓫꓬꓼ ꓐꓷ ꓮ ꓕꓽ ꓠꓬꓹ ꓖꓪ ꓠꓬꓹ ꓖꓶ ꓠꓬꓹ ꓟꓶ ꓕꓯ ꓟꓽ ꓓ ꓠꓬꓹ ꓙꓲ ꓟ ꓗꓪ ꓡꓰ ꓠꓬꓹ ꓝꓲ ꓟꓲ ꓓꓳꓽ ꓐꓯ ꓖꓶ ꓞꓳ ꓤ ꓕꓲ ꓒꓳꓹ ꓗꓪ ꓥꓳ ꓪꓴ-ꓢ ꓕꓲ ꓒꓳꓹ ꓗꓪ ꓡꓰ ꓠꓲꓹ ꓟ ꓬꓲ ꓚꓰꓼ ꓟ ꓢꓲ ꓠꓲ ꓟꓽ ꓓ ꓬꓰ ꓚꓰꓼ ꓥ ꓙꓳ ꓪꓽ ꓘꓴ ꓕꓯ ꓬꓽ ꓟꓴ ꓒ-ꓡꓲ-ꓢꓷ ꓐꓴ ꓡꓰ ꓕꓽ ꓬꓰ ꓮ ꓡꓲ ꓢꓲ ꓪꓽ ꓘꓴ ꓐꓯ ꓪꓴꓸ ꓐꓯ ꓟꓸ ꓒꓳꓹ ꓟꓸ ꓪꓴꓽ ꓡꓰ ꓟ ꓐꓯ ꓕꓽ ꓬꓰ-ꓢꓴ ꓛꓳꓽ ꓒꓯꓹ ꓐꓴ ꓠꓲꓹ ꓪꓴꓸ ꓡꓰ ꓐꓯ ꓥꓳ ꓡꓯ꓿ ꓮ ꓐꓯ ꓠꓴ ꓪꓽ ꓘꓴ ꓠꓬ ꓕꓱ ꓡꓱ ꓐꓯ ꓐꓯ ꓢꓴ ꓐꓯ ꓔꓳ ꓫꓵꓽ ꓬꓲ ꓙꓲ ꓢꓴ ꓢꓷꓸ ꓔ ꓥꓳ ꓡꓰ ꓟꓴꓽ ꓗꓪ ꓕꓲ ꓢꓲ ꓗꓪ ꓔꓬ ꓟ ꓐꓹ ꓐꓽꓳ ꓙꓳ꓿ ꓬꓲ ꓪꓴꓸ ꓠꓽ ꓮ ꓡꓲ ꓟ ꓔꓯ ꓘꓴꓻ ꓐꓹ ꓐ ꓮ ꓡꓲ ꓟ ꓟꓴꓽ ꓗꓪ ꓕꓲ ꓢꓲ ꓠꓬꓹ ꓢꓴ ꓟ ꓠꓬꓲ ꓘꓶꓽ ꓕꓲ ꓘꓶꓽ ꓪꓴ-ꓢ ꓔꓯ ꓟꓲ ꓓꓳꓽ ꓖꓶˍ ꓟ ꓮ ꓠꓯ ꓪꓴ-ꓢ ꓠꓲꓹ ꓟꓲ ꓠꓽ ꓥꓪ ꓠꓴꓽ ꓐꓯ ꓥꓪ ꓕꓲ ꓥꓪ ꓠꓴꓽ ꓕꓲ ꓛꓱꓽ ꓟ ꓕꓽ ꓐꓯ ꓐꓯ ꓫꓵꓽ ꓪꓴꓸ ꓘꓴˍ꓿ ꓬꓲ ꓪꓴꓸ ꓠꓽ ꓪꓴ-ꓢ ꓕꓲ ꓛꓱꓽ ꓧꓶꓸ ꓕꓲ ꓐꓯ ꓙꓳ꓿ ꓕꓲ ꓮ ꓡꓲ ꓟ ꓔꓯ ꓘꓴˍ ꓠꓹ ꓐ ꓠꓬꓲ ꓥꓪ ꓠꓴꓽ ꓠꓬ ꓠꓴ ꓢꓲꓽ ꓫꓬ ꓟ ꓟꓲ ꓔꓯ ꓒꓵꓽ ꓗꓴꓸ ꓝꓲ ꓥꓪ ꓠꓴꓽ ꓧꓪꓸ ꓛꓲ ꓟꓽ ꓡꓳˍ ꓟ ꓬꓰ-ꓢꓴ ꓗꓷ ꓢꓷꓸ ꓔ ꓬꓳ-ꓢꓯꓼ ꓐꓽ ꓟ ꓢꓷꓸ ꓔ ꓠꓴ ꓗꓴꓷꓼ ꓓꓳ ꓡ ꓝꓲ ꓟꓴꓽ ꓗꓪ ꓕꓯꓽ ꓢꓲ ꓗꓪ ꓠꓴ ꓠꓲꓹ ꓡꓴꓽ ꓒꓬꓱꓼ ꓡ ꓟ ꓡꓰ ꓐꓰ ꓟꓲ ꓠꓯ ꓗꓪ ꓟꓲ ꓒꓬꓱꓼ ꓡ ꓝꓲ ꓙꓳ꓿ ꓬꓲ ꓪꓴꓸ ꓕꓲ ꓘꓶꓽ ꓟ ꓪꓴꓸ ꓟ ꓐꓯ ꓫꓬꓼ ꓟ ꓬꓰ-ꓢꓴ ꓟꓷꓽ ꓠꓷꓹ ꓗꓪ ꓮꓽ ꓔꓳ ꓐꓯˍ ꓟ ꓡꓰ ꓟꓽ ꓞꓲ ꓬꓰ-ꓢꓴ ꓟꓽ ꓫꓵ ꓧꓶꓸ ꓕꓯ ꓕꓲ ꓦꓲ ꓗꓪ ꓖꓶ ꓕꓲ ꓦꓬꓼ ꓗꓪ ꓖꓶ ꓪꓴꓸ ꓡꓰ ꓔꓲ ꓘꓴˍ ꓬꓳ-ꓦ ꓠꓲ ꓖꓶ ꓪꓴꓸ ꓡꓰ ꓔꓲ ꓐꓳ ꓦ ꓮ ꓠꓯ ꓐꓹ ꓐꓽꓳ ꓕꓱ ꓟ ꓟꓽ ꓓꓻ ꓟ ꓗꓴꓷꓼ ꓬꓲꓼ ꓓꓻ ꓐꓯ ꓗꓴꓷꓼ ꓝꓲ ꓟ ꓪꓴꓸ ꓡꓰ ꓖꓶ ꓠꓴ ꓠꓲꓹ ꓡꓶꓽ ꓟꓸ ꓟꓲ ꓕꓱ ꓡꓱ ꓟꓸ ꓬꓲꓼ ꓟꓲ ꓬꓰ-ꓢꓴ ꓕꓱ ꓡꓱ ꓬꓰ ꓗꓷ ꓕꓯ ꓕꓲ ꓕꓲ ꓟ ꓟ ꓟꓶ ꓟꓶ ꓫꓸ ꓔ ꓙꓳ꓿ ꓮꓸ ꓫꓵ ꓑꓶꓸ ꓓꓴ ꓣꓳ ꓞꓳ ꓤ ꓫꓱꓹ ꓟ ꓔꓯ ꓕꓲ ꓪꓴ-ꓢ ꓫꓱꓹ ꓟ ꓔꓯ ꓕꓲ ꓡꓲ ꓕꓯ ꓡꓯꓽ ꓘꓳ ꓫꓵꓽ ꓟꓯꓸ ꓧꓪ ꓙꓳˍ꓿ ꓮꓽ ꓘꓶꓸ ꓫꓸ ꓔ꓾ ꓮꓽ ꓘꓶꓸ ꓫꓸ ꓔ꓿ ꓳ ꓡꓱ ꓖꓶ ꓪꓴ-ꓢ ꓠꓲ ꓐꓯ ꓓꓴ ꓟ ꓡꓰ ꓐꓯ ꓠꓴ ꓪꓽ ꓔꓱꓹ ꓡꓰ ꓪꓽ ꓘꓴ꓿ ꓮ ꓕꓽ ꓟ ꓪꓽ ꓘꓴ ꓘꓶꓽ ꓕꓯ ꓕꓱ ꓡꓰ ꓟꓽ ꓞꓲꓽ ꓠꓹ ꓟ ꓐꓱ ꓳ ꓟ ꓔꓯ ꓞꓲꓽ ꓬꓰ ꓓꓴ ꓟ ꓠꓲ ꓟꓽ ꓖꓽ ꓖꓶ ꓡꓯꓽ ꓘꓳˍ ꓟ ꓕꓱ ꓟ ꓠꓲ ꓮꓽ ꓘꓶꓸ ꓞꓲꓽ ꓬꓰ ꓐꓷ꓿ ꓮ ꓡꓲ ꓢꓲ ꓢꓷꓸ ꓓ ꓬꓰ ꓗꓪ ꓛꓱꓽ ꓗꓪ ꓡꓰ ꓐꓳ ꓦ ꓥꓪ ꓠꓴꓽ ꓔꓯ ꓛ ꓡ ꓢꓴ ꓔꓯ ꓥꓪ ꓠꓴꓽ ꓖꓽ ꓖꓶˍ ꓟ ꓡꓰ ꓐꓰ ꓥꓪ ꓠꓴꓽ ꓥ ꓟꓲ ꓖꓽ ꓥꓪ ꓠꓴꓽ ꓔꓯ ꓥ ꓟꓲ ꓖꓽ ꓖꓶ ꓡꓯ꓿ Forgive us as we forgive those who sin against us. ꓠꓴ ꓟꓽ ꓖꓽ ꓖꓶˍ ꓥꓳ ꓐꓯ ꓠꓴ ꓔꓯ ꓖꓶ ꓟꓽ ꓖꓽ ꓖꓶ ꓟꓶ꓿ ꓠꓴ ꓔꓯ ꓟꓽ ꓖꓽ ꓖꓶ ꓟꓶˍ ꓥꓳ ꓐꓯ ꓠꓲ ꓝꓴꓲ ꓑꓶꓸ ꓓꓴ ꓠꓲ ꓠꓴ ꓔꓯ ꓬꓲ ꓗꓪ ꓚꓱꓹ ꓟ ꓔꓯ ꓕꓱ ꓡꓱ ꓞꓲꓽ ꓣꓳ ꓫꓵꓽ ꓗꓷ ꓬꓰ ꓐꓷˍ ꓐꓯ ꓓꓴ ꓟ ꓬꓰ-ꓢꓴ ꓠꓲ ꓟꓸ ꓠꓬꓲ ꓣꓳ ꓫꓵꓽ ꓥ ꓪꓯꓼ꓿ ꓮ ꓠꓯ ꓓꓻ ꓟ ꓚꓳ ꓠ ꓐꓽ ꓬꓲ ꓐꓷˍ ꓕꓽ ꓖꓰ ꓡꓯ ꓠꓲꓹ ꓟꓬ ꓓꓻ ꓟ ꓥ꓿ ꓪꓴꓸ ꓡꓰ ꓖꓶ ꓓꓴ ꓓꓴ ꓤ ꓐꓯ ꓩꓴˍ ꓠꓲ ꓟꓸ ꓟꓲ ꓟ ꓬꓰ-ꓢꓴ ꓠꓲ ꓟꓸ ꓔ ꓓꓴ ꓟ ꓬꓲ ꓖꓳ ꓕꓲ ꓘꓶꓻ ꓡꓰ ꓟꓽ ꓙꓳˍ꓿ ꓬꓲ ꓠꓲ ꓟꓸ ꓔ ꓟ ꓬꓲ ꓚꓲ ꓛꓬ ꓥ ꓟꓲ ꓛꓳˍ ꓐꓷ ꓐꓯ ꓓꓴ ꓟ ꓕꓱ ꓡꓱ ꓢꓷꓸ ꓦ ꓓꓴ ꓬꓰ ꓡꓯ꓿ ꓮ ꓡꓲ ꓪꓽ ꓘꓴ ꓐꓯ ꓓꓴ ꓟ ꓣꓳ ꓔꓯ ꓕꓱ ꓡꓱ ꓮꓽ ꓙꓵ ꓟꓸ ꓖꓶ ꓡ ꓪ꓿ ꓜꓽ ꓓꓴ ꓚꓲꓸˍ ꓟ ꓔꓯ ꓟꓳꓸ ꓥ ꓟꓲ ꓬꓰ-ꓢꓴ ꓠꓲ ꓟꓸ ꓖꓶ ꓔꓳ꓿ ꓜꓽ ꓓꓴ ꓚꓲꓸˍ ꓐꓯ ꓛꓱꓽ ꓠꓬꓲ ꓟ ꓮꓽ ꓘꓶꓸ ꓟꓴꓽ ꓞꓲ ꓚꓳꓹ ꓢꓴ ꓮꓽ ꓚꓲ ꓒꓲ ꓗꓪ ꓥ꓿ ꓪꓴꓸ ꓓꓵ ꓑꓶꓸ ꓐꓯ ꓞꓲ ꓟ ꓐꓲ ꓐꓲ ꓖꓪ ꓠꓲꓹ ꓟꓬ ꓕꓲ ꓣꓳ ꓟ ꓜꓽ ꓟꓽ ꓜꓽ ꓬꓰ ꓠꓬꓹ ꓐꓷˍ ꓐꓯ ꓢꓴ ꓢꓷꓸ ꓡꓰ ꓕꓽ ꓢꓷꓸ ꓝꓲ ꓐꓱ ꓫꓵꓽ꓿ ꓪꓴ-ꓢ ꓔꓯ ꓟꓳꓸ ꓠꓴ ꓠꓲꓹ ꓟ ꓟꓳꓸ ꓖꓶˍ ꓕꓽ ꓪꓴ-ꓢ ꓠꓲ ꓠꓴ ꓔꓯ ꓙꓽ ꓖꓶ ꓙ ꓡ ꓥꓳ꓿ ꓮ ꓟꓶ ꓕꓲ ꓟ ꓗꓷ ꓘꓶꓸ ꓫꓸ ꓓꓳ ꓫꓵꓽ ꓕꓲ ꓟ ꓙꓳˍ꓿ ꓬꓲ ꓪꓽ ꓦꓬꓼ ꓠꓬꓲ ꓗꓪ ꓗꓷ ꓘꓶꓸ ꓜꓴꓽ ꓜꓯꓼ ꓐꓷˍ꓿ ꓟꓴꓽ ꓗꓪ ꓗꓴꓷꓼ ꓟꓸ ꓟꓲ ꓟ ꓜꓴꓽ ꓜꓯꓼ ꓗꓪ ꓠꓲ ꓬꓰ-ꓢꓴ ꓡ ꓐꓷ ꓐꓯ ꓓꓴ ꓟ ꓒꓵꓽ ꓶˍ ꓡꓰ ꓗꓪ ꓗꓷ ꓔ ꓠꓯꓹ ꓟ ꓮ ꓠꓯ ꓠꓲꓹ ꓟꓬ ꓟꓸ ꓟꓲ ꓚ ꓚꓱꓹ ꓡꓰ ꓟꓽ ꓥ ꓫꓵꓽ ꓠꓲꓹ ꓟꓬ ꓐꓯ ꓩꓴ ꓡꓳ꓿ ꓟꓽ ꓥ ꓛꓳ ꓒꓯꓹ ꓐꓴ ꓪꓴ-ꓢ ꓕꓳ ꓶ ꓟ ꓥꓪꓽ ꓕꓱ ꓛꓳꓼ ꓕꓱ ꓫꓵꓽ ꓕꓱ ꓟ ꓕꓲ ꓠꓯꓼ ꓗꓪ ꓠꓻ ꓡꓰ ꓠꓬꓲꓽ ꓞꓲ ꓧꓶ ꓠꓲ ꓵ ꓟꓶ ꓓ꓿ ꓕꓱ ꓟ ꓪꓴꓸ ꓠꓬꓲ ꓫꓵꓸ ꓫꓵꓽ ꓟꓽ ꓥ ꓐꓱ ꓫꓵꓽ꓿ ꓳ ꓡꓱ ꓖꓶ ꓜꓲꓽ ꓟ ꓮꓽ ꓟꓴ ꓛꓳ ꓛꓳꓽ ꓠꓬꓹ ꓪ ꓡꓰ ꓬꓲ ꓕꓳ ꓬꓲ ꓕꓳ ꓬꓲ ꓕꓳ ꓕꓱ ꓟ ꓔꓯ ꓛꓳꓽ ꓔ ꓟꓶ ꓟꓶ ꓙꓳˍ ꓐꓴ ꓫꓵꓽ ꓐꓱ ꓫꓬ ꓠꓯ ꓥꓳ ꓡꓰ ꓕꓱ ꓶ ꓟ ꓔꓯ ꓟꓳꓸ ꓐꓯ ꓡ ꓖꓶ ꓳ ꓡꓱ ꓔꓲ ꓥꓳ꓿ ꓟꓴꓽ ꓗꓪ ꓡꓯꓼ ꓫꓴ ꓐꓯ ꓟ ꓖꓶ ꓣꓳ ꓔꓴ ꓗꓪ ꓚꓳ ꓐꓯ ꓢꓲ ꓟꓴꓽ ꓗꓪ ꓡꓯꓼ ꓫꓴ ꓧꓪ ꓓꓴ ꓥꓳ ꓐꓯ ꓖꓶ ꓥ ꓒꓵꓽ ꓶ ꓠ ꓠꓬꓲ ꓗꓪ ꓥꓳ ꓫꓵ ꓮ ꓟꓶ ꓟ ꓔꓯ ꓥ ꓟꓽ ꓚ ꓪ ꓐꓯ ꓓꓴ ꓟ ꓮ ꓟꓶ ꓕꓲ ꓟ ꓕꓽ ꓙꓬ ꓫꓸ ꓙꓳ ꓠꓲꓹ ꓟꓲ ꓕꓱ ꓗꓪ ꓟꓽ ꓙꓬ ꓫꓸ ꓢꓴ ꓮ ꓡꓲ ꓟ ꓠꓬ ꓮ ꓠꓯ ꓠꓴ ꓙꓳ ꓒꓴ ꓟ ꓟꓽ ꓒꓵꓽ ꓓꓴ ꓬꓳ ꓙꓳ꓿ ꓒꓴ ꓞꓳ ꓦꓲ ꓟ ꓡꓰ ꓧꓪ ꓒꓴ ꓟꓯ ꓮꓽ ꓠꓯꓹ ꓟ ꓙꓬ ꓣꓳ ꓙꓳ꓿ ꓠꓴ ꓖꓶ ꓵ ꓟꓶ ꓗꓴ ꓠꓯ ꓬꓴ-ꓕꓴ ꓗꓪ ꓖꓶ ꓙꓳ ꓫꓬ ꓠꓲ ꓟꓽ ꓥ ꓙꓬ ꓟꓲ ꓠꓯ ꓫꓵꓽ ꓪꓴ ꓢꓴ ꓢꓲ ꓒꓽ ꓟ ꓤ ꓕꓱ ꓟꓽ ꓥ ꓕꓲ ꓛꓱꓽ ꓫꓵꓽ ꓗꓷ ꓬꓰ ꓐꓷ꓿ ꓥ ꓠꓬ ꓣꓳ ꓒ ꓕꓲ ꓟ ꓗꓴꓷꓼ ꓗꓪ ꓕꓱ ꓡꓱ ꓕꓱ ꓡꓱ ꓔꓳ ꓙꓳ ꓐꓯ ꓟꓽ ꓙꓬ ꓫꓸ ꓡꓰ ꓓ ꓣꓳ ꓫꓵꓽ ꓣꓳ ꓧꓪ ꓗꓪ ꓠꓬꓲ ꓓꓴ ꓟ ꓮ ꓬꓲ ꓐꓯ ꓢꓲ ꓠꓲ ꓕꓽ ꓙꓬ ꓫꓸ ꓙꓳ꓿ ꓗꓳꓸ ꓓꓵ ꓐꓱ ꓶ ꓕꓽ ꓙꓬ ꓫꓸ꓾ ꓜꓽ ꓓꓴ ꓐꓱ ꓶ ꓕꓽ ꓙꓬ ꓫꓸ꓿ ꓥꓳ ꓡꓯ ꓟꓲ ꓜꓽ ꓓꓴ ꓐꓱ ꓶ ꓟ ꓙꓬ ꓫꓸ ꓓꓴ ꓟ ꓙꓽ ꓬꓰ ꓟꓽ ꓕꓱ ꓠꓽ ꓠꓲ ꓣꓳ ꓕꓲ ꓦꓲ ꓢꓴ ꓐꓱ ꓶ ꓟ ꓦꓯꓸ ꓑꓸ ꓐꓯ ꓣꓳ ꓫꓵꓽ ꓣꓳ ꓧꓪ ꓐꓱ ꓶ ꓟ ꓦꓯꓸ ꓑꓸ ꓐꓯ ꓣꓳ ꓗꓴꓷꓼ ꓐꓱ ꓶ ꓟ ꓬꓲ ꓚ ꓬꓲ ꓚ ꓖꓳ ꓓꓱ ꓙꓳ ꓥ ꓛꓳ ꓒꓯꓹ ꓐꓴ꓿ ꓕꓽ ꓙꓬ ꓫꓸ ꓙꓳ꓿ ꓗꓳꓸ ꓓꓵ ꓐꓱ ꓶ ꓣꓳ ꓔꓬ ꓠꓹ ꓟ ꓐꓱ ꓶ ꓪꓴ-ꓢ ꓔꓯ ꓙꓵꓻ ꓙꓳ꓿ ꓦꓯꓸ ꓑꓸ ꓕꓲ ꓟ ꓟ ꓗꓷ ꓠꓲ ꓣꓳ ꓪꓴꓸ ꓡꓰ ꓔꓲ ꓐꓱ ꓫꓬ ꓠꓯ ꓮ ꓠ ꓬꓰ-ꓢꓴ ꓠꓬ ꓕꓲ ꓕꓪ ꓗꓸ ꓠꓯꓸ ꓫꓸ ꓠꓯ ꓪ ꓠꓬꓲ ꓖꓶ ꓕꓲ ꓜꓴ ꓟ ꓮ ꓟꓽ ꓜꓲꓼ ꓡ ꓡꓰ ꓟꓽ ꓢꓷꓸ ꓟ ꓠꓲꓸ ꓟꓲ ꓜꓲꓼ ꓡ ꓕꓲ ꓠꓬꓲ ꓟ ꓟꓶ ꓘꓶꓽ ꓒ ꓟꓲ ꓟ ꓓꓴ ꓥꓳ ꓐꓯ ꓛꓶꓽ ꓶ ꓡꓰ ꓮ ꓟꓶ ꓕꓲ ꓘꓶꓽ ꓠ ꓐꓽ ꓞꓲ ꓛꓳ ꓑꓱꓸ ꓛꓬ ꓐꓰ ꓢꓲ ꓓꓱꓽ ꓔꓯ ꓥꓳ ꓐꓯ ꓦ꓿ ꓑꓱꓸ ꓛꓬ ꓠꓴ ꓠꓬ ꓢꓶꓽ ꓓꓱꓽ ꓓꓴ ꓟ ꓔ ꓕꓲ ꓢꓴ ꓠꓬ ꓢꓶꓽ ꓙꓳ ꓓꓴ ꓟ ꓠꓴ ꓚꓲ ꓛꓬ ꓠꓬ ꓢꓶꓽ ꓗꓪ ꓠꓲ ꓢꓲ ꓓꓱꓽ ꓢꓴ ꓚ ꓠꓲ ꓑꓱꓸ ꓛꓲ ꓟ ꓕꓲ ꓪꓴꓽ ꓟ ꓠꓴ ꓔꓯ ꓕꓲ ꓪꓴꓽ ꓕꓲ ꓟ ꓟ ꓠꓴ ꓟꓳꓻ ꓟꓽ ꓘꓶ ꓢꓴ ꓔꓯ ꓕꓲ ꓠꓶ ꓟ ꓠꓴ ꓧꓪ ꓢꓴ ꓔꓯ ꓮꓽ ꓔꓳ ꓓꓰ ꓖꓴ ꓧꓪ ꓢꓴ ꓔꓯ ꓘꓶꓻ ꓡꓶꓽ ꓟ ꓕꓽ ꓬꓰ ꓙꓳ꓿ ꓮ ꓡꓲ ꓟ ꓖꓶ ꓬꓰ-ꓢꓴ ꓠꓲ ꓟꓽ ꓐꓯ ꓟꓳ꓿ ꓮ ꓡꓲ ꓖꓶ ꓣꓱꓽ ꓕꓲ ꓡꓰ ꓢꓴ ꓔꓯ ꓟꓳꓸ ꓔ ꓚꓲ ꓛꓬ ꓔꓯ ꓢꓲ ꓡꓯꓼ ꓠꓬꓲ ꓟ ꓠꓬꓲ ꓟ ꓟꓳꓸ ꓔ ꓢ ꓠꓬꓲ ꓢꓴ ꓔꓯ ꓕꓲ ꓠꓬꓲ ꓟꓳꓸ ꓔ ꓔ ꓮ ꓕꓽ ꓟ ꓕꓲ ꓘꓶꓽ ꓙꓳ ꓢ ꓥ ꓧꓶꓸ ꓕꓯ ꓟꓽ ꓢꓷꓸ ꓠꓬꓲ ꓠꓯ ꓕꓱ ꓟ ꓡꓰ ꓟ ꓔꓯ ꓢꓲ ꓟꓳꓸ ꓔ ꓪꓴ-ꓢ ꓟꓳꓻ ꓟꓽ ꓐꓱ ꓫꓵ ꓥꓳ ꓡꓰ ꓪꓴ-ꓢ ꓟꓳꓻ ꓟ ꓠꓴ ꓖꓳ ꓢꓲ ꓟ ꓔꓯ ꓡꓰ ꓐꓯ ꓪꓴꓸ ꓡꓰ ꓖꓶ ꓠꓴ ꓔꓯ ꓢ ꓠꓬꓲ ꓟ ꓟꓳꓸ ꓔ ꓐꓱ ꓫꓵ ꓟꓸ ꓟꓲ ꓕꓲ ꓟꓽ ꓟ ꓔꓯ ꓡꓯꓼ ꓠꓬꓲ ꓟ ꓕꓱ ꓡꓱ ꓐꓯ ꓐꓯ ꓟꓸ ꓟꓲ ꓮꓽ ꓘꓶꓸ ꓒꓶꓻ ꓓꓴ ꓙꓳ ꓐꓷ꓿ ꓢꓴ ꓔꓯ ꓓꓰ ꓖꓴ ꓕꓽ ꓧꓪ ꓢꓴ ꓔꓯ ꓕꓽ ꓙꓽ ꓘꓶꓸ ꓙꓳ꓿ ꓪꓴꓸ ꓡꓰ ꓥꓳ ꓐꓯ ꓟꓶ ꓮ ꓡꓲ ꓬꓰ ꓢꓲꓽ ꓗꓷ ꓪꓴ-ꓢ ꓟꓽ ꓓꓳ ꓡꓰ ꓐꓯ ꓡꓰ ꓐꓯ ꓢꓴ ꓟ ꓖꓶ ꓕꓲ ꓗ ꓕꓲ ꓘꓶꓽ ꓕꓱ ꓗꓴꓸ ꓠꓯ ꓬꓲ ꓜꓴꓻ ꓘꓴꓽ ꓗꓪ ꓥꓳ ꓫꓬꓼ ꓠꓲ ꓔꓴ ꓗꓪ ꓡꓰ ꓢꓲ ꓡꓲ ꓠꓬꓲ ꓟꓽ ꓗꓴꓸ ꓔ ꓬꓲ ꓪꓽ ꓠꓽ ꓪꓽ ꓘꓴ ꓕꓽ ꓮ ꓡꓲ ꓘꓴ ꓥ꓿ ꓮ ꓡꓲ ꓘꓴ ꓖꓶ ꓔꓯ ꓕꓲ ꓘꓶꓽ ꓡꓰ ꓟꓽ ꓙꓳ꓿ ꓮ ꓠꓬꓲ ꓘꓴ ꓖꓶ ꓟꓽ ꓪ ꓡ꓾ ꓮ ꓠꓬꓲ ꓘꓴ ꓖꓶ ꓟꓽ ꓓ ꓬꓰ ꓕꓽ ꓐꓯ ꓙꓳ꓿ ꓓꓰꓽ ꓓꓴ ꓟ ꓓꓰꓽ ꓜꓳꓽ ꓬꓰ ꓕꓽ ꓪꓴ-ꓢ ꓠꓲ ꓬꓲ ꓚꓱꓹ ꓒꓴ ꓠꓴ ꓟ ꓗꓪ ꓝꓸ ꓜꓳꓽ ꓬꓰ ꓕꓽ ꓮ ꓔꓳꓸ ꓟ ꓖꓶ ꓜꓳꓽ ꓓꓴ ꓕꓲ ꓟ ꓟ ꓗꓪ ꓝꓸ ꓩꓴ ꓐꓯ ꓕꓲ ꓟ ꓡꓯꓼ ꓡ ꓪꓴ ꓫꓬꓼ ꓠꓯ ꓝꓸ ꓟꓽ ꓜꓳꓽ ꓕꓽ ꓟꓽ ꓡꓯꓼ ꓡ ꓟ ꓡꓰ ꓐꓰ ꓪꓽ ꓘꓴ ꓟ ꓖꓶ ꓕꓱ ꓡꓱ ꓥꓳ꓾ ꓓꓰꓽ ꓓꓴ ꓟ ꓖꓶ ꓕꓱ ꓡꓱ ꓥꓳ꓾ ꓧꓪ ꓓꓴ ꓟ ꓖꓶ ꓕꓱ ꓡꓱ ꓥꓳ꓾ ꓗꓹ ꓘꓶꓻ ꓲ ꓢꓴ ꓖꓶ ꓕꓱ ꓡꓰ ꓲ ꓮ ꓡꓲ ꓐꓯ ꓬꓲ ꓟꓶ ꓠꓲ ꓠꓴ ꓪ ꓡ ꓓꓴ ꓥꓳ꓿ ꓳ' ꓟ ꓒ ꓕꓲ ꓗꓪ ꓕꓲ ꓮꓸ ꓫꓵ ꓟꓸ ꓟꓲ ꓕꓲ ꓟ ꓙꓳ꓿ ꓒꓶꓻ ꓟ ꓘꓶꓽ ꓟ ꓠꓯ ꓠꓴ ꓟꓽ ꓪ ꓐꓯ ꓓꓴ ꓟ ꓕꓱ ꓟ ꓑꓶꓸ ꓓꓴ ꓥ ꓐꓯ ꓢꓲ ꓬꓰ-ꓢꓴ ꓠꓲ ꓠ ꓠꓬꓲ ꓫꓵ꓿ ꓕꓱ ꓟ ꓖꓶ ꓥ ꓧꓶꓸ ꓕꓯ ꓟꓽ ꓙꓽ ꓟꓶ ꓚꓲ ꓪꓴꓸ ꓡꓰ ꓖꓶ ꓡꓯꓼ ꓫꓵ ꓬꓰ ꓟ ꓗꓪ ꓠꓽ ꓓꓰꓽ ꓢꓴ ꓠꓬꓲ ꓓꓰꓽ꓾ ꓧꓪ ꓢꓴ ꓠꓬꓲ ꓧꓪ ꓟꓶ꓾ ꓗꓹ ꓘꓶꓻ ꓲ ꓢꓴ ꓠꓬꓲ ꓲ ꓟꓶ ꓥꓳ ꓡꓰ꓿ ꓳ' ꓟ ꓙꓲ ꓘꓳ ꓘꓳ ꓡꓰ ꓮꓸ ꓫꓵ ꓐꓯ ꓦ ꓬꓰ-ꓢꓴ ꓠꓲ ꓮꓽ ꓢꓳ ꓑ ꓫꓵꓽ ꓕꓱ ꓫꓵꓽ ꓝꓲ ꓥꓳ꓾ ꓕꓲ ꓑ ꓫꓵꓽ ꓕꓱ ꓞꓲ ꓢ ꓝꓲ ꓗꓪ ꓛꓲ ꓬꓲ ꓪ꓿ ꓟ-ꓕꓲ ꓕꓳ ꓶ ꓙ ꓖꓴ ꓠꓬꓲꓽ ꓚꓱꓹ ꓙꓳ ꓓꓴ ꓟ ꓙꓳ꓿ ꓣꓳ ꓠꓬ ꓙ ꓖꓴ ꓮꓽ ꓘꓶꓸ ꓗꓸ ꓘꓳ ꓓꓴ ꓟ ꓔꓯ ꓢꓲ ꓖꓬ ꓐꓯ ꓢꓲ ꓟꓲ ꓠꓯ ꓙ ꓖꓴ ꓔꓯ ꓫꓱ ꓐꓯ ꓪꓴ-ꓢ ꓔꓯ ꓓꓰꓽ ꓓꓴ ꓟ ꓠꓴ ꓪ ꓡ ꓓꓴ ꓬꓰ ꓙꓽ ꓟꓶ ꓐꓱ ꓫꓵ꓿ ꓬꓰ-ꓢꓴ ꓠꓲ ꓪꓴꓸ ꓡꓰ ꓟꓸ ꓦ ꓐꓱ ꓫꓵ ꓠꓯ ꓠꓴ ꓪꓴ-ꓢ ꓕꓲ ꓒꓳꓹ ꓗꓪ ꓙ ꓡꓯꓽ ꓘꓳ ꓠꓲꓹ ꓫꓵˍ ꓐꓯ ꓠꓲ ꓪꓴ-ꓢ ꓙ ꓖꓴ ꓗꓪ ꓫꓱꓽ ꓡꓯ ꓥꓳ꓿ ꓟꓲ ꓠꓯ ꓕꓲ ꓒꓳꓹ ꓗꓪ ꓚꓳꓸ ꓠꓽ ꓗꓹ ꓘꓶꓽ ꓟ ꓣꓳ ꓣꓳ ꓟ ꓗꓪ ꓥ ꓟꓽ ꓙꓳ ꓐꓯ ꓢꓴ ꓟ ꓠꓬꓲˍ ꓠꓯ꓿ ꓪꓴꓸ ꓡꓰ ꓗꓷ ꓬꓰ-ꓢꓴ ꓠꓲ ꓐꓯ ꓓꓴ ꓟ ꓠꓲ ꓮꓽ ꓗꓪ ꓧꓱꓸ ꓕꓲ ꓟ ꓟ ꓗꓪ ꓠꓽ ꓮ ꓡꓲ ꓟ ꓖꓶ ꓖꓰ ꓗꓴꓸ ꓔ ꓥ꓿ ꓗꓹ ꓘꓶꓽ ꓣꓳ ꓣꓳ ꓟ ꓗꓪ ꓠꓽ ꓮꓽ ꓔꓲꓸ ꓖꓰ ꓫꓸ ꓔ ꓥ꓿ ꓪꓴꓸ ꓡꓰ ꓗꓷ ꓬꓲ ꓟꓶˍ ꓠꓽ ꓠꓴ ꓪꓽ ꓠꓽ ꓖꓴ ꓪ ꓥꓳ ꓐꓱ ꓫꓵ꓿ ꓓꓰꓽ ꓖꓶ ꓓꓰꓽ ꓟꓶˍ ꓥꓳ ꓐꓱ ꓫꓵ꓿ ꓮ ꓠꓯ ꓥ ꓠꓽ ꓮꓽ ꓘꓶꓸ ꓜꓳꓽ ꓠ ꓔꓲ ꓬꓰˍ ꓟ ꓐꓯ ꓢꓲ ꓠꓲ ꓣꓳ ꓠꓽ ꓙꓽ ꓟꓶˍ ꓥꓳ ꓥ꓿ ꓮ ꓕꓯ ꓬꓰ-ꓢꓴ ꓠꓲ ꓠꓻ ꓐꓽ ꓞꓲ ꓘꓳꓸ ꓗꓪ ꓕꓲ ꓧꓪꓹ ꓐꓯ ꓡꓳ꓿ ꓢꓲ ꓜꓲ ꓠꓬꓲꓽ ꓫꓵꓽ ꓟ ꓥꓳ ꓡꓰ꓿ ꓬꓲ ꓢꓶꓽ ꓓꓱꓼ ꓫꓵꓽ ꓙꓳ ꓟꓽ ꓓꓱꓼ ꓫꓵꓽ ꓙꓳ ꓣꓳ ꓡꓰ꓿ ꓢꓲ ꓢꓶꓽ ꓟ ꓮ ꓠꓯ ꓝꓲ ꓠꓲꓹ ꓕꓯ ꓟ ꓘꓶꓸ ꓜꓽ ꓙꓲˍ ꓐꓷ ꓐꓯ ꓕꓯ ꓢꓲ ꓜꓲ ꓟ ꓐꓯ ꓓꓳ ꓠꓲ ꓥ꓿ ꓬꓲ ꓢꓶꓽ ꓟ ꓬꓲ ꓔꓱꓹ ꓔꓱꓹ ꓙꓵꓻ ꓠꓬꓲ ꓫꓵꓽ ꓥ꓿ ꓬꓰ-ꓢꓴ ꓠꓲ ꓡꓯꓼ ꓫꓵ ꓟꓸ ꓔ ꓓꓴ ꓟ ꓠꓲ ꓮꓽ ꓢꓳ ꓥ ꓠꓲ ꓐꓯ ꓓꓴ ꓟ ꓔꓯ ꓠꓴ ꓪꓽ ꓡꓯꓼ ꓫꓵ ꓛꓳˍ ꓥꓳ ꓐꓯ ꓦꓯꓸ ꓑ ꓠꓴ ꓪꓽ ꓬꓲ ꓢꓶꓽ ꓟꓽ ꓖꓶ ꓓꓱꓼ ꓡ ꓥꓳ ꓐꓱ ꓫꓵꓽ꓿ ꓪꓴꓸ ꓔꓯ ꓬꓲ ꓢꓶꓽ ꓟꓽ ꓙꓵꓻ ꓫꓵꓽ ꓓꓱꓼ ꓡ ꓥꓳ ꓐꓱ ꓫꓵꓽ ꓥꓳ ꓡꓰ꓿ ꓝꓸ ꓡꓯꓽ ꓧꓪ ꓐꓱ ꓫꓵꓽ ꓬꓰ-ꓢꓴ ꓠꓲ ꓟꓸ ꓔ ꓓꓴ ꓟ ꓢ ꓕꓱ ꓕꓱ ꓟ ꓬꓲ ꓘꓴꓽ ꓕꓲ ꓟ ꓗꓸ ꓠꓯꓸ ꓕꓲ ꓟ ꓕꓱ ꓡꓰ ꓝꓸ ꓬꓰ ꓐꓱ ꓫꓵꓽ꓿ ꓕꓲ ꓗꓹ ꓕꓲ ꓝꓸ ꓕꓲ ꓣꓳ ꓕꓯ ꓬꓲ ꓟꓸ ꓟꓲꓽ ꓟ ꓟꓽ ꓡꓳꓸ ꓓꓳ ꓡ꓿ ꓤ ꓟꓲ ꓠꓬꓲ ꓵ ꓠꓯꓸ ꓔ ꓐꓷ ꓐꓯ ꓓꓴ ꓟ ꓮ ꓕꓯ ꓠꓬꓲ ꓞꓲ ꓠꓻ ꓐꓽ ꓠꓬꓲ ꓞꓲ ꓗꓪ ꓫꓵꓽ ꓕꓱ ꓠꓬꓲ ꓞꓲ ꓕꓲ ꓝꓲꓸ ꓗꓪ ꓕꓱ ꓡꓱ ꓐꓯˍ꓿ ꓦ ꓡꓱ ꓟ ꓬꓲ ꓟꓬ ꓡꓰ ꓟꓯꓻ ꓢꓴ꓾ ꓬꓲ ꓟꓬ ꓮ ꓡꓲ ꓥ꓾ ꓦ ꓡꓱ ꓟ ꓟꓬ ꓡꓰ ꓟꓯꓻ ꓢꓴ ꓔꓯ ꓟꓳꓸ ꓙꓳ ꓗꓹ ꓟ ꓥ ꓠꓽ ꓦ ꓡꓱ ꓢꓴ ꓥꓳ ꓐꓯ ꓖꓶ ꓮꓽ ꓢꓳ ꓬꓲ ꓢꓶꓽ ꓟ ꓟꓽ ꓓꓱꓼ ꓥꓳ ꓐꓯ ꓠꓯ ꓕꓱ ꓪꓴꓸ ꓟ ꓪꓴꓸ ꓘꓴꓻ ꓕꓲ ꓟꓸ ꓟꓲ ꓟ ꓬꓯꓼ ꓗꓪ ꓠꓬꓲ ꓝꓲ ꓟ ꓕꓲ ꓪꓴꓸ ꓡꓰ ꓐꓯ ꓦ꓿ ꓬꓰ-ꓢꓴ ꓠꓲ ꓟꓸ ꓔ ꓓꓴ ꓟ ꓔꓴ ꓗꓪ ꓕꓲ ꓕꓳ ꓠꓬꓲ ꓕꓲ ꓕꓳ ꓟ ꓟꓽ ꓥ꓿ ꓕꓲ ꓚ ꓧꓳ ꓢꓲ ꓟꓸ ꓔ ꓐꓷˍ꓿ ꓠꓲꓹ ꓟꓲ ꓣꓳ ꓠꓲꓹ ꓟꓲ ꓠ ꓠꓹ ꓬꓰ ꓢꓴ ꓔꓯ ꓢꓯꓼ ꓖꓶ ꓠꓲꓹ ꓫꓵˍ ꓓꓴ ꓟ ꓬꓲ ꓮꓽ ꓢꓳ ꓥꓪ ꓕꓱ ꓗꓪ ꓚꓳ ꓫꓵꓽ ꓕꓱ ꓟ ꓠꓽ ꓟꓸ ꓟꓲ ꓟ ꓜꓽ ꓟ ꓠꓬꓲ ꓕꓱ ꓡꓱ ꓚ ꓡꓯꓽ ꓘꓳ ꓢꓲ ꓮꓸ ꓙꓬ ꓣꓵꓽ ꓡ ꓪ ꓡꓰ ꓚ ꓡꓯꓽ ꓘꓳ ꓫꓬꓼ ꓐꓷ ꓡꓰ꓿ ꓣꓳ ꓗꓷ ꓧꓪꓸ ꓛꓲ ꓠꓹ ꓔ ꓡꓰ ꓕꓱ ꓗꓹ ꓕꓲ ꓝꓲꓸ ꓓꓰ ꓣꓳ ꓖꓶ ꓬꓲ ꓟꓸ ꓟꓲ ꓟ ꓟꓽ ꓪꓴꓽ ꓓꓰˍ ꓐꓯ ꓫꓵ꓿ ꓮ ꓕꓯ ꓬꓲ ꓟꓲ ꓟ ꓓꓰꓽ ꓟꓯꓼ ꓐꓯꓳ꓿ ꓮ ꓕꓯ ꓬꓰ-ꓢꓴ ꓠꓬ ꓮ ꓡꓲ ꓐꓯˍ꓾ ꓬꓰ-ꓢꓴ ꓮꓽ ꓘꓶꓸ ꓐꓯˍ ꓟ ꓬꓲ ꓮꓽ ꓢꓳ ꓖꓶ ꓣꓳ ꓕꓲ ꓧꓪꓹ ꓐꓯ ꓗꓷ ꓥ꓿ ꓖꓳ ꓡꓱ ꓥ ꓟꓲ ꓥꓪ ꓐꓯ ꓘꓶ ꓕꓱ ꓟꓬ ꓟ ꓔꓯ ꓑ ꓙꓽ ꓢꓲ ꓛꓳ ꓢꓴ ꓬꓰ ꓠꓬ ꓣꓳ ꓑ ꓙꓽ ꓕꓲ ꓖꓼ ꓠꓲ ꓓꓻ ꓬꓰ ꓟꓽ ꓐꓯˍ ꓟ ꓛꓳ ꓒꓯꓹ ꓐꓴ ꓥ ꓐꓯ ꓥꓪ ꓥ ꓛꓲ ꓛꓲ ꓔꓯ ꓖꓶ ꓕꓲ ꓟ ꓠꓽ ꓘꓶꓸ ꓧꓪꓸ ꓛꓲ ꓓꓴ ꓮ ꓠꓯꓹ ꓟ ꓥ ꓠꓴ ꓢꓯꓸ ꓔꓲ ꓢꓴ ꓕꓽ ꓡꓰ ꓑ ꓙꓽ ꓠꓬꓲ ꓡꓰ ꓖꓯ ꓥ ꓪꓯ꓿ ꓪꓴꓸ ꓐꓯ ꓛꓳ ꓡꓰ ꓛꓳ ꓠꓬꓲ ꓥꓪ꓿ ꓮ ꓕꓽ ꓪꓴ-ꓢ ꓐꓯ ꓘꓶ ꓟ ꓡꓯꓼ ꓫꓵ ꓔꓲ ꓣꓳ ꓕꓲ ꓡꓰ ꓠꓲꓹ ꓟꓬ ꓡꓰ ꓮ ꓕꓲ ꓐꓰ ꓟ ꓠꓽ ꓠꓯ ꓕꓲ ꓫꓵ ꓔꓲ ꓮ ꓐꓯ ꓳ꓿ ꓪꓴꓸ ꓡꓰ ꓖꓶ ꓬꓰ-ꓢꓴ ꓒ ꓕꓬ ꓦꓲ ꓬꓰ-ꓢꓴ ꓕꓱ ꓔꓯ ꓐꓯ ꓥ ꓐꓯ꓿ ꓬꓲ ꓖꓲ ꓡꓰ ꓬꓲ ꓖꓲ ꓟꓽ ꓓ ꓗꓪ ꓫꓵ ꓪꓽ ꓠꓽ ꓪꓴꓸ ꓡꓰ ꓟꓶ ꓢꓲ ꓠꓬ ꓐꓷ꓿ ꓣꓳ ꓡꓰ ꓪꓴ-ꓢ ꓐꓯ ꓘꓶ ꓔꓯ ꓮ ꓡꓲ ꓕꓲ ꓙꓳ ꓟ ꓟꓶ ꓢꓲ ꓔꓬ ꓡ ꓐꓯ ꓘꓶ ꓟ ꓔꓯ ꓛꓳ ꓥꓳ ꓐꓯ ꓠꓲ ꓠꓲ ꓣꓳ ꓮꓸ ꓫꓵ ꓬꓰ ꓖꓶ ꓦꓲ ꓚꓰ ꓕꓶˍ ꓟ ꓔꓯ ꓜꓶꓻ ꓪ ꓬꓰ ꓥꓳ ꓙꓳ꓿ ꓟꓸ ꓟꓲ ꓟ ꓠꓬꓲ ꓞꓲ ꓕꓲ ꓫꓵꓽ ꓕꓱ ꓟ ꓮꓽ ꓙꓵ ꓐꓯ ꓓꓳ ꓕꓽ ꓢꓲ ꓠꓲ ꓦꓯꓸ ꓑ ꓦꓲ ꓕꓱ ꓕꓲ ꓝꓲꓸ ꓟ ꓗꓪ ꓡꓰ ꓐꓯˍ꓿ ꓬꓰ-ꓢꓴ ꓠꓬ ꓪꓽ ꓚꓲ ꓗꓪ ꓐꓰ ꓬꓯꓼ ꓡ ꓕꓯ ꓞꓳ ꓜꓴꓻ ꓞꓳ ꓟꓯꓼ ꓬꓲ ꓔꓯ ꓛꓳ ꓙꓰˍ ꓡꓳ ꓙꓳ꓿ ꓠꓻ ꓡꓰ ꓮ ꓠꓬ ꓙꓲ ꓖꓴ ꓟꓽ ꓐꓯˍ꓿ ꓪꓴꓸ ꓡꓰ ꓖꓶ ꓣꓳ ꓢꓷꓸˍ ꓟ ꓡꓰ ꓐꓰ ꓕꓲ ꓠꓬꓲ ꓒ ꓟꓲ ꓮꓸ ꓙꓵ ꓡꓰ ꓟꓽ ꓙꓳ꓾ ꓢꓯꓼ ꓪꓯꓼ ꓲ ꓡꓯꓼ ꓪꓯꓼ ꓠꓽ ꓫꓬꓻ ꓬꓰ ꓟꓽ ꓙꓳ ꓔꓶ ꓥꓳ ꓡꓰ꓿ ꓕꓲ ꓑꓹ ꓤ ꓙꓳ ꓖꓼ ꓧꓪ ꓬꓰ ꓐꓯ ꓟꓲ ꓫꓵꓸ ꓖꓼ ꓧꓪ ꓬꓰ ꓟꓽ ꓙꓳ꓿ ꓟꓸ ꓒ ꓟ ꓠꓲ ꓟꓸ ꓟꓲ ꓚ ꓕꓽ ꓮ ꓠꓯ ꓮ ꓠꓯ ꓪꓴꓸ ꓟ ꓠꓽ ꓥꓳ ꓟ ꓮ ꓐꓯ ꓣꓳ ꓡꓰ ꓟꓽ ꓑ ꓙꓽ ꓙꓰ ꓡꓰ꓿ ꓮ ꓠꓹ ꓬꓲ ꓠꓽ ꓙꓵꓽ ꓪ ꓙꓳ ꓙꓳ ꓟꓸ ꓠꓬꓲˍ ꓟ ꓠꓽ ꓠꓹ ꓢꓲ ꓡꓯ ꓐꓯ ꓧꓳ ꓥꓳ ꓡꓰ꓿ ꓠꓬꓲ ꓟꓽ ꓘꓱ ꓡ ꓐꓯ ꓕꓲ ꓑꓹ ꓦꓲ ꓦꓲ ꓟꓽ ꓘꓱ ꓡ ꓐꓯ ꓠꓬꓲ ꓤ ꓠꓱ ꓕꓲ ꓟꓽ ꓪꓳ ꓠꓬꓲ ꓠꓬ ꓟꓸ ꓒ ꓐꓯ ꓓꓴ ꓟ ꓟꓽ ꓑ ꓙꓽ ꓐꓰ ꓪꓴꓸ ꓕꓱ ꓪꓴ-ꓢ ꓐꓯ ꓘꓶ ꓔꓯ ꓟꓶ ꓢꓲ ꓢꓴ ꓠꓽ ꓠꓲ ꓮ ꓡꓲ ꓥ ꓟꓲ ꓟꓶ ꓤ ꓥꓳ꓿ ꓟꓽ ꓟꓶ ꓢꓲ ꓕꓽ ꓠꓴ ꓟꓷꓽ ꓠꓷꓹ ꓒꓰꓹ ꓗꓷ ꓖꓶ ꓠꓴ ꓘꓳ ꓣꓴ ꓟꓽ ꓫꓳ ꓕꓽ ꓠꓴ ꓔꓯ ꓟꓽ ꓥ ꓐꓱ ꓫꓬ ꓠꓯ꓿ ꓪꓴꓸ ꓡꓰ ꓠꓲ ꓠꓲꓸ ꓟꓲ ꓣꓳ ꓐꓯ ꓘꓶ ꓔꓴ ꓗꓪ ꓘꓶꓽ ꓢꓰꓼ ꓟ ꓠꓬ ꓐꓯ ꓘꓶ ꓡꓳꓹ ꓬꓰ ꓟ ꓠꓬ ꓕꓱ ꓡꓱ ꓥ ꓐꓷ꓿ ꓢꓲ ꓒꓽ ꓬꓰ-ꓢꓴ ꓠꓲ ꓐꓯ ꓓꓴ ꓟ ꓥꓳ꓿ ꓥꓪ ꓐꓯ ꓘꓶ ꓕꓱ ꓟ ꓟ ꓔꓯ ꓑ ꓙꓽ ꓢꓲ ꓒꓵꓽ ꓛꓳ ꓢꓴ ꓠꓽ ꓕꓲ ꓘꓶꓽ ꓐꓯˍ꓿ ꓮꓽ ꓢꓳ ꓟ-ꓕꓲ ꯊꓳ 4 ꓕꓱ 17 ꓝꓲꓸ ꓗꓪ ꓐꓯ ꓓꓴ ꓟ ꓠꓬ ꓠꓲ ꓠꓲꓹ ꓟ ꓟ ꓐꓯ ꓡꓰ ꓡꓶꓸ ꓬꓲ ꓫꓵꓽ ꓖꓶ ꓡꓯꓼ ꓫꓵ ꓙꓽ ꓟꓶ ꓢꓳ ꓡꓯ ꓟꓴꓽ ꓗꓪ ꓗꓴꓷꓼ ꓟ ꓛꓲ ꓡꓳ ꓟ ꓐꓱ ꓫꓵꓽ ꓟꓴꓽ ꓗꓪ ꓗꓴꓷꓼ ꓠꓬ ꓒ ꓕꓲˍ ꓔꓲ ꓥꓳ ꓙꓳ꓿ ꓮ ꓕꓽ ꓢꓷꓸ ꓔ ꓠꓹ ꓟ ꓐꓱ ꓶ ꓠꓯ ꓥ ꓬꓲ ꓕꓱ ꓠꓬ ꓢ ꓕꓱ ꓥꓳ꓿ ꓟꓸ ꓟꓲ ꓠꓬ ꓜꓽ ꓟ ꓠꓬꓲ ꓕꓲ ꓟ ꓥ ꓐꓷ꓿ ꓢ ꓕꓱ ꓟ ꓬꓲ ꓘꓴꓽ ꓗꓪ ꓥꓪ ꓕꓱ ꓛꓳꓼ ꓕꓱ ꓫꓵꓽ ꓕꓱ ꓥ꓿ ꓪꓴꓸ ꓟ ꓬꓲ ꓘꓴꓽ ꓗꓪ ꓕꓳ ꓝꓲꓸ ꓟ ꓠꓬ ꓝꓲꓸ ꓙꓳˍ ꓥꓳ꓿ ꓥ ꓖꓶ ꓵ ꓠꓬꓲ ꓕꓲ ꓠꓬꓲ ꓢ ꓡꓰ ꓐꓯ ꓢꓲ ꓵ ꓠꓬꓲ 112 ꓝꓲꓸ ꓙꓳˍ ꓐꓷˍ꓿ ꓮ ꓠꓬ ꓝꓲꓸ 112 ꓝꓲꓸ ꓠꓴ ꓪꓽ ꓖꓶ ꓵ ꓠꓬꓲ ꓡꓰ ꓥ ꓥꓳ꓿ ꓬꓰ-ꓢꓴ ꓟꓸ ꓟꓲ ꓕꓲ ꓙꓵꓹ ꓟꓽ ꓐꓯ꓿ ꓬꓲ ꓕꓲ ꓠꓬꓲ ꓚ ꓥꓪ ꓥ ꓖꓶ ꓕꓲ ꓠꓬꓲ ꓟꓽ ꓚꓳ ꓔꓲ ꓑ ꓮ ꓡ ꓮ ꓠꓬꓲ ꓧꓶ ꓟꓽ ꓢꓴ 30 ꓧꓶ ꓠꓯ ꓙ ꓬꓲ ꓚꓳ ꓥꓪ ꓟꓸ ꓟꓲ ꓟꓽ ꓥ ꓛꓳ ꓒꓯꓹ ꓐꓴ꓿ ꓬꓰ-ꓢꓴ ꓠꓽ ꓣꓳ ꓔꓯ ꓠꓲꓹ ꓠꓵ ꓢꓲ ꓟꓲ ꓠꓯ ꓗꓪ ꓡꓳ꓿ ꓣꓳ ꓐꓱ ꓫꓵꓻ ꓙ ꓗꓪ ꓛꓲ ꓬꓰ ꓓꓴ ꓥꓳ ꓐꓯ ꓢꓲ ꓓꓵꓽ ꓙ ꓞꓷꓹ ꓢꓲ ꓠꓲ ꓣꓳ ꓔꓯ ꓫꓴꓹ ꓠꓹ ꓟ ꓐꓱ ꓡꓳ ꓫꓵꓽ ꓥꓳ꓿ ꓬꓲ ꓟꓸ ꓟꓲ ꓟ ꓠꓬ ꓮꓽ ꓘꓶꓸ ꓣꓳ ꓛꓲ ꓠ ꓠꓹ ꓢꓲ ꓙꓳ ꓕꓲ ꓑ ꓟ ꓠꓽ ꓒ ꓟꓲ ꓖꓶ ꓟꓸ ꓥꓳ꓿ ꓠ ꓠꓹ ꓠꓲꓹ ꓟꓽ ꓫꓵ ꓢꓴ ꓔꓯ ꓮ ꓡꓲ ꓟꓽ ꓬꓰ꓿ ꓖꓳ ꓡꓱ ꓟꓲ ꓬꓲ ꓐꓯ ꓘꓶ ꓠꓬ ꓕꓶꓻ ꓟ ꓥꓳ꓿ ꓬꓲ ꓐꓯ ꓘꓶ ꓠꓬ ꓕꓲ ꓞꓲꓼ ꓕꓲ ꓑ ꓢꓯꓼ ꓟꓬ ꓓꓻ ꓡꓳ꓿ ꓬꓲ ꓐꓯ ꓘꓶ ꓠꓬ ꓣꓳ ꓪꓴ-ꓢ ꓐꓰ ꓙ ꓡꓯꓽ ꓘꓳ ꓟ ꓔꓯ ꓝꓸ ꓠꓹ ꓟ ꓐꓱ ꓶ ꓥꓳ꓿ ꓬꓰ-ꓢꓴ ꓠꓲ ꓐꓯ ꓔ ꓟ ꓟꓸ ꓟꓲ ꓶꓼ ꓘꓶꓽ ꓫꓱꓹ ꓘꓶꓽ ꓐꓯˍ ꓟꓲ ꓪꓴꓸ ꓟ ꓙꓵꓽ ꓝꓸ ꓩꓴ ꓡ ꓕꓽ ꓢ ꓕꓱ ꓙꓳˍ ꓐꓷ꓿ ꓖꓳ ꓡꓱ ꓠꓬꓲ ꓣꓳ ꓠꓲꓹ ꓟꓲ ꓟꓸ ꓟꓲ ꓕꓱ ꓟ ꓔꓯ ꓙꓽ ꓟꓶ ꓢꓲ ꓥꓪ ꓢꓯꓼ ꓖꓶ ꓓꓴ ꓕꓲ ꓘꓶꓽ ꓤ ꓙꓳˍ꓿ ꓪꓴ-ꓢ ꓔꓯ ꓠꓴ ꓪꓽ ꓖꓶ ꓠꓲꓹ ꓠꓵˍ ꓐꓷˍ ꓥꓳ꓿ ꓟꓽ ꓠꓲꓹ ꓠꓵˍ ꓟꓽ ꓐꓯˍ꓿ ꓪꓴꓸ ꓡꓰ ꓖꓶ ꓙꓲꓻ ꓟ ꓔꓲ ꓣꓴˍ ꓪꓳ ꓐꓯ ꓢꓲ ꓠꓬꓲ ꓮ ꓟꓶ ꓡ ꓠꓹ ꓟ ꓕꓲ ꓠꓽ ꓟ ꓬꓲ ꓘꓴꓽ ꓗꓪ ꓟ-ꓕꓲ 5 ꓕꓱ 6 ꓕꓱ 7 ꓕꓱ ꓟ ꓵ ꓠꓬꓲ ꓮ ꓡꓲ ꓮ ꓡꓲ ꓐꓯˍ ꓐꓷˍ ꓢꓶ ꓬꓲ ꓡꓯ ꓛꓳ ꓒꓯꓹ ꓐꓴˍ꓿ ꓪꓴ-ꓢ ꓐꓯ ꓘꓶ ꓟ ꓵ ꓟꓲ ꓛꓳ ꓟꓲ ꓛꓳ ꓕꓽ ꓠꓽ ꓠꓲ ꓮ ꓡꓲ ꓥ ꓟꓲ ꓣꓳ ꓕꓲ ꓛꓱꓽ ꓗꓪ ꓠꓬ ꓕꓶꓻ ꓟ ꓦꓲ ꓚꓰ ꓟꓶ ꓡꓰˍ ꓥꓳ ꓙꓳ꓿ ꓬꓰ-ꓢꓴ ꓚꓲ ꓛꓬ ꓐꓯ ꓘꓶ ꓠꓱꓸ ꓐꓯ ꓢꓴ ꓐꓯ ꓘꓶ ꓟꓽ ꓥ꓾ ꓬꓰ-ꓢꓴ ꓐꓯ ꓘꓶ ꓥ ꓪ꓿ ꓖꓳ ꓡꓱ ꓠꓬꓲ ꓕꓶꓻ ꓟ ꓔꓯ ꓣꓳ ꓧꓪ ꓙꓰ ꓡꓯ ꓐꓯ ꓢꓲ ꓠꓬꓲ ꓢꓯꓼ ꓖꓶˍ ꓟ ꓟꓸ ꓟꓲ ꓠꓬ ꓕꓱ ꓗꓪ ꓛꓲˍ ꓥꓳ ꓥ꓿